ꓠꓬꓲ ꓟꓲ ꓟꓳꓼ ꓡꓳ ꓝꓲꓸ ꓖꓶ ꓐꓯ ꓓꓻ ꓥꓳ꓾ ꓠꓯꓼ ꓝꓲꓸ ꓖꓶ ꓐꓯ ꓓꓻ ꓥꓳ꓿ ꓕꓱ ꓡꓱ ꓐꓰ ꓜꓲꓼ ꓡ ꓠꓹ ꓟ ꓐꓱ ꓶ ꓪꓴ-ꓢ ꓡꓰ ꓙꓽ ꓖꓶ ꓢꓲ ꓠꓲ ꓜꓲꓼ ꓦꓲˍ ꓟꓲ ꓕꓱ ꓡꓱ ꓙꓳ ꓢꓲ ꓠꓲ ꓪꓴ-ꓢ ꓐꓯ ꓘꓶꓽ ꓗꓪ ꓐꓰ ꓡꓱꓹ ꓔꓴ ꓬꓲꓼ ꓠꓬꓲꓸ ꓖꓶ ꓡꓯꓽ ꓘꓳ ꓠꓹ ꓟ ꓬꓲ ꓝꓲꓸ ꓔꓯ ꓛꓳ ꓢꓲ ꓠꓲ ꓕꓱ ꓗꓪ ꓜꓲꓼ ꓡ ꓢꓴ ꓕꓲ ꓣꓳ ꓡꓰ ꓕꓲ ꓣꓳ ꓕꓯꓽ ꓢꓲ ꓗꓪ ꓪꓴ-ꓢ ꓬꓲ-ꓢꓷ-ꓡꓰ ꓟ ꓐꓰ ꓬꓲ ꓣꓱꓽ ꓛꓰ ꓓꓽ ꓟ ꓠꓬ ꓕꓯ ꓟꓲ ꓢꓯꓸ ꓔꓬ ꓟ ꓜꓲ ꓥ ꓕ ꓑꓳꓸ ꓗꓪ ꓙꓳ ꓡꓰ ꓝꓲ ꓐꓰ ꓐꓯ ꓩꓴ ꓡ ꓥꓳ꓿ ꓠꓬꓲ ꓟꓲ ꓟꓳꓼ ꓡꓳ ꓝꓲꓸ ꓕꓱ ꓟ ꓠꓯꓸꓼ ꓗꓪ ꓣꓳ ꓙꓻ ꓡꓯꓽ ꓘꓳ ꓠꓲꓹ ꓫꓵˍ ꓟ ꓪꓴ-ꓢ ꓐꓯ ꓘꓶꓽ ꓠꓬ ꓪꓴꓽ ꓡ ꓟꓴ ꓡ ꓚꓱꓹ ꓔꓯ ꓟꓳꓸ ꓥ ꓪ꓿ ꓪꓴꓽ ꓡ ꓟꓴ ꓡ ꓐꓯˍ ꓟ ꓕꓱ ꓟ ꓠꓽ ꓠꓲ ꓥꓪ ꓠꓴꓽ ꓞꓳ ꓟꓳꓼ ꓦꓬꓼ ꓠꓬꓲ ꓗꓪ ꓠꓽ ꓠꓲ ꓢꓲ ꓒꓽ ꓬꓰ-ꓢꓴ ꓡꓺꓳ ꓙꓳ꓿ ꓪꓴꓽ ꓡ ꓟꓴ ꓡ ꓠꓬꓲ ꓪꓽ ꓟꓶ ꓢꓷꓸ ꓠꓲꓹ ꓢꓳ ꓠꓬꓲ ꓪꓽ ꓟꓶ ꓐꓰ ꓕꓱ ꓡꓱ ꓐꓯ ꓢꓲ ꓮꓽ ꓘꓶꓹ ꓚꓳ ꓐꓳ ꓢꓯꓼ ꓐꓽ ꓚꓱꓹˍ ꓟꓲ ꓙꓳˍ ꓥ꓿ ꓮ ꓕꓯ ꓬꓰ-ꓢꓴ ꓡ ꓖꓶ ꓠꓬꓲꓸ ꓟꓲꓽ ꓡ ꓖꓶ ꓫꓸ ꓠꓯꓼ ꓡ ꓖꓶ ꓪꓴꓽ ꓛꓲ ꓥ꓿ ꓕꓱ ꓡꓱ ꓪꓴꓽ ꓠꓲ ꓕꓱ ꓡꓱ ꓓꓯ ꓖꓰ ꓡꓯ꓿ ꓥꓪ ꓥ ꓟ ꓑꓶꓸ ꓓꓴ ꓪꓴꓽ ꓡ ꓟꓴ ꓡ ꓚꓱꓹ ꓔꓯ ꓟꓳꓸ ꓣꓳ ꓖꓼ ꓡꓯꓽ ꓘꓳˍ ꓕꓯ ꓧꓪꓽ ꓕꓲ ꓒꓳꓹ ꓗꓪ ꓪꓴꓽ ꓡ ꓚꓱꓹ꓾ ꓧꓪꓽ ꓕꓲ ꓒꓳꓹ ꓧꓪꓽ ꓘꓴ ꓓꓵꓽ ꓗꓪ ꓪꓴꓽ ꓡ ꓟꓴ ꓡ ꓚꓱꓹ ꓠꓬ ꓮꓸ ꓫꓵ ꓥ ꓪ ꓐꓯˍ ꓟ ꓗꓪ ꓐꓰ ꓣꓳ ꓙꓻ ꓡꓯꓽ ꓘꓳˍ ꓥꓳ꓿ ꓬꓲ-ꓩꓴ-ꓢꓳ ꓕꓳ ꓶ 5 ꓕꓱ 23꓾ 25 ꓝꓲꓸ ꓗꓪ ꓥ ꓪ꓿ 23 ꓐꓰ 25 ꓝꓲꓸ ꓗꓪ ꓥꓪ ꓠꓲ ꓵ ꓠꓲ 23 ꓝꓲꓸ ꓮ ꓡꓲꓳ ꓐꓯ ꓠꓬ ꓙꓲ-ꓢꓴ ꓠꓽ ꓘꓴ ꓜꓲ ꓞꓳ ꓬꓲ ꓪꓴꓸ ꓓꓵ ꓥ ꓟ ꓡꓰ ꓐꓰ ꓜꓽ ꓖꓴ ꓠꓬ ꓜꓽ ꓟꓶ ꓪꓴꓸ ꓓꓵ ꓥ ꓡꓳ꓿ ꓙꓲ-ꓢꓴ ꓬꓲ ꓚꓲ ꓛꓬ ꓠꓬ ꓬꓲ ꓖꓳ ꓓꓱ ꓥ ꓟ ꓘꓴ ꓜꓲ ꓞꓳ ꓔꓯ ꓚꓱꓹ ꓙ ꓢꓴ ꓥ ꓡꓳ꓿ 25 ꓜꓽ ꓖꓴ ꓣꓱꓽ ꓢꓴ ꓐꓴ ꓙꓲ-ꓢꓴ ꓡꓰ ꓘꓴ ꓜꓲ ꓞꓳ ꓔꓯ ꓠꓲꓹ ꓠꓵ ꓢꓲ ꓘꓴ ꓜꓲ ꓞꓳ ꓐꓱ ꓶ ꓬꓲ ꓚꓲ ꓢꓬꓽ ꓖꓳ ꓓꓱ ꓖꓶ ꓗꓷ ꓟ ꓡꓰ ꓐꓰ ꓠꓴ ꓪꓽ ꓜꓽ ꓟꓶ ꓔꓯˍ ꓟꓲ ꓖꓳ ꓡꓱ ꓠꓲꓹ ꓠꓵ꓿ ꓪꓴꓽ ꓡ ꓟꓴ ꓡ ꓚꓱꓹ ꓧꓪꓽ ꓖꓳ ꓓꓱ ꓗꓪ ꓪꓴꓽ ꓡ ꓟꓴ ꓡ ꓚꓱꓹ ꓬꓲ ꓪꓴꓸ ꓕꓲ ꓖ ꓖ ꓠ ꓔ ꓟ ꓠꓽ ꓠꓲ ꓦꓲ ꓢꓲ ꓒꓽ ꓦꓲ ꓢꓲ ꓟ ꓖ ꓠ ꓔ ꓪꓳ ꓫꓵꓽ ꓥ ꓐꓷˍ꓿ ꓮꓸ ꓫꓵ ꓕꓲ ꓫꓵꓽ ꓖ ꓠ ꓔ ꓥ ꓐꓯ ꓕꓽ ꓠꓽ ꓠꓲ ꓬꓲ-ꓩꓴ-ꓢꓳ 5 ꓕꓱ 23 ꓝꓲꓸ ꓗꓪ ꓐꓯ ꓠꓬ ꓜꓽ ꓟꓶ ꓪꓴꓸ ꓓꓵ ꓠꓬ ꓜꓽ ꓖꓴ ꓥ ꓪ ꓙꓳ꓿ ꓪꓴꓸ ꓓꓵ ꓠꓬ ꓜꓽ ꓖꓴ ꓥ꓿ ꓖꓳ ꓓꓱ ꓠꓬ ꓦꓲ ꓢꓲ ꓟ ꓖꓳ ꓡꓱ ꓥ ꓖꓳ ꓡꓱ ꓥ ꓟ ꓑꓶꓸ ꓓꓴ ꓪꓴꓽ ꓡ ꓟꓴ ꓡ ꓚꓱꓹ ꓓꓽ ꓟ ꓠꓬ ꓒꓵꓽ ꓡꓯꓽ ꓘꓳˍ ꓟ ꓪꓴꓸ ꓓꓵ ꓔꓯ ꓬꓲ ꓜꓲꓸ ꓐꓰ ꓒꓵꓽ ꓢꓲ ꓠ ꓡꓳꓹ ꓡꓯꓽ ꓘꓳˍ ꓟ ꓗꓪ ꓐꓰ ꓠꓲꓹ ꓟ ꓢꓲ ꓡꓲ ꓟ ꓟꓲ ꓕꓱ ꓗꓪ ꓙꓳ ꓡ꓾ ꓗꓹ ꓛꓲˍ ꓟ ꓟꓲ ꓕꓱ ꓗꓪ ꓙꓳ ꓡ꓾ ꓓꓵꓽ ꓙꓽ ꓪꓴꓽ ꓧꓶ ꓓꓴ ꓮꓽ ꓙꓵ ꓟꓶꓽ ꓡꓰ ꓗꓴꓸ ꓕꓱ ꓡꓱ ꓒꓵꓽ ꓡꓯꓽ ꓘꓳˍ ꓟ ꓠꓲꓹ ꓟ ꓙꓳˍ ꓕꓯ ꓕꓱ ꓡꓱ ꓣꓱꓽ ꓬꓯꓼ ꓥ꓿ ꓮ ꓕꓯ ꓞꓳ ꓑ ꓤ ꓔꓯ ꓟꓸ ꓓꓴ ꓟ ꓥ ꓠꓬ ꓮꓸ ꓫꓵ ꓟꓸ ꓓ ꓥ꓿ 25 ꓝꓲꓸ ꓗꓪ ꓐꓯ ꓕꓯ ꓠꓬ ꓠꓴ ꓪꓽ ꓜꓽ ꓟꓶ ꓐꓴ ꓔꓯ ꓠꓲꓹ ꓠꓵ ꓠꓹ ꓟ ꓠꓬ ꓬꓰ-ꓢꓴ ꓡꓰ ꓘꓴ ꓜꓲ ꓞꓳ ꓔꓯ ꓮ ꓡꓲ ꓠꓲꓹ ꓠꓵ ꓢꓲ ꓬꓲ ꓢꓯꓼ ꓟꓬ ꓖꓶ ꓗꓷ ꓟ ꓡꓰ ꓐꓰ ꓪꓴꓸ ꓠꓬ ꓛꓲ ꓠꓲꓹ ꓠꓵ ꓜꓽ ꓟꓶ ꓐꓱ ꓶ ꓡꓯꓼ ꓐꓳ ꓔꓶꓸ ꓓꓴ ꓫꓵꓻ ꓙ ꓗꓪ ꓛꓲ ꓠꓲꓹ ꓠꓵ ꓕꓱ ꓡꓱ ꓟꓸ ꓔꓳ ꓫꓬꓹ ꓐꓷ꓿ ꓒꓵꓽ ꓢꓴ ꓟ ꓡꓰ ꓬꓲ ꓜꓲ ꓒꓵꓽ ꓗꓴꓸ ꓠꓲꓹ ꓠꓵ ꓢꓴ ꓟ ꓡꓰ ꓬꓲ ꓜꓲ ꓠꓲꓹ ꓠꓵ ꓗꓴꓸ ꓡ ꓕꓽ ꓢꓯꓼ ꓙꓳ ꓡꓳ ꓡꓰ ꓕꓲ ꓗꓴꓸ ꓓꓵꓽ ꓒꓬꓱꓼ ꓡ ꓟ ꓠꓬ ꓖꓳ ꓕꓯꓽ ꓢꓲ ꓒꓬꓱꓼ ꓡ ꓓ ꓥ꓿ ꓒꓵꓽ ꓢꓴˍ ꓟꓲ ꓬꓲ ꓜꓲ ꓒꓵꓽ ꓠꓲꓹ ꓠꓵ ꓢꓴˍ ꓟꓲ ꓬꓲ ꓜꓲ ꓐꓰ ꓠꓲꓹ ꓠꓵˍ ꓕꓯ ꓕꓲ ꓢꓯꓼ ꓒꓬꓱꓼ ꓡ꓾ ꓕꓲ ꓦ ꓒꓬꓱꓼ ꓡ꓾ ꓕꓲ ꓗꓴꓸ ꓓꓵꓽ ꓒꓬꓱꓼ ꓡ꓿ ꓕꓱ ꓟ ꓠꓬ ꓬꓲ ꓪꓴꓸ ꓕꓲ ꓕꓳ ꓧꓪꓽ ꓗꓴꓸ ꓓꓵꓽ ꓗꓪ ꓪꓴꓽ ꓡ ꓠꓹ ꓟ ꓚꓱꓹ ꓔꓯ ꓟꓳꓸ ꓙꓻ ꓡꓯꓽ ꓘꓳ ꓫꓵꓽ ꓥ꓿ ꓟ-ꓕꓲ 18 ꓕꓱ 19 ꓝꓲꓸ ꓗꓪ ꓕꓱ ꓡꓱ ꓐꓳ ꓔ ꓡꓳ꓿ ꓥꓪ ꓝꓮꓲ ꓠꓴ ꓪꓽ ꓔꓯ ꓐꓯ ꓖꓶˍ ꓠꓬꓲ ꓟꓲ ꓠꓯ ꓗꓪ ꓡ ꓞꓳ ꓠꓬꓲꓽ ꓣꓳ ꓮꓸ ꓫꓵ ꓓꓰꓽˍ ꓟꓲ ꓕꓲ ꓠꓲꓹ ꓕꓲ ꓪꓺꓼ ꓡꓰ ꓥ ꓕꓯ ꓠꓽ ꓟꓴꓽ ꓗꓪ ꓗꓪ ꓟ ꓥꓪ ꓐꓹ ꓐ ꓡꓰ ꓬꓲ ꓪꓽ ꓐꓱ ꓶ ꓒꓬꓱꓼ ꓡ ꓝꓲˍ ꓥꓳ ꓕꓲ꓿ ꓟꓲ ꓠꓯ ꓗꓪ ꓟ ꓡ ꓞꓳ ꓠꓬꓲꓽ ꓣꓳ ꓕꓲ ꓠꓲꓹ ꓕꓲ ꓪꓺꓼ ꓚꓽ ꓚꓽ ꓐꓯ ꓥꓳ ꓐꓯ ꓠꓬ ꓦꓲ ꓢꓲ ꓒꓽ ꓦꓲ ꓢꓲ ꓟ ꓔꓯ ꓖꓴ ꓠꓲꓹ ꓫꓵˍ ꓟ ꓐꓯ ꓘꓶꓽ ꓥ ꓡꓳ꓿ ꓠꓬꓲꓽ ꓣꓳ ꓟ ꓕꓲ ꓠꓲꓹ ꓕꓲ ꓪꓺꓼ ꓓꓰꓽˍ ꓕꓯ ꓐꓯ ꓕꓯ ꓠꓬ ꓦꓲ ꓢꓲ ꓒꓽ ꓐꓰ ꓦꓲ ꓢꓲ ꓟ ꓕꓲ ꓢꓯꓼ ꓦ ꓢꓲ ꓕꓲ ꓒꓵꓽ ꓒꓴ ꓢꓲ ꓠꓲ ꓕꓲ ꓠꓲꓹ ꓕꓲ ꓪꓺꓼ ꓒꓵꓽ ꓡꓯꓽ ꓘꓳ ꓢꓲ ꓕꓲ ꓠꓲꓹ ꓕꓲ ꓪꓺꓼ ꓠꓲꓹ ꓠꓵ ꓡꓯꓽ ꓘꓳ ꓢꓲ ꓓꓰꓽˍ ꓕꓯ ꓪꓴ-ꓢ ꓠꓬ ꓮꓸ ꓫꓵˍ ꓟꓲ ꓬꓲ ꓠꓲ ꓬꓲ ꓖꓶ ꓡ ꓥꓳ꓿ ꓪꓴ-ꓢ ꓬꓲ ꓒꓳꓹ ꓖꓶ ꓡ ꓥꓳ ꓐꓯˍ꓿ ꓪꓴ-ꓢ ꓡꓰ ꓒꓳꓹ ꓖꓶ ꓡ ꓕꓯ ꓦꓲ ꓘꓴꓽ ꓪꓴꓽ ꓡ ꓟꓴ ꓡ ꓚꓱꓹ ꓥ꓿ ꓜꓶꓻ ꓦꓬꓼ ꓠꓬꓲ ꓗꓪ ꓔꓬ ꓢ ꓙꓳ ꓢ ꓚꓱꓹ꓾ ꓜꓽ ꓢ ꓔꓬ ꓢ ꓚꓱꓹ꓾ ꓠꓲꓹ ꓟ ꓢ ꓚꓱꓹ ꓪꓴꓽ ꓡ ꓚꓱꓹ ꓠꓬ ꓪꓴꓸ ꓡꓰ ꓥ ꓐꓷ ꓥ ꓐꓯ ꓓꓴ ꓟ ꓔꓯ ꓢꓲ ꓬꓲ ꓪꓴꓸ ꓕꓲ ꓕꓳ ꓟ ꓬꓲ ꓓꓽ ꓟ ꓠꓬ ꓕꓱ ꓡꓱ ꓥ ꓪ꓿ ꓮ ꓟꓶ ꓬꓲ ꓦꓲ ꓘꓴꓽ ꓪꓴꓽ ꓡ ꓟꓴ ꓡ ꓚꓱꓹ ꓔꓯ ꓟꓳꓸ ꓠꓬꓲꓽ ꓠꓬꓲꓽ ꓟ ꓕꓲ ꓟ ꓠꓬ ꓬꓲ-ꓩꓴ-ꓢꓳ 6 ꓕꓱ 1 ꓝꓲꓸ ꓗꓪ ꓐꓰ 3 ꓝꓲꓸ ꓗꓪ ꓛꓲ ꓐꓳ ꓔ ꓡꓳ꓿ ꓕꓱ ꓟ ꓠꓬ ꓤ ꓠꓱ ꓤ ꓐꓴ ꓔꓯ ꓟꓸ ꓔ ꓟ ꓐꓯ ꓘꓶꓽˍ ꓟꓲ ꓕꓲ ꓟ ꓥ꓿ ꓤ ꓠꓱ ꓤ ꓐꓴ ꓢꓲ ꓒꓽ ꓠꓯꓸꓼ ꓗꓪ ꓠꓴ ꓪꓽ ꓐꓹ ꓐ ꓟꓹ ꓟ ꓔꓯ ꓠ ꓡꓳꓸ ꓮ ꓡꓲꓳ ꓐꓯ ꓠꓬ ꓕꓱ ꓟ ꓠꓽ ꓬꓰ ꓙꓲꓽ ꓙꓳˍ ꓟ ꓥ ꓡꓳ꓿ ꓙ ꓟꓳ ꓘꓶꓽ ꓕꓱ ꓞꓹ ꓟ ꓕꓴꓽ ꓪꓽ ꓬꓲ ꓪꓴꓸ ꓕꓲ ꓟ ꓠꓬ ꓕꓱ ꓕꓲ ꓟ ꓟ ꓥ꓿ ꓠꓴ ꓪꓽ ꓶꓼ ꓙꓳ ꓫꓱꓹ ꓙꓳ ꓢꓲ ꓟꓲ ꓠꓯ ꓗꓪ ꓟꓶ ꓙ ꓢꓯꓸ ꓔꓬ ꓪ ꓠꓹ ꓟ ꓐꓹ ꓐ ꓟꓹ ꓟ ꓔꓯ ꓒꓵꓽ ꓠ ꓗꓹ ꓥ ꓐꓰ ꓢꓲꓽ ꓫꓬ ꓕꓳ ꓗꓪ ꓕꓱ ꓐꓯ꓿ ꓮꓽ ꓐ ꓮ ꓟ ꓔꓯ ꓒꓵꓽˍ ꓟ ꓑꓶꓸ ꓓꓴ ꓐꓹ ꓐ ꓟꓹ ꓟ ꓠꓲꓹ ꓟ ꓟꓽ ꓫꓸ ꓡꓰ ꓟ ꓑꓶꓸ ꓓꓴ ꓐꓹ ꓐ ꓠꓲꓹ ꓟꓹ ꓟ ꓡꓰ ꓠꓲꓹ ꓠꓲꓹ ꓟ ꓠꓯꓸꓼ ꓗꓪ ꓗꓹ ꓛꓲ ꓡꓰ ꓕꓯ ꓪꓴ-ꓢ ꓡꓰ ꓠꓴ ꓔꓯ ꓠꓬ ꓜꓶꓻ ꓙꓳ ꓡ ꓝꓲˍ ꓥꓳ ꓙꓳ꓾ ꓶꓼ ꓛꓳ ꓫꓱꓹ ꓛꓳ ꓡ ꓝꓲˍ ꓥꓳ ꓙꓳ꓿ ꓕꓱ ꓟ ꓞꓳ ꓤ ꓐꓯ ꓘꓶꓽ ꓟꓽ ꓥ꓿ ꓕꓱ ꓟ ꓪꓴ-ꓢ ꓕꓳ ꓶ ꓗꓪ ꓐꓳ ꓔ ꓟ ꓬꓲ-ꓩꓴ-ꓢꓳ ꓗꓪ ꓟ ꓘꓴ ꓜꓲ ꓞꓳ ꓔꓯ ꓘꓶꓸ ꓖꓶˍ ꓟ ꓐꓯ ꓘꓶꓽ ꓥ ꓢꓲ ꓠꓬꓲꓸ ꓟꓲ ꓐꓳ ꓠꓬꓲ ꓗꓪ ꓟ ꓪꓴ-ꓢ ꓤ ꓠꓱ ꓐꓴ ꓔꓯ ꓟꓲ ꓕꓱ ꓡꓱ ꓘꓶꓸ ꓖꓶ ꓔꓬ ꓟ ꓥ ꓪ꓿ ꓜꓶꓽ ꓡꓰ ꓙꓳ ꓡ ꓜꓶꓽ ꓮꓽ ꓫꓵ ꓫꓵ ꓣꓳ ꓕꓲ ꓙꓶꓻ ꓢꓴ ꓫꓵꓻ ꓖꓴ ꓡꓰˍ ꓥ ꓟꓲ ꓟꓽ ꓫꓵꓻ ꓖꓴ ꓡꓰ ꓜꓶꓻ ꓙꓳ ꓡ꓿ ꓜꓶꓻ ꓙꓳˍ ꓟ ꓓꓯꓽ ꓢꓲ ꓗꓪ ꓶꓼ ꓤ ꓫꓱꓹ ꓤ ꓟꓶ ꓤ ꓢ ꓔꓬ ꓢ ꓟ ꓦꓬꓼ ꓠꓬꓲ ꓗꓳꓸ ꓪ ꓥ ꓐꓯˍ ꓟ ꓥ꓿ ꓶꓼ ꓛꓳ ꓫꓱꓹ ꓛꓳ ꓠꓹ ꓟ ꓐꓰ ꓜꓶꓻ ꓙꓳ ꓟꓯꓻ ꓙꓳ ꓠꓹ ꓟ ꓕꓱ ꓟ ꓠꓬ ꓚꓲ ꓛꓬ ꓐꓹ ꓐ ꓟꓹ ꓟ ꓔꓯ ꓬꓲ ꓜꓶꓻ ꓐꓰ ꓒꓵꓽˍ ꓟ ꓕꓱ ꓟ ꓠꓬ ꓪꓴꓽ ꓡ ꓟꓴ ꓡ ꓚꓱꓹ ꓥ꓿ ꓟꓽ ꓥ ꓕꓯ ꓜꓶꓻ ꓙꓳˍ ꓖꓶ ꓠꓲ ꓶꓼ ꓮꓸ ꓠꓬꓲꓸ ꓟꓲ ꓜꓽ ꓓꓴ ꓟꓽ ꓙꓳ꓾ ꓫꓸ ꓠꓯ ꓜꓽ ꓓꓴ ꓟꓽ ꓙꓳ꓾ ꓮ ꓡꓲ ꓟꓽ ꓬꓰ ꓔ ꓕꓽ ꓬꓲꓻ ꓙꓬ ꓔꓷꓹ ꓫꓵꓽ ꓠ ꓗ ꓡ ꓥꓳ꓾ ꓠꓯ ꓞꓲꓼ ꓜꓽ ꓫꓵꓽ ꓠ ꓗ ꓡ ꓥꓳ꓾ ꓘꓶꓽ ꓛꓲ ꓫꓵꓻ ꓠ ꓗ ꓡ ꓥꓳ꓿ ꓜꓽ ꓓꓴ ꓟꓽ ꓙꓳ꓾ ꓮꓽ ꓫꓵ ꓫꓵ ꓟꓽ ꓓ꓾ ꓫꓵ ꓟꓽ ꓫꓵ ꓡ ꓪ꓾ ꓫꓸ ꓬꓲꓼ ꓫꓸ ꓠꓲ ꓟꓽ ꓧꓪ ꓪ꓾ ꓕꓱ ꓟ ꓙꓲ ꓖꓴ ꓟꓽ ꓙꓳ꓿ ꓖꓳ ꓠꓬꓲ ꓟꓲ ꓠꓯ ꓗꓪ ꓪꓴꓽ ꓡ ꓠꓹ ꓟ꓾ ꓧꓪꓽ ꓖꓳ ꓓꓱ ꓗꓪ ꓪꓴꓽ ꓡ ꓠꓹ ꓟ ꓠꓬ ꓬꓲ ꓖꓳ ꓡꓱ ꓮ ꓑ ꓮ ꓬꓽ ꓮ ꓐꓽ ꓮ ꓟ ꓮ ꓐꓽ ꓮ ꓟ ꓐꓯ ꓥ ꓟꓲ ꓦꓲ ꓢꓲ ꓟ ꓙꓳ ꓢꓴ ꓠꓬ ꓚꓲ ꓛꓬ ꓮꓽ ꓠꓬꓹ ꓪꓵ ꓦꓲ ꓢꓲ ꓒꓽ ꓮꓽ ꓐꓽ ꓖꓶ ꓣꓳ ꓮꓽ ꓐꓽ ꓥꓳ꓾ ꓦꓲ ꓢꓲ ꓟ ꓮ ꓟ ꓖꓶ ꓣꓳ ꓮ ꓟ ꓥꓳ꓿ ꓠꓬꓲꓽ ꓛꓱꓽ ꓡꓱꓸꓼ ꓞꓳ ꓟꓳꓽ ꓠꓬꓲꓽ ꓛꓱꓽ ꓡꓱꓸꓼ ꓔꓯ ꓬꓲ ꓖꓳ ꓡꓱ ꓒꓵꓽ ꓢꓲ ꓠꓲ ꓠꓲꓹ ꓟ ꓢ ꓡꓰ ꓚꓱꓹ ꓠꓯꓸꓼ ꓗꓪ ꓞꓳ ꓙꓳˍ ꓕꓯ ꓮ ꓑ ꓬꓯꓼ ꓟꓲꓽ ꓙꓬ ꓗꓪ ꓕꓱ ꓡꓱ ꓔ ꓕꓯ ꓬꓲ ꓖꓳ ꓡꓱ ꓠꓴ ꓜꓶꓻ ꓦꓬꓼ ꓠꓬꓲ ꓠꓯꓸꓼ ꓗꓪ ꓪꓴꓽ ꓡ ꓟꓴ ꓡ ꓚꓱꓹ ꓜꓽ ꓢ ꓔꓬ ꓢ ꓚꓱꓹ ꓙꓳ ꓢ ꓠꓲꓹ ꓛꓵꓽ ꓚꓱꓹ ꓒꓬꓱꓼ ꓡ ꓥ꓿ ꓖꓳ ꓟ ꓡꓰ ꓟꓽ ꓞꓲ ꓡꓱꓽ ꓬꓲ ꓕꓳ ꓶ 19 ꓕꓱ 32 ꓝꓲꓸ ꓗꓪ ꓡꓳꓸ ꓠꓬ ꓕꓯ ꓪꓴꓸ ꓒꓴ ꓒꓴ ꓢꓴ ꓟꓲꓽ ꓙꓬ ꓗꓪ ꓔꓴ ꓠ ꓗꓹ ꓥ ꓐꓯˍ ꓥ꓿ ꓳ ꓟ ꓠꓬ ꓮ ꓑ ꓮ ꓬꓯꓼ ꓟꓽ ꓥ ꓥ ꓟꓲ ꓞꓳ ꓟꓳꓽ ꓞꓳ ꓔꓲ ꓔꓯ ꓒꓵꓽ ꓠꓹ ꓟ ꓕꓱ ꓟ ꓠꓬ ꓣꓳ ꓚꓲ ꓥ꓿ ꓮꓲ ꓖꓳ ꓡꓱ ꓪꓴꓸ ꓒꓴ ꓒꓴ ꓢꓴ ꓟꓲꓽ ꓙꓬ ꓗꓪ ꓔꓴ ꓐꓯˍ ꓟ ꓠꓬ ꓬꓲ ꓔꓯ ꓠꓬꓲ ꓠꓸ ꓖꓴ ꓙꓲ ꓖꓶ ꓥ ꓠꓬ ꓬꓲ ꓔꓯ ꓮ ꓔꓯ ꓚꓱꓸ ꓟꓽ ꓘꓴꓽ ꓟ ꓗꓪ ꓚꓱꓸ ꓙ꓾ ꓟꓯꓻ ꓟꓽ ꓘꓴꓽ ꓟ ꓗꓪ ꓟꓯꓻ ꓙ ꓐꓯˍ ꓟ ꓬꓲ ꓟꓸ ꓟꓲꓽ ꓥ ꓪ꓿ ꓒꓵꓽ ꓡꓯꓽ ꓘꓳ ꓒꓵꓽ ꓐꓯˍ ꓟ ꓕꓱ ꓟ ꓠꓬ ꓬꓲ ꓠꓲꓹ ꓟ ꓗꓹ ꓛꓲ ꓡꓰ ꓝꓲ ꓐꓯˍ ꓟ ꓬꓲ ꓟꓸ ꓟꓲꓽ ꓥ ꓡꓳ꓿ ꓥꓪ ꓠꓴ ꓔꓯ ꓒꓵꓽˍ ꓕꓯ ꓠꓴ ꓠꓲꓹ ꓟ ꓗꓹ ꓛꓲ ꓡꓰˍ ꓥꓳ꓿ ꓠꓴ ꓥꓪ ꓔꓯ ꓒꓵꓽˍ ꓟꓲ ꓥꓪ ꓠꓲꓹ ꓟ ꓢ ꓡꓰˍ ꓥꓳ꓿ ꓳ ꓡꓱ ꓠꓲꓹ ꓟ ꓢ ꓡꓰ ꓚꓱꓹ ꓠꓲꓹ ꓟ ꓗꓹ ꓛꓲ ꓡꓰ ꓚꓱꓹ ꓟ ꓠꓬ ꓒꓵꓽ ꓡꓯꓽ ꓘꓳˍ ꓐꓯˍ ꓟ ꓕꓱ ꓟ ꓥꓳ꓿ ꓟꓽ ꓒꓵꓽ ꓡꓯꓽ ꓘꓳ ꓕꓯ ꓠꓬ ꓠꓴ ꓠꓲ ꓕꓲ ꓘꓶꓽ ꓐꓯ ꓥꓪ ꓠꓲꓹ ꓟ ꓗꓪ ꓛꓲ ꓗꓹ ꓟꓽ ꓛꓲ ꓠꓲꓹ ꓟ ꓫꓸ ꓪꓽ ꓘꓴ ꓕꓲ ꓘꓴ ꓠꓬꓲ ꓘꓴ ꓕꓲ ꓘꓴ ꓠꓴ ꓩꓴ ꓡ ꓟ ꓡꓰ ꓐꓰ ꓕꓱ ꓡꓱ ꓗ ꓡ ꓪ꓿ ꓖꓳ ꓣꓳ ꓟ ꓕꓲ ꓘꓶꓽ ꓕꓱ ꓡ ꓠꓬ ꓖꓳ ꓣꓳ ꓟ ꓬꓲ ꓠꓬꓲ ꓐꓲ ꓡꓱꓸ ꓡꓱ ꓠꓲꓹ ꓟ ꓠ ꓚꓱꓹ ꓓꓰ ꓳ ꓟ ꓠꓬ ꓟꓽ ꓒꓵꓽ ꓡꓯꓽ ꓘꓳˍ ꓟ ꓕꓲ ꓫꓵꓽ ꓥ ꓪ꓿ ꓒꓵꓽ ꓡꓯꓽ ꓘꓳˍ ꓕꓯ ꓠꓬ ꓠꓴ ꓕꓱ ꓡ ꓡꓰ ꓥꓪ ꓗꓹ ꓛꓲ꓾ ꓥꓪ ꓕꓱ ꓡ ꓡꓰ ꓠꓴ ꓗꓹ ꓛꓲ꓾ ꓕꓲ ꓠꓲꓹ ꓕꓲ ꓪꓺꓼ ꓕꓲ ꓢꓯꓼ ꓠꓲꓹ ꓟ ꓢ ꓢ ꓔ ꓟ ꓠꓬ ꓒꓵꓽ ꓡꓯꓽ ꓘꓳˍ ꓟ ꓬꓲ ꓟꓸ ꓟꓲꓽ ꓥ꓿ ꓖ-ꓡ-ꓕꓲ-ꓬ ꓕꓳ ꓶ 6 ꓕꓱ 10 ꓝꓲꓸ ꓗꓪ ꓖꓳ ꓡꓱ ꓠꓬꓲ ꓣꓳ ꓠꓬ ꓬꓲ ꓝꓲꓸ ꓙꓳˍ ꓕꓯ ꓡꓰ ཚོ ꓤ ꓥ ꓕ ꓑꓳꓸ ꓔꓯ ꓙꓲˍ ꓟ ꓬꓰ ꓖꓶ ꓠꓯꓹ ꓡꓳ꓿ ꓙꓵꓻ ꓠꓲꓹ ꓦꓲ ꓗꓪ ꓔꓬ ꓟ ꓡ ꓞꓳ ꓔꓬ ꓟ ꓡ ꓞꓳ ꓥ ꓟ ꓣꓳ ꓬꓲꓼ ꓤ ꓠꓬꓲ ꓤ ꓐꓴ ꓔꓯ ꓪ ꓜꓲ ꓬꓲ ꓕꓱ ꓡꓱ ꓬꓰ ꓖꓶ ꓠꓯꓹ ꓡꓳ꓿ ꓮ ꓟꓶ ꓢ ꓘꓶꓽ ꓕꓲ ꓘꓶꓽ ꓗꓪ ꓠꓽ ꓠꓲ ꓙꓵꓻ ꓠꓲꓹ ꓦꓲ ꓗꓪ ꓔꓬ ꓢꓴ ꓠꓬꓲꓸ ꓟꓲ ꓣꓳ ꓟꓲ ꓠꓯ ꓗꓪ ꓢꓯꓸ ꓔꓯ ꓕꓯ ꓬꓲꓻ ꓙ ꓡꓯꓽ ꓘꓳ ꓚꓱꓹ ꓪꓴꓽ ꓡ ꓟꓴ ꓡ ꓚꓱꓹ ꓔꓯꓹ ꓟꓴ ꓡꓳꓸ ꓠꓬꓹ ꓕꓯ ꓠꓬ ꓙꓵꓻ ꓠꓲꓹ ꓦꓲ ꓗꓪ ꓔꓬ ꓢꓴ ꓔꓯ ꓪ ꓜꓲ ꓬꓲꓻ ꓙ ꓙꓳ꓿ ꓙꓵꓻ ꓠꓲꓹ ꓦꓲ ꓗꓪ ꓐꓯˍ ꓟ ꓠꓬ ꓬꓰ-ꓢꓴ ꓔꓯ ꓙꓵꓻ ꓢꓴ ꓦ ꓡꓱ ꓢꓴ ꓗꓳꓸ ꓡꓳ ꓗꓪ ꓬꓲꓻ ꓙ ꓡꓯꓽ ꓘꓳ ꓠ ꓔ ꓟ ꓗꓪ ꓪ ꓜꓲ ꓬꓲꓻ ꓙ ꓪ ꓟ ꓠꓬ ꓣꓳ ꓗꓳ ꓓꓱꓽ ꓗꓪ ꓟ ꓙꓲ-ꓢꓴ ꓬꓲ ꓗꓳ ꓓꓱꓽ ꓗꓪ ꓟ ꓡꓯꓼ ꓗꓸ ꓡꓯꓼ ꓟꓲ ꓐꓴ ꓥ ꓟ ꓑꓶꓸ ꓓꓴ ꓙꓵꓻ ꓠꓲꓹ ꓦꓲ ꓗꓪ ꓔꓬ ꓢꓴ ꓔꓯ ꓬꓲ ꓪꓴꓸ ꓕꓲ ꓕꓳ ꓟ ꓗꓪ ꓬꓲꓻ ꓙ꓿ ꓖꓳ ꓕꓯ ꓠꓬꓲ ꓟ ꓕꓲ ꓟ ꓗꓪ ꓖꓰ ꓠ ꓔ ꓕꓽ ꓠꓲ ꓠꓱꓸ ꓐꓯꓼ ꓟꓽ ꓦ ꓡꓱ ꓢꓴ ཚོ ꓫꓵꓽ ꓐꓴ ꓔꓯˍ ꓟꓲ ꓬꓲꓻ ꓙ ꓠꓹ ꓟ ꓥ ꓪ꓿ ꓖꓳ ꓕꓯ ꓠꓬ ꓖꓳ ꓡꓱ ꓬꓰˍ ꓟ ꓗꓪ ꓐꓰ ꓢꓲˍ ꓡꓰ ꓡ ꓞꓳ ꓠꓬ ꓣꓳ ꓠꓲꓹ ꓬꓲ ꓔꓯ ꓬꓲꓻ ꓙ ꓕꓯ ꓡ ꓞꓳ ꓮꓸ ꓫꓵ ꓫꓵꓸ ꓠꓬ ꓖꓳ ꓕꓲ ꓫꓵ ꓶꓼ ꓟꓶˍ ꓡꓳ ꓐꓰ ꓐꓯ ꓔ ꓟ ꓡꓰ ꓐꓰ ꓕꓲ ꓡꓰ ꓬꓲ ꓖꓳ ꓡꓱ ꓠꓴ ꓠꓲ ꓗꓳꓸ ꓑꓳꓸ ꓫꓵꓸ ꓩꓴ ꓗꓷ ꓕꓯ ꓖꓳ ꓟ ꓬꓲ ꓢꓶꓽ ꓓꓱꓼ ꓡ ꓕꓯ ꓔ ꓑꓳꓸ ꓣꓳ ꓔꓯˍ ꓟꓲ ꓑ ꓬꓲꓼ ꓡ ꓟ ꓚꓱꓹ ꓬꓲꓼ ꓡ ꓟ ꓬꓲ ꓟꓸ ꓟꓲꓽ ꓥ ꓪ꓿ ꓖ-ꓡ-ꓕꓲ-ꓬ ꓕꓳ ꓶ 6 ꓕꓱ 7 ꓝꓲꓸ ꓗꓪ ꓠꓬ ꓡ ꓞꓳ ꓮꓸ ꓫꓵ ꓫꓵꓸ ꓠꓬ ꓖꓳ ꓕꓲ ꓫꓵꓽ ꓶꓼ ꓟꓶˍ ꓡꓳ ꓐꓯˍ ꓟ ꓠꓬ ꓶꓼ ꓟꓶˍ ꓟ ꓠꓬ ꓠꓬꓲꓽ ꓝꓸ ꓙꓳ ꓥ꓿ ꓕꓲ ꓝꓸ ꓟ ꓠꓬ ꓧꓪꓽ ꓗꓳ ꓓꓱ ꓢꓯꓸ ꓔꓬ ꓕꓯ ꓶꓼ ꓟꓶˍ ꓟ ꓟꓲ ꓙꓳˍ ꓡꓳ꓿ ꓠꓬꓲꓽ ꓝꓸ ꓕꓲ ꓝꓸ ꓟ ꓠꓬ ꓕꓲ ꓞꓲꓼ ꓕꓲ ꓑ ꓗꓪ ꓶꓼ ꓟꓶˍ ꓟ ꓟꓲ ꓙꓳˍ ꓡꓳ꓿ ꓕꓱ ꓟ ꓠꓬꓲꓽ ꓩꓴꓸ ꓕꓱ ꓡꓱ ꓔ ꓟ ꓑꓶꓸ ꓓꓴ ꓠꓬꓲꓽ ꓝꓸ ꓪ ꓓꓴ ꓥ ꓪ꓿ ꓟꓲ ꓠꓯ ꓡꓰ ꓪ ꓓꓴ ꓟꓴꓽ ꓗꓪ ꓡꓰ ꓪ ꓓꓴ ꓕꓱ ꓡꓱ ꓔꓳꓸ ꓫꓵꓽ ꓥ ꓐꓷ ꓐꓰ ꓙ ꓜꓲꓼ ꓠ ꓗꓹ ꓡꓳ꓿ ཚོ ꓤ ꓙꓵꓽ ꓔꓯ ꓙꓲˍ ꓟ ꓡꓰ ꓟꓳꓸ ꓖꓶ꓾ ꓙꓲˍ ꓟ ꓡꓰ ꓟꓳꓸ ꓖꓶ꓿ ཚོ ꓤ ꓙꓵꓽ ꓥ ꓟꓲ ꓥꓳ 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 ꓐꓯ ꓠ ꓠꓹ ꓬꓲ ꓠꓲꓹ ꓟ ꓟꓽ ꓢ ꓡꓰ ꓠ ꓟꓽ ꓗꓷ ꓡꓰ ꓠꓹ ꓟ ꓐꓱ ꓟ ꓠꓽ ꓠꓲ ꓦ ꓡꓱ ꓟꓽ ꓦ ꓡꓱ ꓢꓴ ꓥ ꓟꓲ ꓔꓯˍ ꓟꓲ ꓠꓵꓻ ꓠꓲꓹ ꓕꓱ ꓟ ꓟꓳꓸ ꓖꓶ ꓛꓲ ꓝꓲ꓿ ꓮꓳ ꓟ ꓠꓽ ꓠꓲ ꓣꓳ ꓐꓱ ꓶ ꓙꓲˍ ꓟ ꓪꓴꓽ ꓡ ꓟꓴ ꓡ ꓚꓱꓹ ꓜꓶꓻ ꓠꓯꓸꓼ ꓗꓪ ꓬꓲ ꓐꓶꓹ ꓢꓯꓼ ꓙꓳ ꓡ ꓚꓱꓹ ꓠꓲꓹ ꓘꓪ ꓫꓵ ꓡ ꓚꓱꓹ ꓙꓲˍ ꓟ ꓗꓪ ꓪꓴꓽ ꓡ ꓚꓱꓹ ꓥ ꓪ꓿ 1 ꓕꓲ-ꓟꓳ-ꓕꓲ-ꓪꓴ ꓕꓳ ꓶ 5 ꓕꓱ 8 ꓝꓲꓸ ꓠꓯꓸꓼ ꓗꓪ ꓡꓳꓸ ꓠꓬꓹ ꓕꓯ ꓕꓱ ꓡꓱ ꓥꓳ꓿ ꓚꓲꓸ ꓛꓬ ꓫꓵꓽ ꓤ ꓧꓪ ꓤ ꓔꓯ ꓟꓬꓽ ꓠꓬꓲ ꓠꓬ ꓚꓲꓸ ꓛꓬ ꓕꓲ ꓦꓲ ꓢꓴ ꓔꓯ ꓟꓽ ꓦꓵꓻ ꓙ ꓢꓴ ꓠꓬ ꓙꓵꓻ ꓚꓱꓹ ꓗꓪ ꓟꓽ ꓣꓷꓠꓸ ꓢꓴ ꓥ ꓢꓲ ꓟꓽ ꓦ ꓡꓱ ꓢꓴ ꓢꓲ ꓟꓽ ꓞꓲ ꓟꓽ ꓙꓵꓻ ꓢꓴ ꓥ ꓡꓳ꓿ ꓬꓲ ꓤ ꓠꓬꓲ ꓤ ꓐꓴ ꓕꓱ ꓟ ꓣꓳ ꓦ ꓧꓪꓽ ꓗꓪ ꓪꓴꓽ ꓡ ꓟꓴ ꓡ ꓠꓹ ꓟ ꓐꓱ ꓶ ꓠꓬ ꓮ ꓡꓲ ꓥ ꓪ ꓐꓯ ꓕꓯ ꓠꓬ ꓚꓲ ꓛꓬ ꓦꓲ ꓘꓴꓽ ꓗꓪ ꓐꓰ ꓪꓴꓸ ꓔꓴ ꓢꓲ ꓟꓲ ꓠꓯ ꓑꓶꓸ ꓗꓪ ꓛꓲ ꓛꓲ ꓝꓲ ꓐꓯˍ ꓟ ꓬꓲ ꓟꓸ ꓟꓲꓽ ꓥ꓿ ꓚꓲ ꓛꓬ ꓕꓲ ꓦꓲ ꓢꓴ ꓚꓲ ꓛꓬ ꓫꓵꓽ ꓤ ꓧꓪ ꓤ ꓦꓲ ꓗꓪ ꓐꓰ ꓪꓴꓸ ꓔꓴ ꓢꓲ ꓗꓳꓸ ꓗꓪ ꓛꓲ ꓝꓲ ꓐꓶꓽ ꓟꓵꓽ ꓡ ꓞꓳ ꓔꓬ ꓗꓪˍ ꓟꓲ ꓛꓲ ꓝꓲ ꓐꓯˍ ꓟ ꓥꓳ꓿ ꓪꓴꓸ ꓡꓰ ꓓꓰꓸ ꓟꓽ ꓬꓰ ꓥꓳ ꓐꓯ ꓠꓬ ꓠꓲ ꓟꓽ ꓦ ꓡꓱ ꓢꓴ ꓢꓲ ꓟꓽ ꓞꓲ ꓟꓽ ꓙꓵꓻ ꓢꓴ ꓥ ꓐꓯ ꓠꓲꓹ ꓫꓵˍ ꓕꓯ ꓠꓬꓲꓸ ꓟꓲ ꓶꓼ ꓓꓳ ꓫꓱꓹ ꓓꓳ ꓚ ꓢꓴ ꓟꓸ ꓒ ꓐꓴ ꓮꓽ ꓟꓬꓹ ꓙꓳ ꓥ꓿ ꓟꓸ ꓒ ꓐꓴ ꓮꓽ ꓟꓬꓹ ꓙꓳ ꓕꓯ ꓣꓳ ꓦꓲ ꓘꓶꓽ ꓗꓪ ꓠꓬ ꓬꓲ ꓪꓴꓽ ꓡꓰ ꓧꓳꓹ ꓪꓽ ꓛꓲ ꓔ ꓝꓲ ꓢꓲ ꓠꓲ ꓶꓼ ꓓꓳ ꓫꓱꓹ ꓓꓳ ꓟꓲꓽ ꓗꓪ ꓑꓵꓺ ꓠꓬꓹ ꓤ ꓠꓽ ꓠꓲ ꓗꓸ ꓠꓬꓲ ꓢ ꓤ ꓠꓱ ꓕꓲ ꓦꓲ ꓟ ꓬꓲ ꓤ ꓮꓸ ꓫꓵ ꓟꓽ ꓤ ꓙꓳ ꓦꓬ ꓗꓷ ꓓꓴ ꓒꓴ ꓟꓽ ꓙꓳ ꓮꓸ ꓫꓵ ꓟꓽ ꓙꓳ ꓫꓸ ꓠꓲ ꓗꓪ ꓠꓯꓼ ꓗꓪ ꓬꓲ ꓧꓶꓽ ꓘꓴ ꓕꓴ ꓥ ꓥ ꓐꓯ ꓠꓲ ꓙꓲ ꓙꓲ ꓢꓯꓼ ꓕꓵꓼ ꓠꓬꓹ ꓪ꓿ ꓪꓴꓸ ꓡꓰ ꓥ ꓟꓲ ꓕꓱ ꓗꓪ ꓬꓲ ꓚꓰ ꓟ ꓗꓪ ꓔꓱꓹ ꓠꓬꓲ ꓡ ꓠꓲ ꓬꓲ ꓖꓴ ꓛꓲ ꓪꓴꓸ ꓟ ꓟꓲ ꓪꓴ-ꓢ ꓠꓲꓹ ꓡꓶꓽ ꓟꓽ ꓥ ꓙꓳ꓿ ꓪꓴꓸ ꓡꓰ ꓔ ꓥꓳ ꓐꓯ ꓠꓬ ꓕꓲ ꓦꓲ ꓡ ꓞꓳ ꓔꓯ ꓟꓽ ꓠꓲꓹ ꓠꓵˍ ꓟ ꓬꓲ ꓟꓸ ꓟꓲ ꓓꓳ ꓡ ꓢꓲ ꓟꓽ ꓦ ꓡꓱ ꓢꓴ ꓢꓲ ꓟꓽ ꓢꓲ ꓟꓽ ꓙꓲ ꓢꓴ ꓥ ꓙꓳ꓿ ꓖꓳ ꓡꓱ ꓥ ꓟ ꓑꓶꓸ ꓓꓴ ꓐꓯ ꓠꓲꓹ ꓫꓵˍ ꓟ ꓕꓱ ꓟ ꓠꓽ ꓠꓲ ꓣꓳ ꓦꓲ ꓗꓪ ꓐꓰ ꓣꓳ ꓮꓽ ꓐꓽ ꓮ ꓟ ꓗꓪ ꓐꓰ ꓣꓳ ꓤ ꓣꓳ ꓠꓱ ꓗꓪ ꓐꓰ ꓕꓲ ꓡꓰ ꓐꓰ ꓪꓴꓽ ꓖꓰ ꓢꓲ ꓠꓲ ꓬꓲ ꓡꓯꓼ ꓗꓸ ꓟ ꓙꓲ ꓙꓲ ꓛꓱ ꓖꓰ ꓢꓲ ꓠꓲ ꓚꓪ ꓟꓽ ꓦ ꓡꓱ ꓢꓴ ꓐꓶꓽ ꓟꓵꓽ ꓡ ꓞꓳ ꓗꓳꓸ ꓡꓳ ꓗꓪ ꓛꓲ ꓥ ꓟꓲ ꓛꓱ ꓛꓲ ꓠꓽ ꓟ ꓪꓴ-ꓢ ꓠꓲꓹ ꓡꓶꓽ ꓥ ꓐꓯ ꓠꓴ ꓟ ꓪꓴꓸ ꓟ ꓠꓽ ꓠꓲ ꓕꓶˍ ꓟ ꓚꓱꓹ ꓥ ꓫꓵꓽ ꓥꓳ꓿ ꓟꓽ ꓥ ꓕꓽ ꓠꓽ ꓠꓲ ꓕꓲ ꓘꓪ ꓦꓲ ꓘꓴꓽ ꓟ ꓗꓪ ꓣꓳ ꓬꓲ ꓚꓰ ꓟ ꓗꓪ ꓙꓲ ꓙꓲ ꓟꓽ ꓕꓳ ꓦ ꓠꓽ ꓠꓲ ꓬꓲ ꓡꓯꓼ ꓗꓸ ꓟ ꓠꓬ ꓢꓯꓼ ꓙꓳˍ ꓡꓰ ꓠꓲ ꓮꓽ ꓔꓳ ꓢꓯꓼ ꓙꓳ ꓙꓳˍ ꓬꓲ ꓚꓰ ꓢꓯꓼ ꓟꓽ ꓩꓴ ꓡ ꓕꓱ ꓡꓱ ꓥꓳ꓿ ꓮꓽ ꓠꓱ ꓟꓲꓽ ꓠꓱ ꓙꓽ ꓑ ꓢꓲ ꓡꓯꓽ ꓘꓳ ꓡ ꓟ ꓦꓬꓼ ꓠꓬꓲ ꓠꓯꓸꓼ ꓗꓪ ꓦꓰ-ꓣꓳ-ꓫꓲ-ꓟ ꓟ ꓗꓪ ꓮꓽ ꓠꓴ ꓟꓬꓱꓽ ꓐꓳ ꓟ ꓕꓲ ꓕꓶꓻ ꓩꓴ ꓡ ꓕꓽ ꓬꓲ ꓐꓽ ꓬꓲ ꓙꓽ ꓠꓬꓲ ꓜꓽ ꓘꓹ ꓡꓰ ꓮꓽ ꓔꓳ ꓜꓽ ꓘꓹ ꓙꓳ ꓙꓳ ꓚꓳ ꓬꓲ ꓢꓯꓼ ꓟ ꓩꓴ ꓟꓽ ꓠ ꓣꓱ ꓙꓽ ꓠꓲ ꓩꓴ ꓟꓽ ꓠ ꓖꓪ ꓞꓳ ꓬꓲ ꓓꓴ ꓟ ꓥꓳ꓿ ꓪꓴꓸ ꓟ ꓡꓰ ꓐꓰ ꓠꓬꓲꓸ ꓟꓲ ꓣꓳ ꓧꓪꓽ ꓗꓳ ꓕꓲ ꓗꓪ ꓪꓴꓽ ꓡ ꓟꓴ ꓡ ꓠꓹ ꓟ ꓠꓬ ꓕꓲ ꓦꓲ ꓗꓳꓸ ꓡꓳ ꓗꓪ ꓐꓰ ꓦꓲ ꓘꓴꓽ ꓗꓪ ꓐꓰ ꓜꓽ ꓠꓱ ꓗꓪ ꓐꓰ ꓮ ꓑꓹ ꓬꓯꓼ ꓗꓳꓸ ꓡꓳ ꓗꓪ ꓐꓰ ꓕꓱ ꓡꓱ ꓐꓰ ꓬꓲ ꓚꓰ ꓟ ꓕꓶꓻ ꓕꓶꓻ ꓫꓬꓹ ꓢꓲ ꓠꓲ ꓕꓱ ꓡꓱ ꓪꓴꓽ ꓙꓬ ꓕꓽ ꓠꓽ ꓠꓲ ꓪꓴꓸ ꓟ ꓠꓯ ꓕꓶꓻ ꓟ ꓠꓲꓹ ꓘꓪ ꓫꓵ ꓓꓴ ꓪꓴꓽ ꓡ ꓚꓱꓹ ꓓꓽ ꓟ ꓕꓲ ꓟ ꓥ꓿ ꓟꓽ ꓥ ꓢꓲ ꓠꓲ ꓕꓱ ꓗꓪ ꓦꓲ ꓘꓪ ꓟꓽ ꓪꓴꓽ ꓪꓴꓽ ꓶꓼ ꓜ ꓗꓪ ꓪꓴꓽ ꓠꓬꓹ ꓥꓳ ꓐꓯ ꓠꓬ ꓮꓽ ꓘꓶꓸ ꓔꓬ ꓟꓽ ꓕꓶꓻ ꓡ꓾ ꓔꓬ ꓟꓽ ꓕꓶꓻ ꓡ ꓐꓰ ꓕꓽ ꓟꓲ ꓡꓰ ꓝꓲ꓿ ꓚꓲ ꓛꓬ ꓗꓪ ꓐꓰ ꓪꓴꓸ ꓔꓴ ꓢꓲ ꓞꓳ ꓫꓵꓽ ꓞꓳ ꓙꓲꓽ ꓔꓯ ꓛꓱꓺ ꓬꓰ ꓠꓹ ꓟ ꓐꓱ ꓶ ꓠꓬ ꓖꓳ ꓡꓱ ꓥꓳ꓿ ꓖꓳ ꓟ ꓡꓰ ꓟꓽ ꓞꓲ ꓠꓬꓲꓸ ꓟꓲ ꓧꓪꓽ ꓗꓳ ꓓꓱꓽ ꓗꓪ ꓪꓴꓽ ꓡ ꓟꓴ ꓡ ꓚꓱꓹ ꓔꓯꓸ ꓟꓳꓸ ꓡꓳꓸ ꓠꓬ ꓕꓯ ꓞꓲ ꓐꓱ ꓟꓸ ꓟꓲ ꓠꓽ ꓟꓸ ꓒ ꓠꓽ ꓮꓽ ꓘꓶꓹ ꓚ ꓗꓸ ꓟꓽ ꓘꓳꓽ ꓪ ꓡꓰ ꓔꓳꓸ ꓫꓵꓽ ꓥꓳ꓿ ꓥ ꓔꓯ ꓖꓶ ꓡ ꓝꓲ ꓐꓯˍ ꓟ ꓬꓲ ꓟꓸ ꓟꓲ ꓙꓳˍ ꓬꓲ ꓜꓽ ꓚꓱꓹ ꓟ ꓬꓲ ꓫꓬꓹ ꓪ ꓞꓳ ꓕꓱ ꓐꓯ ꓥ꓿ ꓚꓽ ꓚꓽ ꓐꓯ ꓥꓳ ꓐꓯ ꓠꓬ ꓟꓯꓼ ꓡꓶ ꓘꓶ ꓕꓳ ꓶ 3 ꓕꓱ 10 ꓝꓲꓸ ꓠꓯꓸꓼ ꓗꓪ ꓐꓯ ꓓꓽ ꓠꓽ ꓧꓪꓽ ꓗꓳ ꓓꓱꓽ ꓗꓪ ꓪꓴꓽ ꓡ ꓠꓹ ꓟ ꓠꓽ ꓞꓲ ꓐꓱ ꓕꓲ ꓐꓱ ꓟ ꓥ ꓪ ꓫꓵꓽ꓿ ꓮ ꓡꓲ ꓐꓯ ꓠꓬ ꓞꓲ ꓐꓱ ꓕꓲ ꓐꓱ ꓟ ꓠꓽ ꓠꓲ ꓠꓴ ꓪꓽ ꓥꓪ ꓔꓯ ꓠꓲꓹ ꓡꓳ ꓡꓳ ꓡꓰ ꓔꓲ ꓖꓶ ꓡ ꓥꓳ ꓐꓯ ꓠꓽ ꓠꓲ ꓠꓴ ꓪꓽ ꓜꓻ ꓗꓹ ꓗꓪ ꓗꓶꓸ ꓟꓽ ꓓꓰꓺ ꓠ ꓛꓲ ꓥꓪ ꓠꓲ ꓠꓴ ꓪꓽ ꓔꓯ ꓡꓴꓽ ꓖꓶˍ ꓥꓳ ꓐꓯ ꓓꓴ ꓟ ꓕꓱ ꓡꓱ ꓐꓱ ꓣꓱꓽ ꓫꓬ ꓐꓷˍ꓿ ꓮ ꓕꓯ ꓠꓬꓲꓸ ꓟꓲ ꓧꓪꓽ ꓗꓳ ꓓꓱꓽ ꓗꓪ ꓪꓴꓽ ꓡ ꓠꓹ ꓟ ꓠꓬ ꓣꓳ ꓬꓰ ꓔ ꓕꓽ ꓢꓲ ꓢꓳ ꓔꓯ ꓖꓶ ꓟꓸ ꓙꓲ ꓥ꓾ ꓣꓳ ꓟꓽ ꓬꓰ ꓔ ꓕꓽ ꓢꓳ ꓔꓯ ꓟꓸ ꓓꓴ ꓟꓽ ꓥ꓿ ꓞꓲ ꓐꓱ ꓟ ꓥ ꓟꓲ ꓕꓱ ꓡꓱ ꓗꓷ ꓕꓯ ꓮ ꓔꓯ ꓪ ꓥ ꓟꓲ ꓜꓽ ꓑꓴ ꓓꓳ ꓑꓴˍ ꓥꓳ ꓐꓰ ꓕꓽ ꓟꓲ ꓡꓰ ꓝꓲ꓿ ꓪꓴꓸ ꓡꓰ ꓧꓪꓽ ꓗꓳ ꓓꓱꓽ ꓢꓯꓸ ꓔꓬ ꓕꓯ ꓙꓳ ꓢ ꓔꓬ ꓢ ꓚꓱꓹ ꓒꓬꓱꓼ ꓡ ꓠꓹ ꓟ ꓐꓱ ꓶ ꓠꓬ ꓪꓴ-ꓢ ꓟꓲꓽ ꓙꓬ ꓗꓪ ꓞꓲ ꓐꓱ ꓕꓲ ꓐꓱ ꓔꓲ ꓠꓹ ꓟ ꓮ ꓟꓶ ꓣꓳ ꓠꓬ ꓙꓵꓽ ꓗ ꓦꓬꓼ ꓠꓬꓲ ꓖꓶ ꓟꓽ ꓥ꓿ ꓪꓴꓸ ꓡꓰ ꓖꓶ ꓙꓵꓽ ꓗ ꓟ ꓔꓯ ꓡꓲ ꓖꓼ ꓟꓶ ꓟꓽ ꓘꓴ ꓣꓳ ꓠꓽ ꓠꓲ ꓞꓲ ꓐꓱ ꓕꓲ ꓐꓱ ꓟ ꓠꓬ ꓙꓵꓽ ꓗ ꓗꓪ ꓣꓱꓽ ꓫꓵꓽ ꓥ꓿ ꓣꓳ ꓠꓽ ꓬꓲ ꓐꓶꓽ ꓣꓳ ꓢꓲ ꓢꓯꓼ ꓕꓵꓼ ꓠꓹ ꓔꓳ ꓬꓲ ꓐꓶꓽ ꓢꓯꓼ ꓕꓵꓼ ꓗꓪ ꓟꓽ ꓘꓴ꓿ ꓖꓳ ꓡꓱ ꓥ ꓟ ꓑꓶꓸ ꓓꓴ ꓞꓲ ꓐꓱ ꓕꓲ ꓐꓱ ꓔꓬ ꓕꓯ ꓠꓬ ꓶꓻ ꓤ ꓫꓱꓹ ꓤ ꓟꓶ ꓡ ꓥꓳ꓿ ꓠꓴ ꓜꓻ ꓗꓹ ꓗꓪ ꓗꓷ ꓟꓽ ꓓꓰꓺ ꓠ ꓛꓲ ꓡꓴꓽ ꓖꓶ ꓡ ꓥꓳ꓿ ꓠꓴ ꓟꓽ ꓚ ꓐꓯ ꓜꓻ ꓠꓬꓲ ꓡꓯ ꓐꓯˍ ꓟ ꓕꓲ ꓚꓱꓹ ꓪꓴꓸ ꓗꓪ ꓙꓳˍ ꓥ꓿ ꓠꓬꓲꓽ ꓚꓱꓹ ꓕꓲ ꓚꓱꓹ ꓪꓴꓽ ꓡ ꓠꓹ ꓟ ꓠꓬ ꓐꓹ ꓐ ꓟꓹ ꓟ ꓔꓯ ꓠꓲꓹ ꓟ ꓟꓽ ꓫꓸ ꓡꓰ ꓝꓲˍ ꓠꓬ ꓠꓴ ꓜꓶꓻ ꓗꓪ ꓪꓴꓽ ꓡ꓿ ꓮ ꓡꓲꓳ ꓐꓯ ꓠꓬ ꓶꓼ ꓛꓳ ꓫꓱꓹ ꓛꓳ ꓡ ꓜꓶꓻ ꓙꓳ ꓟꓯꓻ ꓙꓳˍ ꓐꓯˍ ꓟ ꓕꓱ ꓟ ꓥ ꓪ꓿ ꓖꓳ ꓟ ꓡꓰ ꓟꓽ ꓞꓲ ꓧꓹ ꓗꓷ ꓕꓳ ꓶ 1 ꓕꓱ 9 ꓝꓲꓸ ꓗꓪ ꓡꓳꓸ ꓠꓬ ꓕꓯ ꓬꓲ-ꓢꓷ-ꓡꓰ ꓐꓴ ꓔꓯ ꓐꓯ ꓖꓶˍ ꓟ ꓠꓽ ꓠꓲ ꓠꓴ ꓪꓽ ꓦꓲ ꓠꓽ ꓠꓲ ꓙꓱꓽ ꓡꓱꓼ ꓡꓱ ꓫꓬꓹ ꓝꓲ ꓠꓲ ꓥꓪ ꓪꓽ ꓘꓴ ꓦꓲ ꓟ ꓠꓽ ꓠꓲ ꓬꓲ ꓫꓬꓼ ꓡꓯꓼ ꓡꓯꓼ ꓔ ꓐꓷ ꓠꓲ ꓠꓴ ꓪꓽ ꓠꓬ ꓮꓽ ꓟꓬꓹ ꓫꓵꓸ ꓗꓷ ꓥ ꓟꓲ ꓟꓽ ꓟꓶ ꓝꓲ ꓞꓲ ꓑꓳꓸ ꓪ ꓥꓳ ꓓꓵꓽ ꓙˍ ꓟꓲ ꓥꓪꓽ ꓑꓳꓸ ꓪ ꓝꓲ ꓓꓴ ꓥ꓿ ꓥ ꓠꓲ ꓪꓺ ꓡ ꓟ ꓮꓽ ꓙꓵ ꓔꓯ ꓒꓵꓽ ꓐꓯ ꓠꓲ ꓥ ꓠꓲ ꓟꓲꓽ ꓦꓲ ꓟ ꓠꓲ ꓒꓵꓽ ꓟꓵ ꓩꓴ ꓢꓲ ꓠꓲ ꓮꓽ ꓗꓪ ꓕꓶꓸ ꓟ ꓕꓶꓸ ꓝꓲ ꓓꓴ ꓥ ꓕꓱ ꓐꓯˍ ꓥ꓿ ꓳ ꓡꓱ ꓠꓬꓲ ꓪꓴꓽ ꓡ ꓟꓴ ꓡ ꓚꓱꓹ ꓢ ꓚꓱꓹ ꓕꓲ ꓚꓱꓹ ꓟ ꓠꓽ ꓠꓲ ꓕꓱ ꓗꓪ ꓪꓽ ꓘꓴ ꓦꓲ ꓗꓪ ꓕꓱ ꓡꓱ ꓪꓴ-ꓢ ꓔꓯ ꓫꓱꓸ ꓖꓶˍ ꓟ ꓗꓪ ꓥ ꓟꓲ ꓳ ꓡꓱ ꓐꓲ ꓜꓲꓼ ꓡꓰ ꓗꓪ ꓛꓲ ꓗꓳ ꓑꓳ ꓕ ꓑꓳ ꓢꓯꓼ ꓕꓵꓼˍ ꓟ ꓠꓽ ꓮꓽ ꓠꓱ ꓗꓪ ꓟ ꓬꓲ-ꓢꓷ-ꓡꓰ ꓐꓴ ꓢꓲꓽ ꓫꓬ ꓦꓲ ꓗꓪ ꓦ ꓕꓲ ꓖ ꓖ ꓔ ꓟ ꓑꓶꓸ ꓓꓴ ꓶꓼ ꓤ ꓫꓱꓹ ꓤ ꓟꓽ ꓟꓶˍ ꓙꓳ꓿ ꓮ ꓠꓬꓲ ꓜꓲꓼ ꓦꓲ ꓕꓱ ꓟ ꓠꓯꓸꓼ ꓗꓪ ꓥ ꓟꓲ ꓪꓴ-ꓢ ꓔꓯ ꓫꓱꓸ ꓖꓶˍ ꓟ ꓗꓪ ꓕꓱ ꓗꓪ ꓶꓼ ꓤ ꓶꓻ ꓟꓲꓸ ꓟ ꓥ ꓟꓲ ꓙꓵꓻ ꓫꓵꓽ ꓔꓲ ꓕꓲ ꓫꓬꓹ ꓐꓷ ꓪꓴꓸ ꓟ ꓥ ꓟꓲ ꓪꓴꓽ ꓡ ꓟꓴ ꓡ ꓚꓱꓹ ꓪꓴꓸ ꓕꓯ ꓪꓴ-ꓢ ꓠꓲ ꓒꓵꓽ ꓟꓽ ꓟꓵ ꓩꓴ ꓡ ꓚꓱꓹ ꓥ ꓐꓷ ꓐꓯ ꓓꓴ ꓟ꓿ ꓮ ꓡꓲ ꓪꓴꓽ ꓡ ꓚꓱꓹ ꓓꓽ ꓟ ꓧꓪꓽ ꓗꓳ ꓓꓱ ꓗꓪ ꓪꓴꓽ ꓡ ꓚꓱꓹ ꓓꓽ ꓟ ꓠꓬ ꓮꓽ ꓢꓳ ꓐꓯˍ ꓟ ꓡꓰ ꓐꓰ ꓢ ꓚꓱꓹ ꓕꓲ ꓚꓱꓹ ꓞꓲ ꓐꓱ꓾ ꓠꓬꓲꓽ ꓚꓱꓹ ꓐꓹ ꓐ ꓟꓹ ꓟ ꓔꓯ ꓒꓵꓽ꓾ ꓢ ꓚꓱꓹ ꓪꓽ ꓘꓴ ꓦꓲ ꓗꓪ ꓦꓲ ꓐꓬ ꓡꓰˍ ꓟ ꓔꓯ ꓫꓬꓹ ꓑꓱꓸˍ ꓟ ꓕꓱ ꓟ ꓟꓲ ꓪꓴꓽ ꓡ ꓟꓴ ꓡ ꓚꓱꓹ ꓥ ꓐꓯ ꓓꓴ ꓟ ꓬꓲ ꓪꓴꓸ ꓕꓲ ꓘꓶꓽ ꓓꓽ ꓟ ꓕꓱ ꓗꓪ ꓥ ꓪ꓿ ꓪꓴꓽ ꓡ ꓟꓴ ꓡ ꓚꓱꓹ ꓠꓬꓲꓽ ꓚꓱꓹ ꓕꓲ ꓚꓱꓹ ꓕꓱ ꓟ ꓠꓬ ꓦꓻ ꓕꓲ ꓒꓳꓹ ꓗꓪ ꓪꓴꓽ ꓡ ꓚꓱꓹ꓿ ꓞꓳ ꓤ ꓟꓲ ꓠꓯ ꓗꓪ ꓢꓯꓸ ꓔꓯ ꓤ ꓠꓬ ꓦꓻˍ ꓟꓲ ꓪꓴꓽ ꓡ ꓧꓳꓽˍ ꓟꓲ ꓪꓴꓽ ꓡ ꓕꓽ ꓢꓲ ꓔꓬ ꓙꓵꓻ ꓓꓴ ꓟ ꓥ ꓪ꓿ ꓖꓳ ꓠꓬꓲ ꓦꓻ ꓕꓲ ꓒꓳꓹ ꓗꓪ ꓪꓴꓽ ꓡ ꓟꓴ ꓡ ꓠꓹ ꓟ ꓐꓱ ꓶ ꓠꓽ ꓠꓲ ꓟ-ꓕꓲ 7 ꓕꓱ 5 ꓝꓲꓸ ꓗꓪ ꓠꓲꓹ ꓟ ꓠꓬꓲꓽ ꓕꓱ ꓣꓱꓽ ꓢꓴ ꓐꓴꓳ꓾ ꓠꓴ ꓚꓲꓸ ꓛꓬ ꓟꓬ ꓢꓶꓽ ꓗꓪ ꓓꓯꓹ ꓟ ꓢꓲꓹ ꓓꓵꓽ ꓧꓶꓸ ꓕꓯ ꓗꓳꓸ ꓡꓳ ꓗꓷ꓿ ꓖꓳ ꓗꓸ ꓠꓯꓸ ꓢꓲꓸˍ ꓡꓰ ꓠꓴ ꓬꓲꓼ ꓠꓴ ꓠꓬꓲ ꓟꓬ ꓢꓶꓽ ꓗꓪ ꓓꓯꓹ ꓟ ꓑꓴꓸ ꓛꓵꓽ ꓗꓴꓲ ꓠꓹ ꓟ ꓠꓴ ꓫꓬꓼ ꓫꓬꓼ ꓡꓰ ꓟꓳꓻˍ ꓥꓳ꓿ ꓦ ꓗꓪ ꓪꓴꓽ ꓡ ꓚꓱꓹ꓾ ꓦ ꓗꓪ ꓪꓴ-ꓢ ꓠꓲꓹ ꓡꓶꓽ ꓠꓯꓸꓼ ꓗꓪ ꓪꓴꓽ ꓡ ꓚꓱꓹ ꓬꓲ ꓪꓴꓸ ꓕꓲ ꓟ ꓟ ꓠꓽ ꓠꓲ ꓚꓲꓸ ꓛꓬ ꓪꓴꓽ ꓡ ꓝꓲ꓾ ꓚꓲꓸ ꓛꓬ ꓪꓴꓽ ꓡ ꓕꓽ ꓢꓲ ꓗꓳꓸ ꓑꓳꓸ ꓢꓳ ꓔꓯˍ ꓟꓲ ꓪꓴꓽ ꓡ ꓠꓹ ꓟ ꓐꓯ ꓖꓶ ꓙꓰ ꓐꓯˍ ꓟ ꓬꓲ ꓟꓸ ꓟꓲꓽ ꓥ꓿ ꓚꓲꓸ ꓛꓬ ꓟꓬ ꓢꓶꓽ ꓗꓪ ꓓꓯꓹ ꓟ ꓢꓲꓹ ꓓꓵꓽ ꓣꓳ ꓪꓴꓻ ꓗꓷ ꓢꓳ ꓟꓬ ꓢꓶꓽ ꓗꓪ ꓓꓯꓹ ꓟ ꓠꓬ ꓘꓵꓽ ꓔꓲꓸˍ ꓟ ꓔꓯ ꓢꓲꓹ ꓖꓶ ꓠꓹ ꓟ ꓐꓱ ꓶ ꓠꓬ ꓠꓴ ꓟꓬ ꓢꓶꓽ ꓟ ꓫꓬꓻ ꓡꓰ ꓕꓽ ꓢꓲ ꓢꓳ ꓔꓯ ꓢꓲꓽ ꓠ ꓥ꓿ ꓠꓴ ꓟꓬ ꓢꓶꓽ ꓮ ꓡꓲ ꓙꓳꓽ ꓓꓽ ꓢꓲ ꓢꓳ ꓔꓯ ꓮ ꓡꓲ ꓢꓲꓽ ꓠ ꓢꓰꓽ ꓐꓯˍ ꓟ ꓕꓱ ꓡꓱ ꓐꓯ ꓕꓯ ꓕꓱ ꓟ ꓠꓽ ꓠꓲ ꓚꓲꓸ ꓛꓬ ꓛꓳ ꓢꓴ ꓔꓯ ꓟꓸ ꓐꓯˍ ꓟ ꓬꓲ ꓟꓸ ꓟꓲꓽ ꓙꓱ ꓫꓵꓽ ꓥ ꓪ꓿ ꓪꓴ-ꓢ ꓤ ꓠꓱ ꓐꓴ ꓠꓬ ꓣꓳꓽ ꓥ ꓟꓲ ꓙꓰ ꓞꓸ ꓠꓬꓲ ꓕꓽ ꓢꓲ ꓠꓲ ꓙ ꓖꓴ ꓕꓲ ꓚꓱꓹ ꓗꓪ ꓢ ꓘꓪ ꓢ ꓟꓲ ꓫꓱꓽ ꓠ ꓗ ꓡ ꓕꓽ ꓕꓱ ꓗꓪ ꓟꓲ ꓫꓵꓻ ꓟꓲ ꓥ ꓕꓱ ꓗꓪ ꓫꓱꓽ ꓦ ꓥ꓿ ꓕꓲ ꓘꓴꓸ ꓠꓽ ꓠꓲ ꓬꓲ ꓘꓴꓻ ꓕꓲ ꓘꓶꓻ ꓘꓴꓸ ꓥ ꓛꓲ ꓒꓯꓹ ꓕꓱ ꓗꓪ ꓕꓳ ꓦꓵꓻ ꓡ ꓥ꓿ ꓕꓱ ꓗꓪ ꓢꓲ ꓟꓶ ꓓꓴꓽ ꓕꓲ ꓟ ꓙꓳˍ ꓥ꓿ ꓕꓱ ꓗꓪ ꓛꓲ ꓐꓰ ꓙ ꓟꓶ ꓢꓲ ꓡꓯ ꓥ ꓟꓲ ꓙ ꓟꓶ ꓦ ꓪ꓿ ꓐꓯ ꓠꓴ ꓪ ꓕꓱ ꓡꓱ ꓕꓱ ꓡꓱ ꓚꓲꓸ ꓛꓬ ꓟꓽ ꓙ ꓟꓶ ꓕꓽ ꓢꓳ ꓔꓯˍ ꓟꓲ ꓧꓳꓽ ꓟꓽ ꓠ꓾ ꓢꓳ ꓔꓯˍ ꓟꓲ ꓟꓸ ꓟꓽ ꓠ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓪꓴ-ꓢ ꓤ ꓠꓱ ꓐꓴ ꓠꓽ ꓠꓴ ꓠꓲꓹ ꓟ ꓡꓶꓸ꓾ ꓠꓲꓹ ꓟ ꓟꓽ ꓡꓶꓸ ꓢꓴ ꓔꓯ ꓖꓳ ꓖꓶ꓿ ꓠꓴ ꓒꓵꓽ ꓛꓳ ꓟꓽ ꓒꓵꓽ ꓛꓳ ꓢꓴ ꓔꓯ ꓠꓴ ꓥ ꓟꓲ ꓥꓪ ꓛꓳˍ ꓟ ꓡꓰ ꓐꓰ ꓛꓳ ꓡꓯ ꓐꓰ ꓐꓯ ꓖꓶ ꓠꓹ ꓟ ꓪꓴ-ꓢ ꓠꓲꓹ ꓡꓶꓽ ꓥ꓿ ꓦ ꓗꓪ ꓪꓴꓽ ꓡ ꓠꓹ ꓟ ꓠꓬ ꓚꓲꓸ ꓛꓬ ꓪꓴꓽ ꓡ ꓝꓲ꓾ ꓖꓳ ꓕꓯ ꓢꓲ ꓠꓱꓸ ꓐꓯꓼ ꓗꓪ ꓪꓴꓽ ꓡ ꓠꓹ ꓟ ꓕꓽ ꓟꓲ ꓡꓰ ꓝꓲ꓿ 1 ꓕꓲ-ꓟꓳ-ꓕꓲ-ꓪꓴ ꓕꓳ ꓶ 3 ꓕꓱ 4 ꓝꓲ ꓠꓬꓲꓽ ꓘꓶꓽ ꓕꓲ ꓘꓶꓽ ꓪꓴꓽ ꓡ ꓠ ꓗꓹ ꓟ ꓦ ꓗꓪ ꓚꓲꓸ ꓛꓬ ꓕꓲ ꓦꓲ ꓢꓴ ꓔꓯ ꓬꓲꓹ ꓜꓲ ꓙꓵꓽ ꓢꓲ ꓮ ꓕꓯˍ ꓟꓲ ꓚꓲꓸ ꓛꓬ ꓤ ꓠꓱ ꓔꓯ ꓬꓲꓹ ꓙꓵꓽˍ ꓟ ꓔꓯ ꓛꓳ ꓝꓲ ꓢꓴˍ ꓡꓰ ꓟꓬꓱꓽ ꓡꓳꓸ ꓢꓴ ꓬꓰ ꓠ ꓗꓹ ꓡꓳ꓿ ꓬꓲ ꓚꓲꓸ ꓛꓬ ꓕꓲ ꓦꓲ ꓢꓴ ꓔꓯ ꓙꓵꓽ ꓟꓽ ꓗꓴꓸˍ ꓕꓯ ꓠꓽ ꓪꓴ-ꓢ ꓘꓴ ꓜꓲ ꓞꓳ ꓔꓯˍ ꓟꓲ ꓙꓵꓽ ꓟꓽ ꓐ ꓡ꓿ ꓕꓱ ꓟ ꓠꓬ ꓧꓳꓽ ꓢꓴ ꓟꓴ ꓢꓴ ꓗꓳ ꓡꓳ ꓗꓪ ꓣꓱꓽ ꓬꓯꓼˍ ꓟ ꓐꓯ ꓘꓶꓽˍ ꓟꓲ ꓥ꓿ ꓬꓲ ꓪꓴꓸ ꓕꓲ ꓟ ꓠꓬ ꓚꓲ ꓛꓬ ꓗꓳ ꓓꓱꓽ ꓪꓴꓽ ꓡ ꓝꓲ꓾ ꓠꓬꓲꓽ ꓟ ꓕꓲ ꓟ ꓠꓬ ꓣꓳ ꓦꓲ ꓘꓴꓽ ꓡ ꓞꓳ ꓪꓴꓽ ꓡ ꓝꓲ꓾ ꓕꓲ ꓦꓲ ꓘꓴꓽ ꓗꓪ ꓟ ꓪꓴꓽ ꓡ ꓝꓲ ꓐꓯˍ ꓟ ꓬꓲ ꓟꓸ ꓟꓲꓽ ꓥ ꓦ ꓗꓪ ꓪꓴꓽ ꓡ ꓟ ꓥ ꓐꓯ ꓥꓳ ꓐꓯ ꓠꓬ ꓳ ꓡꓱ ꓥꓳ ꓐꓯ ꓖꓶ ꓠꓲ ꓟꓸ ꓒ ꓤ ꓠꓱ ꓠꓽ ꓠꓲ ꓮꓽ ꓘꓶꓻ ꓟꓸ ꓟꓽ ꓠ ꓟ ꓟꓬꓽ ꓠꓬꓲ ꓟꓳꓻ ꓥ꓿ ꓪꓴ-ꓢ ꓟꓲꓽ ꓬꓰ ꓢꓴ ꓤ ꓠꓱ ꓟ ꓞꓳ ꓘꓰꓹ ꓓꓰꓽ ꓘꓰꓽ ꓥ꓿ ꓳ ꓡꓱ ꓔꓳ ꓫꓬꓼ ꓠꓯ ꓳ ꓡꓱ ꓥ ꓟꓲ ꓕꓱ ꓗꓪ ꓪꓴ-ꓢ ꓕꓳ ꓶ ꓗꓪ ꓐꓯ ꓤ ꓠꓲ ꓠꓴ ꓦꓲ ꓗꓪ ꓟꓶ ꓕꓯ ꓙꓵꓽ ꓢꓲ ꓪꓴꓸ ꓕꓽ ꓢꓲ ꓘꓴ ꓜꓲ ꓞꓳ ꓐꓯ ꓙꓵꓽ ꓕꓱ ꓡꓱ ꓐꓯ ꓡ ꓪ꓿ ꓖꓳ ꓡꓱ ꓥ ꓟꓲ ꓕꓱ ꓟ ꓔꓯ ꓢꓪꓸ ꓠꓬꓲ ꓢꓪꓸ ꓠꓬꓲ ꓥꓳ ꓐꓯ ꓠꓬ ꓮꓽ ꓟ ꓡꓰ ꓟꓸ ꓒ ꓬꓰ ꓐ ꓡ ꓟ ꓟꓽ ꓙꓳˍ ꓪ ꓡꓰ ꓐꓰ ꓟꓲ ꓗꓹ꓿ ꓖꓳ ꓡꓱ ꓥ ꓟꓲ ꓠꓴ ꓟꓽ ꓟꓸ ꓕꓽ ꓝꓴꓲ ꓥ ꓠꓴ ꓔꓯ ꓡꓻ ꓥꓳ ꓢꓯ꓿ ꓟꓸ ꓢꓲ ꓟꓽ ꓛꓳ ꓕꓽ ꓣꓳ ꓖꓶ ꓠꓲ ꓮꓸ ꓠꓬꓲꓽ ꓔꓯ ꓡꓰ ꓠ ꓗꓹ ꓖꓶ ꓕꓴ ꓢꓲ ꓖꓴ ꓚꓳ ꓟꓽ ꓙ꓿ ꓖꓳ ꓡꓱ ꓥ ꓟ ꓑꓶꓸ ꓓꓴ ꓘꓹ ꓓꓲ ꓟꓵꓽ ꓗꓪ ꓛꓲ ꓕꓽ ꓟꓸ ꓒ ꓟ ꓠꓲ ꓪꓴꓸ ꓡꓰ ꓟꓸ ꓟꓲꓽ ꓟ ꓚ ꓡ ꓙꓳ꓿ ꓪꓽ ꓘꓴ ꓬꓲ ꓗꓪ ꓡꓯꓼ ꓒꓯꓹ ꓟꓽ ꓝꓸ ꓦ ꓢꓴ ꓠꓽ ꓠꓲ ꓟꓲꓽ ꓙ ꓒ ꓬꓲ ꓟꓽ ꓓ ꓐꓯ ꓠꓴ ꓕꓲ ꓚꓱꓹ ꓬꓲ ꓩꓴ ꓡ ꓕꓽ ꓦꓳ ꓦꓳ ꓗꓽ ꓟꓶ ꓓꓰꓺ ꓙꓳ ꓙꓰ ꓙꓰ ꓤ ꓗꓪ ꓘꓹ ꓓꓲ ꓟꓵꓽ ꓗꓪ ꓪ ꓒꓴ ꓫꓵꓽ ꓚꓳ ꓒꓴ ꓚꓳ ꓢꓲ ꓠꓲ ꓬꓲ ꓙꓰ ꓫꓵꓽ ꓚꓳ ꓙꓳ ꓐꓴ ꓢꓲ ꓞꓳ ꓘꓰꓹ ꓙꓳ ꓙꓳ ꓪ ꓕꓲ ꓪꓽ ꓘꓴ ꓬꓲ ꓟ ꓡ ꓡꓯꓼ ꓒꓯꓹ ꓝꓸ ꓢꓴ ꓟ ꓡ ꓠꓬꓲꓽ ꓣꓳ ꓠꓬꓲꓽ ꓠꓬꓹ ꓐꓴ ꓙꓳ ꓐ ꓮ ꓕꓽ ꓮ ꓡꓲ ꓟ ꓡꓰ ꓟꓲꓽ ꓙ ꓬꓲ ꓟꓽ ꓠ ꓣꓳ ꓣꓳ ꓮ ꓡꓲ ꓗ ꓡ ꓚꓰ ꓮ ꓡꓲ ꓠꓲ ꓪꓴꓸ ꓡꓰ ꓥ ꓟ ꓑꓶꓸ ꓓꓴ ꓐꓯ ꓠꓲꓹ ꓫꓸ ꓟ ꓠꓬ ꓪꓴ-ꓢ ꓕꓳ ꓶ ꓗꓪ ꓙꓳˍ ꓟ ꓠꓬ ꓚꓵ ꓚꓵ ꓙꓳˍ ꓥꓳ꓿ ꓖꓳ ꓡꓱ ꓥ ꓟꓲ ꓕꓱ ꓟ ꓔꓯ ꓛꓳ ꓠꓹ ꓟ ꓟꓲ ꓣꓳ ꓧꓪꓽ ꓖꓳ ꓓꓱ ꓗꓪ ꓪꓴꓽ ꓡ ꓚꓱꓹ ꓠꓯ ꓦ ꓗꓪ ꓪꓴꓽ ꓡ ꓚꓱꓹ ꓟꓲꓽ ꓗꓪ ꓟ ꓟꓬꓽ ꓠꓬꓲ ꓕꓶꓻ ꓡꓰ ꓚꓱꓹ ꓥ ꓪ꓿ ꓖꓳ ꓡꓱ ꓥ ꓟꓲ ꓞꓳ ꓘꓰꓹ ꓘꓰꓹ ꓡ ꓥ ꓟꓲ ꓓꓵꓽ ꓙ ꓒꓳꓹ ꓬꓲꓼ ꓡ ꓕꓽ ꓠꓬ ꓖꓳ ꓟ ꓟꓲ ꓪꓴ-ꓢ ꓘꓳ ꓣꓴˍ ꓥꓳ꓿ ꓤ ꓣꓳ ꓒꓲꓼ ꓬꓰˍ ꓟ ꓟꓸ ꓟꓲ ꓗꓪ ꓥ ꓟꓲ ꓬꓲ ꓖꓳ ꓡꓱ ꓥꓳ꓿ ꓪꓴꓸ ꓖꓶ ꓞꓳ ꓘꓰꓹ ꓘꓰꓹ ꓖꓶ ꓐꓱ ꓫꓵꓽ ꓠꓽ ꓟꓽ ꓥ꓿ ꓤ ꓣꓳ ꓒꓲꓼ ꓬꓰˍ ꓟ ꓟꓸ ꓟꓲ ꓗꓪ ꓥ ꓟꓲ ꓕꓱ ꓡꓱ ꓔ ꓥ꓿ ꓠꓽ ꓦꓴ ꓦꓴ ꓡ ꓡꓯꓼ ꓠꓬꓲ ꓗꓷ ꓓꓱꓼ ꓡ ꓐꓴ ꓞꓶꓽ ꓐ ꓢ ꓬꓲꓼ ꓗꓪ ꓡ ꓛꓲ ꓠꓲꓽ ꓠꓲꓽ ꓡ ꓮꓽ ꓙꓵ ꓡꓱꓸꓼ ꓧꓶꓸ ꓕꓯ ꓟ ꓐꓰ ꓕꓲ ꓡꓰ ꓐꓲ ꓜꓲꓼ ꓡꓰ ꓥ ꓐꓯˍ ꓟ ꓬꓲ ꓟꓸ ꓟꓲꓽ ꓟꓲ ꓙꓳˍ ꓢꓰꓽ ꓥ꓿ ꓖꓳ ꓡꓱ ꓖꓶ ꓞꓳ ꓘꓰꓽ ꓔꓯ ꓢꓯꓼ ꓖꓶ ꓫꓵꓽ ꓟꓽ ꓥ꓿ ꓞꓳ ꓕꓲ ꓗꓪ ꓐꓯ ꓕꓯ ꓠꓽ ꓠꓲ ꓚꓲ ꓛꓬ ꓕꓲ ꓦꓲ ꓢꓴ ꓔꓯ ꓬꓲ ꓜꓲ ꓐꓰ ꓙꓵꓽˍ ꓕꓯ ꓘꓴ ꓜꓲ ꓞꓳ ꓥ ꓟꓲ ꓠꓸ ꓑꓳ ꓡꓰ ꓕꓳ ꓡ ꓠꓸ ꓑꓳ ꓡꓰ ꓐꓰ ꓠ ꓠꓹ ꓥꓳ ꓐꓱ ꓬꓰ ꓠꓯ ꓟꓽ ꓥ ꓓ ꓟꓸ ꓟꓲꓽ ꓟ ꓕꓲ ꓪꓽ ꓢꓲ ꓛꓬ ꓔꓯ ꓤꓯꓼ ꓚ ꓗꓴꓸ ꓠꓬꓹ ꓟꓵ ꓕꓲ ꓐꓯ ꓥꓳ ꓠꓯ ꓠ ꓘꓴ ꓟꓵ ꓥꓳ ꓠꓯ ꓙꓳ ꓙꓳ ꓠꓬꓹ ꓤ ꓠꓲꓹ ꓟ ꓘꓴ ꓗꓪ ꓠ ꓘꓴ ꓕꓲ ꓣꓳ ꓟ ꓬꓲ ꓡꓲ ꓠꓲ ꓮꓽ ꓠꓲꓹ ꓫꓵ ꓠꓲꓹ ꓕꓽ ꓙ ꓖꓴ ꓡꓰ ꓕꓽ ꓕꓲ ꓡꓲ ꓔ ꓚꓪ ꓢꓲ ꓠꓲ ꓬꓲ ꓕꓲ ꓦꓲ ꓟ ꓡꓰ ꓠꓲ ꓕꓲ ꓡꓲ ꓔ ꓚꓪ ꓢꓲ ꓠꓲ ꓬꓲ ꓦꓲ ꓟ ꓢꓲ ꓟ ꓬꓲ ꓕꓲ ꓦꓲ ꓢꓴ ꓡꓯ ꓙꓲ ꓟ ꓘꓳ ꓢꓲ ꓠꓲ ꓠꓬꓲ ꓢꓯꓼ ꓗꓽ ꓓ ꓐꓯ ꓐꓯ ꓟ ꓐꓯ ꓓꓳ ꓡ ꓠꓯ ꓠꓲꓹ ꓟ ꓘꓴ ꓗꓪ ꓡꓰ ꓗꓹ ꓕꓳ ꓠꓸ ꓪꓴꓸ ꓡꓰ ꓔꓯ ꓫꓬꓹ ꓖꓲ ꓡꓳ ꓬꓰ ꓠꓯ ꓪꓴꓸ ꓕꓯ ꓣꓳ ꓘꓶꓽ ꓟ ꓠꓽ ꓠꓲ ꓮ ꓠꓬ ꓪꓽ ꓠꓬꓲ ꓠ ꓚ ꓗꓹ ꓖꓶ ꓠꓲ ꓙꓱ ꓗꓪ ꓟ ꓠꓲ ꓠꓴ ꓮꓸ ꓙꓵ ꓙꓲ ꓞꓹ ꓚꓲ ꓤ ꓖꓼ ꓩꓴ ꓠꓬ ꓠꓲ ꓡꓰ ꓖꓶ ꓡꓽ ꓧꓶꓸ ꓠꓲꓽ ꓖꓪ ꓪ ꓬꓲ ꓔꓲ ꓑ ꓙꓽ ꓡ꓿ ꓪꓴꓸ ꓡꓯ ꓙꓲ ꓖꓴ ꓟꓽ ꓙꓳ ꓒꓬꓱꓼ ꓡ ꓥ꓿ ꓪꓴꓸ ꓡꓰ ꓟꓽ ꓒꓬꓱꓼ ꓡ ꓠꓹ ꓟ ꓦ ꓗꓪ ꓪꓽ ꓠꓬꓲ ꓢꓴ ꓓꓻ ꓒ ꓔꓲꓹ ꓒ ꓪꓽ ꓠꓬꓲ ꓒ ꓪꓴ-ꓢ ꓟꓲꓽ ꓙꓬ ꓗꓪ ꓦ ꓟꓲꓽ ꓗꓪ ꓪꓽ ꓠꓬꓲ ꓒ ꓒꓬꓱꓼ ꓡ ꓠꓹ ꓟ ꓕꓱ ꓡꓱ ꓬꓰ ꓠ ꓔ ꓥ ꓐꓯ ꓓꓴ ꓟ ꓦ ꓗꓪ ꓪꓴꓽ ꓡ ꓕꓲ ꓠꓬ ꓔꓯ ꓟꓸ ꓠꓬꓲ ꓬꓯꓼ ꓠꓯ ꓕꓲ ꓑ ꓡ ꓥ꓿ ꓪꓴꓸ ꓔꓯ ꓪꓴꓸ ꓡꓰ ꓗꓷ ꓕꓽ ꓠꓲ ꓮ ꓠꓯ ꓕꓲ ꓣꓳ ꓟ ꓠꓽ ꓤ ꓠꓱ ꓔ ꓕꓽ ꓡꓰ ꓬꓲ ꓜꓶꓻ ꓦꓬꓼ ꓠꓬꓲ ꓗꓪ ꓥ ꓟꓲ ꓬꓲ ꓞꓳ ꓙꓳˍ ꓟ ꓮꓽ ꓙꓵ ꓗꓪ ꓥ ꓟꓲ ꓕꓱ ꓡꓱ ꓔꓯ ꓔꓳꓸ ꓫꓵꓽ ꓥ ꓐꓯ ꓕꓽ ꓪꓽ ꓠꓬꓲ ꓥꓳ ꓡꓯ ꓥ꓿ ꓠꓱꓸ ꓐꓯꓼ ꓟ ꓠꓲ ꓟꓸ ꓡ ꓓꓴ ꓟ ꓓꓯꓽ ꓢ ꓠꓬ ꓪꓴꓸ ꓕꓲ ꓣꓳ ꓟ ꓠꓲ ꓟꓸ ꓩꓴ ꓡ ꓕꓽ ꓪ ꓜꓲ ꓪꓽ ꓠꓬꓲ ꓥꓳ ꓡꓯ ꓥ꓿ ꓬꓲ ꓟꓲ ꓛꓳ ꓔꓬ ꓟ ꓑꓶꓸ ꓓꓴ ꓮ ꓠꓽ ꓥꓳ ꓟ ꓬꓲ ꓐꓯ ꓪ ꓡꓰ ꓕꓲ ꓥ ꓟ ꓐꓯ ꓕꓯ ꓪ ꓜꓲ ꓕꓶꓻ ꓡꓰ ꓓꓴ ꓪꓴꓸ ꓟ ꓠꓬ ꓦ ꓗꓪ ꓪꓴꓽ ꓡ ꓓꓴ ꓢꓲ ꓒꓽ ꓡꓰ ꓗꓹ ꓛꓲ ꓠ ꓠꓹ ꓢꓴ ꓡꓰ ꓗꓹ ꓛꓲ ꓟ ꓕꓱ ꓡꓱ ꓥꓳ꓿ ꓖꓳ ꓡꓱ ꓥ ꓟꓲ ꓕꓱ ꓡꓱ ꓟ ꓕꓱ ꓡꓱ ꓫꓵꓽ ꓗꓪ ꓟꓽ ꓐꓲ ꓜꓲꓼ ꓡ ꓕꓽ ꓠꓽ ꓠꓲ ꓣꓳ ꓘꓶꓽ ꓟ ꓡ ꓙꓲ ꓙꓲ ꓩꓴ ꓠꓬꓹ ꓥ ꓟꓲ ꓮ ꓠꓬꓲ ꓐꓯ ꓠꓬꓹ ꓥ ꓟꓲ ꓙꓲ ꓗꓪ ꓬꓲ ꓘꓴꓽ ꓠꓯꓸꓼ ꓗꓪ ꓓꓵꓽ ꓡꓰ ꓠꓹ ꓟ ꓠꓽ ꓠꓲ ꓮ ꓔꓯ ꓬꓲꓼ ꓫꓸ ꓡꓰ ꓪ꓿ ꓕꓱ ꓡꓱ ꓗꓽ ꓟꓽ ꓗꓷ ꓠꓹ ꓟ ꓕꓱ ꓟ ꓠꓬ ꓞꓳ ꓡꓯꓸ ꓪꓽ ꓡꓯꓸ ꓔꓯ ꓟꓽ ꓓ ꓠꓬ ꓞꓳ ꓘꓰꓹ ꓟꓽ ꓘꓰꓹ ꓠꓬ ꓢꓴ ꓔꓯ ꓮ ꓟꓶ ꓢꓲ ꓪꓴꓽ ꓡ ꓢꓴ ꓔꓯ ꓕꓱ ꓡꓱ ꓢꓯꓼ ꓖꓶ ꓪ ꓡꓰ ꓝꓲ ꓐꓯ ꓠꓬ ꓠꓯ ꓟꓽ ꓥ ꓥꓳ ꓐꓯ ꓠꓬ ꓕꓱ ꓡꓱ ꓟꓽ ꓢꓯꓼ ꓖꓶ ꓥꓳ ꓐꓯ ꓢ ꓖꓴ ꓪ ꓠꓬꓲ ꓣꓳ ꓟꓲꓽ ꓬꓰˍ ꓟ ꓗꓪ ꓓꓻ ꓒ ꓢꓷꓸ ꓒ ꓪꓽ ꓠꓬꓲ ꓒ ꓒꓬꓱꓼ ꓡ ꓠꓹ ꓟ ꓠꓬ ꓢꓯꓼ ꓟꓽ ꓙꓳ ꓡ꓿ ꓦ ꓗꓪ ꓪꓴꓽ ꓡ ꓠꓹ ꓟ ꓦ ꓗꓪ ꓕꓶꓻ ꓡꓰ ꓠꓹ ꓟ ꓓꓻ ꓒ ꓪꓽ ꓠꓬꓲ ꓒ ꓒꓬꓱꓼ ꓡ ꓠꓹ ꓟ ꓠꓬ ꓠꓴ ꓖꓳ ꓓꓱꓽˍ ꓐꓰ ꓠꓴ ꓕꓲ ꓦꓲˍ ꓐꓰ ꓠꓴ ꓜꓶꓻ ꓠꓯꓸꓼ ꓗꓪ ꓬꓲ ꓜꓶꓸ ꓐꓰ ꓞꓳ ꓙꓳˍ ꓕꓯ ꓬꓲ ꓖꓳ ꓡꓱ ꓟꓲꓽ ꓕꓯꓽ ꓢꓲ ꓗꓪ ꓥ ꓟꓬꓽ ꓘꓶꓻ ꓗꓸ ꓘꓳˍ ꓟ ꓪꓴꓽ ꓡ ꓟ ꓢꓲꓹ ꓪꓯꓼ ꓜꓲꓽˍ ꓐꓰ ꓔ ꓫꓳ ꓜꓲˍ ꓡꓰ ꓪꓴꓽ ꓡ ꓟ ꓦꓲ ꓘꓴꓽ ꓓꓽ ꓟ ꓒꓬꓱꓼ ꓡ ꓥꓳ ꓐꓯ ꓠꓴ ꓟ ꓔꓯ ꓢꓲ ꓪꓴꓸ ꓟ ꓠꓽ ꓠꓲ ꓠꓬꓲꓽ ꓕꓳ ꓕꓲ ꓕꓳ ꓟ ꓠꓽ ꓠꓲ ꓚꓲ ꓛꓬ ꓚꓲ ꓛꓬ ꓫꓵꓽ ꓕꓲ ꓧꓪ ꓕꓲ ꓢꓴ ꓚꓲ ꓛꓬ ꓕꓲ ꓦꓲ ꓡ ꓞꓳ ꓢꓴ ꓠꓯꓸꓼ ꓗꓪ ꓪꓴꓽ ꓡ ꓝꓲ ꓐꓯˍ ꓟ ꓔꓯ ꓟꓳꓸ ꓕꓱ ꓡꓱ ꓢꓯꓼ ꓖꓶˍ ꓥ꓿ ꓮ ꓡꓲꓳ ꓐꓯ ꓠꓬ ꓣꓳ ꓠꓬ ꓦꓲ ꓢꓲ ꓒꓽ ꓦꓲ ꓢꓲ ꓟ ꓮꓽ ꓘꓶꓸ ꓟꓽ ꓪꓽ ꓡꓯꓽ ꓘꓳ ꓠꓴ ꓐꓯ ꓥꓪ ꓒꓳꓹ ꓔꓳꓹ ꓥꓪ ꓐꓯ ꓠꓴ ꓒꓳꓹ ꓔꓳꓹ ꓢꓲ ꓠꓲ ꓘꓴ ꓜꓲ ꓞꓳ ꓕꓲ ꓦꓲ ꓟ ꓔꓯ ꓙꓳ ꓗꓹ ꓗꓪ ꓕꓲ ꓦꓲ ꓟ ꓓꓶꓽ ꓧꓳ ꓫꓵꓹ ꓙꓳ ꓠꓲꓽ ꓞ ꓘꓶꓸ ꓡꓰ ꓠꓬ ꓟꓸ ꓒ ꓐꓯ ꓕꓽ ꓟꓸ ꓒ ꓖꓰ ꓢꓲ ꓘꓶꓸ ꓕꓽ ꓠꓴ ꓪꓽ ꓕꓲ ꓦꓲ ꓟ ꓕꓽ ꓓꓶꓽ ꓧꓳ ꓮꓽ ꓚꓵ ꓠꓲꓹ ꓠꓵ ꓧꓳ ꓐꓯ ꓕꓽ ꓬꓲ ꓠꓽ ꓣꓳ ꓔꓯ ꓠꓽ ꓟꓽ ꓐꓯ ꓡ ꓖꓶ ꓠꓲ ꓠꓴ ꓬꓲ ꓢꓴ ꓟ ꓡꓰ ꓟꓲ ꓫꓵ ꓟꓲ ꓠꓴ ꓔꓯ ꓕꓲ ꓠꓬꓲ ꓡꓯꓽ ꓘꓹ ꓪꓳ ꓡꓰ ꓗꓰ ꓠꓴ ꓖꓶ ꓠꓲ ꓕꓲ ꓡꓲ ꓔꓲ ꓔꓳ ꓡꓰ ꓠꓴ ꓪꓽ ꓕꓲ ꓦꓲ ꓖꓶ ꓬꓲ ꓠꓲꓹ ꓟ ꓠꓯꓸꓼ ꓗꓪ ꓬꓲ ꓦꓲ ꓠꓲ ꓠꓲ ꓠꓴ ꓕꓲ ꓡꓲ ꓑꓲꓹ ꓡ ꓔꓬ ꓥꓳ ꓡꓯ꓿ ꓣꓳ ꓘꓶꓽ ꓟ ꓙꓲ ꓙꓲ ꓕꓱ ꓠꓬ ꓠꓯ ꓥ ꓥ ꓐꓯ ꓠꓴ ꓩꓴ ꓠꓬ ꓠꓯ ꓪꓴꓸ ꓡꓰ ꓟꓲ ꓬꓲ ꓪꓽ ꓠꓲꓹ ꓟ ꓠꓯꓸꓼ ꓗꓪ ꓐꓰ ꓠꓲꓹ ꓟ ꓦꓰꓼ ꓠꓲꓹ ꓗꓪ ꓐꓰ ꓕꓻ ꓣꓳ ꓔꓯ ꓑꓲꓹ ꓩꓴ ꓡ ꓠꓴ ꓟ ꓠꓽ ꓓꓶꓽ ꓤ ꓓꓶ꓿ ꓮ ꓐꓶ ꓖꓶ ꓠꓴ ꓓꓶ ꓖꓶ ꓠꓴ ꓕꓲ ꓠꓬꓲ ꓕꓲ ꓟ ꓗꓴꓸ ꓕꓽ ꓖꓶ ꓠꓴ ꓤ ꓠꓴ ꓤ ꓠꓴ ꓠꓲꓹ ꓟ ꓖꓶ ꓮꓽ ꓟꓲ ꓫꓵꓻ ꓟꓲ ꓖꓶ ꓕꓲ ꓡꓲ ꓔ ꓟꓳꓻ ꓡꓰ ꓖꓶ ꓮ ꓡꓲ ꓥ ꓪ ꓐꓯ ꓠꓴ ꓕ ꓑꓳꓸ ꓑꓲꓹ ꓡ ꓩꓴ ꓡ ꓕꓽ ꓠꓽ ꓠꓲ ꓪꓽ ꓠꓬꓲ ꓒ ꓟꓽ ꓒꓬꓱꓼ ꓡꓺꓳ꓿ ꓦ ꓗꓪ ꓪꓴꓽ ꓡ ꓟ ꓪꓴꓽ ꓡ ꓟ ꓪꓽ ꓠꓬꓲ ꓒ ꓓꓻ ꓒ ꓟꓽ ꓒꓬꓱꓼ ꓡ꓿ ꓢꓯꓼ ꓐꓽ ꓚꓱꓹ ꓒꓬꓱꓼ ꓡ ꓥ꓿ ꓖꓳ ꓡꓱ ꓟꓽ ꓗꓷ ꓡꓰ ꓠꓹ ꓟ ꓞꓳ ꓡꓯꓸ ꓪꓽ ꓡꓯꓸ ꓤ ꓐꓴ ꓥ ꓟꓲ ꓮꓽ ꓘꓶꓹ ꓙ ꓟꓳ ꓢꓲ ꓠꓬꓲ ꓣꓳ ꓜꓶꓻ ꓣꓳ ꓦꓬꓼ ꓠꓬꓲ ꓗꓪ ꓬꓲ ꓜꓶꓻ ꓐꓰ ꓧꓪꓹ ꓛꓲ ꓔ ꓓꓴ ꓬꓰ ꓡꓯ ꓐꓯ ꓠꓴ ꓟ ꓮ ꓪꓽ ꓠꓬ ꓕꓲ ꓦꓬꓼ ꓪꓴꓽ ꓡ ꓚꓱꓹ ꓢ ꓚꓱꓹ ꓕꓲ ꓚꓱꓹ ꓟ ꓥꓳ꓿ ꓦ ꓗꓪ ꓪꓴꓽ ꓡ ꓓꓴ ꓢ ꓚꓱꓹ ꓕꓲ ꓚꓱꓹ ꓟ ꓥꓳ ꓐꓯ ꓥꓳ ꓐꓯ ꓠꓬ ꓑ ꓕꓲ ꓑ ꓠꓷꓼ ꓗꓪ ꓪꓴꓽ ꓡ ꓚꓱꓹ꓾ ꓣꓳ ꓕꓲ ꓘꓹ ꓡ ꓞꓳ ꓗꓪ ꓪꓴꓽ ꓡ ꓚꓱꓹ꓿ ꓕꓱ ꓟ ꓠꓬ ꓟ-ꓕꓲ ꓕꓳ ꓶ 18 ꓕꓱ 15 ꓝꓲꓸ ꓗꓪ꓾ ꓟ-ꓕꓲ 18 ꓕꓱ 15 ꓝꓲꓸ ꓗꓪ꓾ 18꓾ 15꓾ ꓠꓴ ꓬꓲꓼ ꓠꓴ ꓠꓬꓲ ꓕꓲ ꓣꓳ ꓝꓴꓲ ꓬꓰˍ ꓠꓬ ꓙꓰ ꓢꓲ ꓠꓲ ꓠꓴ ꓪꓽ ꓠꓬꓲꓽ ꓣꓳ ꓔꓵꓸꓼ ꓔꓬ ꓗꓪ ꓬꓲ ꓝꓴꓲ ꓖꓴ ꓟꓳꓸ ꓖꓶ꓿ ꓬꓲ ꓠꓴ ꓔꓯ ꓠ ꓠꓹ ꓕꓯ ꓠꓽ ꓠꓴ ꓬꓲꓼ ꓠꓴ ꓠꓬꓲ ꓔꓯ ꓠꓴ ꓘꓶꓸ ꓟꓶˍ ꓥꓳ꓿ ꓬꓲ ꓠ ꓠꓹ ꓟꓽ ꓫꓳꓹ ꓕꓯ ꓢꓷꓸ ꓙ ꓟꓳ ꓙ ꓢꓴ ꓠꓬꓲꓽ ꓢ ꓣꓳ ꓗꓪ ꓐꓰ ꓮ ꓡꓲ ꓕꓲ ꓧꓶꓽˍ ꓟꓲ ꓕꓶꓻ ꓡꓰ ꓝꓲ ꓠꓹ ꓟ ꓠꓱꓸ ꓐꓯꓼ ꓕꓲ ꓠꓬꓲꓽ ꓣꓳ ꓧꓳꓽ ꓙꓰ ꓕꓲ ꓗꓪ ꓐꓯ ꓠꓲꓹ ꓫꓵˍ ꓕꓯ ꓣꓳ ꓒ ꓕꓲ ꓗꓪ ꓔꓬ ꓟ ꓠꓬꓲ ꓤ ꓠꓬꓲ ꓟ ꓐꓴ ꓣꓳ ꓢꓷꓸ ꓡꓯꓽ ꓘꓳ ꓢꓴ ꓣꓳ ꓕꓲ ꓘꓹ ꓡ ꓞꓳ ꓢꓴ ꓝꓴꓲ ꓠꓯꓸꓼ ꓗꓪ ꓓꓵꓽ ꓙˍ ꓕꓯ ꓪꓴ-ꓢ ꓚꓱꓹ ꓗꓪ ꓟꓽ ꓥ ꓥ ꓚ ꓙˍ ꓕꓯ ꓮ ꓟꓶ ꓮ ꓟꓶ ꓣꓳ ꓜꓶꓻ ꓣꓳ ꓦꓬꓼ ꓠꓬꓲ ꓗꓪ ꓠꓬ ꓩꓰ-ꓢꓲ-ꓐꓴ ꓦꓬꓼ ꓠꓬꓲ ꓬꓴ-ꓕꓴ ꓦꓬꓼ ꓠꓬꓲ ꓥ ꓟ ꓑꓶꓸ ꓓꓴ ꓟꓸ ꓟꓲ ꓟ ꓟꓶ ꓟꓶ ꓚ ꓗꓹ ꓡ ꓪ꓿ ꓟꓲꓽ ꓦꓬꓼ ꓡꓲ ꓗꓪ ꓙꓱꓽ ꓛꓬ ꓠꓬ ꓖꓳ ꓡꓱ ꓟꓸ ꓟꓲ ꓟ ꓐꓯ ꓐꓯ ꓖꓴ ꓟꓽ ꓓ꓿ ꓥꓪ ꓠꓯꓹ ꓡꓳꓽ ꓟꓲꓽ ꓥꓳ ꓟ ꓮꓽ ꓘꓶꓸ ꓟꓽ ꓢꓷꓸ ꓢꓲ ꓠꓬ ꓮꓽ ꓘꓶꓸ ꓟꓽ ꓠ ꓠꓹ ꓗꓹ ꓔ ꓧꓪ ꓠꓲ ꓥ꓿ ꓢꓲ ꓛꓬ ꓜꓯ ꓜꓯ ꓕꓱ ꓗꓪ ꓟ ꓟꓸ ꓟꓲ ꓚ ꓗꓪ ꓟ ꓐꓯ ꓡꓰ ꓐꓯ ꓖꓴ ꓟꓽ ꓓ꓿ ꓮ ꓓꓳ ꓟ ꓔꓯ ꓪꓴꓸ ꓠꓶ ꓪ ꓔꓯ ꓡꓰ ꓙꓵꓽ ꓖꓰ ꓬꓰ ꓕꓽ ꓠꓴ ꓚꓬꓹ ꓟꓶ ꓕꓽ ꓙꓲꓽ ꓙꓲ ꓟꓸ ꓖꓶ꓿ ꓮ ꓛꓳꓽ ꓒꓯꓹ ꓥꓳ ꓬꓲ ꓚ ꓓꓴ ꓟ ꓪꓴꓸ ꓡꓰ ꓐꓯ ꓖꓶ ꓠꓲ ꓪꓴ-ꓢ ꓕꓳ ꓶ ꓬꓲ ꓚꓵ ꓟ ꓕꓽ ꓕꓲ ꓢꓲ ꓙꓳˍ ꓥ ꓐꓯ ꓡꓳ꓿ ꓙꓱꓽ ꓗꓪ ꓧꓪꓽ ꓒꓴ ꓟꓵꓽ ꓗꓪ ꓛꓲ ꓢꓴ ꓕꓲ ꓜꓴ ꓟ ꓬꓲ ꓐꓬꓱꓽ ꓕꓲ ꓟ ꓕꓲ ꓠꓲꓽ ꓕꓲ ꓓꓯꓹ ꓣꓳ ꓣꓳ ꓠꓲꓽ ꓕꓲ ꓓꓯꓹ ꓣꓳ ꓮꓽ ꓒꓵꓽ ꓮ ꓑ ꓶꓻ ꓤ ꓟ ꓡꓳꓽ ꓑꓶꓽ ꓡꓳꓽ ꓠꓲꓹ ꓟ ꓶꓻ ꓔꓶ ꓠꓲꓽ ꓕꓲ ꓓꓯꓹ ꓣꓳ ꓐꓯ ꓓꓽ ꓧꓪꓽ ꓒꓴ ꓟꓵꓽ ꓗꓪ ꓙꓵꓽ ꓛꓴ ꓧꓪ ꓐꓯ ꓓꓴ ꓥꓳ ꓢꓯꓼ ꓗꓷ ꓗꓷ ꓟ ꓕꓲ ꓟ ꓮꓸ ꓫꓵ ꓠꓲꓽ ꓠꓽ ꓓꓯꓹ ꓠꓹ ꓫꓵ ꓡ ꓐꓯˍ ꓡꓯ꓿ ꓠꓴ ꓙꓵꓻ ꓕꓽ ꓓꓯꓹ ꓠꓯ ꓔꓲ ꓪꓽ ꓢꓲ ꓪꓰ ꓟ ꓗꓪ ꓟꓲ ꓠꓴ ꓔꓲ ꓪꓽ ꓠꓲꓽ ꓓꓯꓹ ꓥꓳ ꓐꓰ ꓠꓴ ꓘꓳ ꓣꓴ ꓠꓬꓹ ꓐꓯ ꓓꓯꓹ ꓡ ꓠꓯ ꓫꓵꓻ ꓓꓰ ꓟꓽ ꓥ꓿ ꓖꓳ ꓡꓱ ꓠꓬꓲ ꓮ ꓔꓯ ꓪꓴꓸ ꓡꓱ ꓫꓵꓽ ꓗ ꓡꓳ ꓫꓵꓽ ꓥ ꓪꓴꓸ ꓙꓰ ꓟꓯꓹ ꓙꓰ ꓙꓰ ꓖꓳ ꓡꓱ ꓢꓴ ꓠꓲ ꓕꓱ ꓡꓱ ꓠꓽ ꓕꓱ ꓡꓱ ꓚ ꓟꓸ ꓟꓸ ꓟ ꓑꓶꓸ ꓓꓴ ꓮ ꓡꓲ ꓮ ꓔꓯ ꓐꓽ ꓬꓲ ꓐꓽ ꓖꓲ ꓡ ꓕꓽ ꓠꓴ ꓢꓷꓸ ꓔ ꓕꓽ ꓠꓴ ꓘꓶꓸ ꓖꓶ ꓛꓳꓽ ꓒꓯꓹ ꓡꓰ ꓟꓽ ꓥ꓿ ꓕꓱ ꓡꓱ ꓢꓷꓸ ꓥ꓿ ꓪꓴ-ꓢ ꓕꓳ ꓶ ꓗꓪ ꓠꓯꓼ ꓕꓱ ꓡꓱ ꓙꓳˍ ꓥ ꓐꓯˍ ꓟ ꓠꓬꓲꓸ ꓟꓲ ꓣꓳꓽ ꓪꓽ ꓘꓴ ꓬꓰ ꓗꓪ ꓡꓻ ꓟ ꓟꓸ ꓟꓲ ꓠ ꓠꓹ ꓡ ꓓꓴ ꓟ ꓠꓬ ꓮꓸ ꓫꓵ ꓠꓲ ꓠ ꓠꓹ ꓡ ꓥ ꓐꓯ ꓕꓯ ꓦ ꓗꓪ ꓬꓲ ꓢꓶ ꓓꓱꓼ ꓐꓯ ꓠꓴ ꓕꓲ ꓫꓵꓽ ꓔꓯ ꓐꓯˍ ꓥꓳ ꓡꓯ꓿ ꓠꓴ ꓠ ꓠꓹ ꓢꓲ ꓠꓲ ꓙꓲꓻ ꓙꓲ ꓠ ꓠꓹ ꓢꓲ ꓠꓴ ꓖꓶ ꓠꓲꓹ ꓟ ꓡꓶꓸ ꓔꓯ ꓕꓽ ꓛꓳ꓿ ꓪꓴꓸ ꓕꓽ ꓠꓴ ꓗꓪ ꓙꓳ ꓬꓲ ꓢꓶꓽ ꓕꓲ ꓢꓶꓽ ꓓꓱꓼ ꓟꓽ ꓬꓲ ꓢꓶꓽ ꓟꓽ ꓓꓱꓼ ꓙꓳ ꓟꓽ ꓥ ꓥ ꓖꓬ ꓢꓴ ꓕꓲ ꓟ ꓟ ꓔꓯ ꓬꓲ ꓛꓳꓽ ꓒꓯꓹ ꓕꓲ ꓡꓰ ꓢꓲ ꓥ꓿ ꓪꓴ-ꓢ ꓕꓳ ꓶ ꓕꓲ ꓡꓰ ꓙꓳˍ ꓥ ꓐꓯ ꓠꓴ ꓟ ꓪꓴꓸ ꓡꓰ ꓟꓸ ꓖꓶ ꓕꓽ ꓬꓲ ꓦ ꓡꓱ ꓟꓽ ꓦ ꓡꓱ ꓡ ꓢꓲ ꓠꓴ ꓔꓯ ꓕꓲ ꓢꓶꓽ ꓟꓽ ꓓꓱꓼ ꓗꓷ ꓥꓳ ꓢꓯ꓾ ꓠꓴ ꓐꓯ ꓘꓶꓽ ꓟ ꓐꓯ ꓘꓶꓽ ꓥꓳ ꓢꓯ꓾ ꓠꓴ ꓡꓯꓼ ꓫꓴ ꓟꓸ ꓖꓳ ꓗꓪ ꓙꓳ ꓥꓳ ꓟ ꓠꓽ ꓪꓴꓸ ꓡꓰ ꓥ ꓪ ꓫꓵꓽ ꓥ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓢꓯꓼ ꓐꓽ ꓢꓴ ꓔꓯ ꓐꓯ ꓖꓶ ꓟꓸ ꓖꓶ ꓛꓳꓽ ꓒꓯꓹ ꓐꓴ ꓕꓱ ꓡꓱ ꓥ꓿ ꓞꓳ ꓘꓰꓹ ꓟꓽ ꓘꓰꓹ ꓠꓹ ꓟ ꓟꓲ ꓮꓽ ꓘꓶꓹ ꓙ ꓟꓳ꓿ ꓪꓴ-ꓢ ꓟꓲꓽ ꓙꓬ ꓗꓪ ꓝꓴꓲ ꓬꓲꓹ ꓓꓴ ꓟ ꓠꓽ ꓠꓲ ꓦ ꓟ ꓕꓲ ꓟ ꓑꓱꓸ ꓙꓳ ꓪꓽ ꓬꓲ ꓔꓲ ꓠꓲ ꓫꓸ ꓠꓽ ꓫꓸ ꓔꓳꓸ ꓚꓰꓼ ꓥ꓿ ꓐꓯ ꓓꓴ ꓟ ꓮꓳ ꓕꓽ ꓢꓲ ꓗꓸ ꓠꓯꓸ ꓣꓳ ꓜꓶꓻ ꓦꓬꓼ ꓠꓬꓲ ꓗꓪ ꓖꓶ ꓮꓸ ꓔꓳꓸ ꓟ ꓦꓲ ꓟ ꓙꓬ ꓡ ꓢꓲ ꓠꓲ ꓔꓷꓹ ꓕꓽ ꓠꓽ ꓠꓲ ꓛꓲ ꓠꓬ ꓚ ꓗꓳ ꓓꓱꓽ ꓙ ꓙꓬ ꓡ ꓕꓽ ꓠꓽ ꓠꓲ ꓬꓲ ꓠꓽ ꓓ ꓠꓽ ꓓ ꓡꓰ ꓖꓶ ꓠꓲ ꓬꓲ ꓠꓽ ꓓꓴ ꓤ ꓟ ꓔꓲ ꓠꓲ ꓔꓱꓹ ꓡꓱ ꓡꓱ ꓐꓯ ꓠꓲ ꓔꓲ ꓙꓳ ꓞꓹ ꓟ ꓢꓷꓸ ꓥ꓿ ꓮ ꓕꓯ ꓠꓬ ꓮ ꓬꓲ ꓠꓴ ꓔꓯ ꓖꓶ ꓠꓽ ꓓꓴ ꓤ ꓟ ꓙꓳ ꓐꓴ ꓡꓰ ꓗꓷ ꓮ ꓡꓲ ꓗꓷ ꓥ ꓐꓯ ꓤ꓿ ꓳ ꓥ ꓦꓲ ꓟ ꓗꓪ ꓔꓳ ꓤ ꓠꓱ ꓟꓯ ꓛꓳ ꓡ ꓢꓲ ꓠꓲ ꓮ ꓔꓳ ꓟ ꓐꓬ ꓢꓲ ꓠꓲ ꓮ ꓡ ꓫꓵ ꓡꓳ ꓐꓯ ꓤ ꓐꓯ ꓥꓳ ꓟ ꓗꓷ ꓡ ꓫꓵ ꓥ꓿ ꓮ ꓕꓯ ꓣꓳ ꓝꓴꓲ ꓝꓴꓲ ꓐꓯ ꓓꓴ ꓟ ꓖꓶ ꓠꓲ ꓪꓴꓸ ꓡꓰ ꓝꓴꓲ ꓟ ꓖꓶ ꓠꓲ ꓬꓲ ꓔꓱꓹ ꓠꓽ ꓬꓲ ꓔꓱꓹ ꓔꓲ ꓙꓳ ꓢꓲ ꓥ ꓥ꓿ ꓖꓳ ꓡꓱ ꓥ ꓟꓲ ꓬꓲ ꓠꓽ ꓓꓴ ꓙꓳ ꓡ ꓟ ꓠꓬ ꓕꓲ ꓡ ꓞꓳ ꓢꓰꓼ ꓟ ꓝꓴꓲ ꓢꓴ ꓦꓲ ꓢꓲ ꓟ ꓢꓴ ꓤ ꓖꓴ ꓔꓯ ꓛꓬ ꓟ ꓝꓴꓲ ꓪꓴꓸ ꓡ ꓢꓲ ꓠꓲ ꓠꓱꓸ ꓐꓯꓼ ꓥ ꓡꓯꓼ ꓒꓯꓹ ꓟꓽ ꓚ ꓚ ꓞꓳ ꓑ ꓙꓽ ꓤ ꓟꓶ ꓤ ꓕꓯ ꓟ ꓝꓴꓲ ꓕꓱ ꓕꓱ ꓫꓵꓽ ꓟ ꓠꓽ ꓠꓲ ꓠꓴ ꓝꓴꓲ ꓬꓲ ꓟꓵ ꓬꓲ ꓕꓲ ꓖꓼ ꓠꓯ ꓪꓴꓸ ꓡꓰ ꓖꓶ ꓠꓲ ꓬꓲ ꓠꓽ ꓓꓴ ꓟ ꓔꓱꓹ ꓡꓱ ꓡꓱ ꓓꓰ ꓠꓲ ꓮ ꓕꓽ ꓟ ꓕꓲ ꓛꓲ ꓛꓲ ꓡ ꓕꓽ ꓓꓻ ꓬꓰ ꓖꓶ ꓠꓲ ꓔꓲ ꓗꓪ ꓡꓰ ꓗꓷ ꓫꓵꓽ ꓥ ꓐꓯ ꓥꓳ ꓟ ꓔꓲ ꓪꓴꓸ ꓡꓰ ꓡꓻ ꓪꓴꓸ ꓫꓵꓽ ꓬꓲ ꓟꓸ ꓟꓲꓽ ꓕꓲ ꓙꓳ ꓣꓳ ꓜꓶꓻ ꓦꓬꓼ ꓠꓬꓲ ꓠꓯꓸꓼ ꓗꓪ ꓕꓱ ꓡꓱ ꓗꓷ ꓡ ꓥ꓿ ꓪꓴꓸ ꓕꓽ ꓠꓬ ꓡꓳꓸ ꓐꓲ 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 ꓪꓴꓽ ꓡ ꓟꓽ ꓠ꓾ ꓦ ꓗꓪ ꓡꓳꓸ ꓐꓲ ꓐꓲ ꓗꓷ ꓡ ꓟꓽ ꓠ꓿ ꓬꓲ ꓠꓽ ꓓꓴ ꓟ ꓓꓴ ꓕꓽ ꓠꓽ ꓠꓲ ꓮ ꓡꓲ ꓖꓶ ꓠꓲ ꓠꓴ ꓔꓯ ꓖꓶ ꓠꓲ ꓫꓱꓸ ꓤ ꓠꓲ ꓕꓲ ꓠꓽ ꓤ ꓓꓰ ꓓꓴ ꓐꓴ ꓡꓯ ꓐꓯ ꓓꓴ ꓟ ꓕꓱ ꓡꓱ ꓗ ꓡꓳ ꓫꓵꓽ ꓥ꓿ ꓕꓱ ꓡꓱ ꓗ ꓡ ꓟ ꓑꓶꓸ ꓓꓴ ꓣꓳ ꓗ ꓚꓳ ꓢꓴ ꓐꓴ ꓠꓽ ꓠꓲ ꓟꓽ ꓗ ꓬꓰ ꓢꓴ ꓐꓴ ꓔꓯ ꓞꓲꓼ ꓣꓳ ꓢꓴ ꓣꓳ ꓟ ꓔꓯ ꓢ ꓟ ꓐꓴ ꓠꓴ ꓪꓽ ꓕꓱ ꓡꓱ ꓬꓰ ꓟ ꓥ꓿ ꓢ ꓜꓽꓳ ꓠꓴ ꓕꓱ ꓡꓱ ꓕꓱ ꓡꓱ ꓬꓰ ꓕꓽ ꓕꓲ ꓗ ꓡ ꓥ꓾ ꓠꓴ ꓜꓶꓻ ꓦꓬꓼ ꓠꓬꓲ ꓗꓪ ꓕꓲ ꓗ ꓡ ꓥ꓿ ꓳ ꓠꓬꓲ ꓣꓳ ꓠꓽ ꓠꓲ ꓦ ꓗꓪ ꓕꓲ ꓠꓬꓲ ꓡꓰ ꓕꓲ ꓠꓬꓲ ꓪꓴꓽ ꓡ ꓢꓴ ꓬꓰ ꓠ ꓔ ꓥ꓿ ꓫꓸ ꓠꓯꓼ ꓪ ꓠꓬꓲ ꓠꓴ ꓪꓽ ꓕꓱ ꓡꓱ ꓔꓬ ꓖꓶ ꓠꓯ ꓮ ꓟꓶ ꓦꓬꓼ ꓟꓸ ꓒ ꓓꓽ ꓟ ꓬꓰ ꓠ ꓗ ꓡ ꓥ꓿ ꓳ ꓡꓱ ꓬꓰ ꓡ ꓗ ꓡ ꓕꓽ ꓠꓴ ꓐꓯ ꓗꓸ ꓟꓽ ꓘꓳꓽ ꓡ ꓥ꓿ ꓙꓲ ꓙꓲ ꓕꓱ ꓡꓱ ꓢꓯꓼ ꓕꓵꓼ ꓟ ꓥ ꓐꓯ ꓟ ꓠꓴ ꓠꓲ ꓕꓲ ꓘꓶꓽ ꓐꓯ ꓖꓶ ꓕꓽ ꓠꓴ ꓬꓲ ꓢꓶꓽ ꓟ ꓕꓲ ꓢꓶꓽ ꓓꓱꓼ ꓦꓳ ꓡꓯ꓿ ꓢꓲ ꓒꓽ ꓐꓱ ꓥꓪ ꓕꓲ ꓢꓶꓽ ꓓꓱꓼ ꓦꓳ꓿ ꓪꓴꓸ ꓕꓽ ꓠ ꓠꓹ ꓟꓽ ꓠ ꓠꓹ ꓟꓲ ꓬꓲ ꓔꓯ ꓥꓳ ꓣꓳ ꓟꓸ ꓢꓴ ꓟ ꓠꓽ ꓠꓲ ꓟꓸ ꓩꓴ ꓠ ꓔ ꓥꓳ꓾ ꓐꓯ ꓢꓴ ꓟ ꓐꓯ ꓠ ꓔ ꓥꓳ꓾ ꓘꓳ ꓣꓴˍ ꓟꓲ ꓙꓲˍ ꓥꓳ꓾ ꓟꓽ ꓘꓳ ꓣꓴˍ ꓟꓲ ꓠꓴ ꓠꓲ ꓢꓯꓼ ꓕꓵꓼ ꓗꓷ ꓟ ꓠꓬ ꓢꓲ ꓒꓽ ꓟꓲꓽ ꓙꓬ ꓗꓪ ꓬꓲ ꓢꓶꓽ ꓓꓱꓼˍ ꓟ ꓐꓯˍ ꓟ ꓬꓲ ꓕꓱ ꓡꓱ ꓥ ꓪ꓿ ꓖꓳ ꓡꓱ ꓠꓬꓲ ꓣꓳ ꓥ ꓟꓲ ꓠꓲꓹ ꓡꓶꓸ ꓢꓲꓽ ꓡꓶꓸ ꓕꓯ ꓢꓴ ꓔꓯˍ ꓟꓲ ꓐꓯ ꓖꓶ꓾ ꓣꓳ ꓒ ꓕꓲ ꓗꓪ ꓔꓬ ꓢꓴ ꓔꓯˍ ꓟꓲ ꓐꓯ ꓖꓶ ꓐꓯˍ ꓟ ꓔꓯ ꓕꓽ ꓟꓲ ꓡꓰ ꓝꓲ꓿ ꓮ ꓕꓽ ꓠꓬ ꓣꓳ ꓟ ꓕꓳ ꓶ 10 ꓕꓱ 14 ꓝꓲꓸ 15 ꓝꓲꓸ ꓗꓪ ꓣꓳ ꓟ 10 ꓕꓱ 14 ꓝꓲꓸ 15 ꓝꓲꓸ ꓗꓪ ꓕꓱ ꓡꓱ ꓐꓳ ꓔ ꓥ꓿ ꓖꓳ ꓡꓱ ꓥ ꓟꓲ ꓬꓲ ꓔꓯ ꓟꓽ ꓙꓵꓻ ꓠꓬꓲ ꓢꓴ ꓠꓬ ꓮ ꓡꓲ ꓐꓰ ꓢꓲ ꓬꓲ ꓔꓯ ꓘꓴ ꓓꓰꓽ ꓗꓴꓸ ꓢꓰ꓿ ꓬꓲ ꓓꓳꓽ ꓟꓽ ꓑ ꓙꓽ ꓠꓬꓲ ꓢꓴ ꓠꓬ ꓮ ꓡꓲ ꓐꓰ ꓢꓲ ꓬꓲ ꓔꓯ ꓙꓵꓻ ꓐ ꓡ ꓢꓰ꓿ ꓶꓼ ꓓꓳ ꓚ ꓟꓸ ꓖꓶ ꓢꓴ ꓟꓽ ꓙꓳˍ ꓠꓬ ꓮ ꓡꓲ ꓐꓰ ꓢꓲ ꓑ ꓙꓽ ꓢꓰ꓿ ꓬꓲ ꓪꓽ ꓔꓯ ꓟꓽ ꓝꓲ ꓩꓴ ꓗꓷˍ ꓠꓬ ꓮ ꓡꓲ ꓐꓰ ꓢꓲ ꓶꓼ ꓓꓳ ꓚ ꓢꓰ꓿ ꓕꓱ ꓗꓪ ꓪꓴ-ꓢ ꓟꓲꓽ ꓬꓰ ꓚꓱꓹ ꓦ ꓗꓪ ꓪꓴꓽ ꓡ ꓟꓴ ꓡ ꓚꓱꓹ ꓟ ꓠꓯ ꓕꓱ ꓟꓬ ꓚꓱꓹ ꓙꓳˍ ꓥ ꓐꓯˍ ꓟ ꓬꓲ ꓟꓸ ꓟꓲꓽ ꓥ꓿ ꓕꓲ ꓟꓽ ꓦ ꓡꓱ ꓢꓴ ꓣꓴ ꓦ ꓡꓱ ꓡ ꓠꓹ ꓟ ꓠꓬ ꓚ ꓟꓸ ꓢꓴ ꓙꓳ ꓠ ꓗꓹ꓿ ꓠꓬꓲꓸ ꓟꓲ ꓣꓳ ꓕꓲ ꓜꓴ ꓮ ꓑ ꓮ ꓒꓲꓽ ꓗꓪ ꓚꓳꓸ ꓦ ꓡꓱ ꓩꓴ ꓡ ꓠꓴ ꓟ ꓔꓯ ꓣꓳ ꓓꓵꓽ ꓙ ꓠꓬꓲ ꓚꓪ ꓟꓲ ꓠꓯ ꓙꓱ ꓛꓱꓽ ꓚꓳꓸ ꓠꓯ ꓪꓴꓸ ꓕꓽ ꓙꓱ ꓦꓲ ꓡꓰ ꓙꓲ ꓙꓲ ꓟꓽ ꓙꓳ꓿ ꓮꓸ ꓙꓬ ꓡꓲ ꓚꓳꓸ ꓡ ꓚꓳ ꓡ ꓢꓲ ꓠꓲ ꓢꓯꓼ ꓟ ꓑ ꓢꓲ ꓠꓲ ꓬꓲ ꓠꓬ ꓢꓶꓽ ꓡꓰ ꓟꓶ ꓗꓴꓸ ꓡꓰ ꓔꓳ ꓫꓵꓽ ꓡ ꓚꓳ ꓡ ꓢꓲ ꓠꓲ ꓬꓲ ꓪꓴꓸ ꓕꓽ ꓥꓪ ꓠꓴꓽ ꓠꓴꓸ ꓟꓲꓽ ꓢꓴ ꓠꓽ ꓮꓽ ꓘꓶꓹ ꓙꓳ ꓥ꓿ ꓠꓲꓽ ꓕꓲ ꓟ ꓠꓲꓽ ꓑꓶꓽ ꓫꓵꓽ ꓟ ꓡꓳ ꓐꓯ ꓢꓲ ꓠꓲ ꓧꓪꓽ ꓒꓴ ꓕꓲ ꓟ ꓡ ꓠꓬꓲ ꓬꓲ ꓠꓬ ꓢꓶꓽ ꓡꓰ ꓠꓶ ꓠꓶ ꓔꓳ ꓫꓵꓽ ꓠꓽ ꓠꓲ ꓖꓶ ꓟꓶ ꓟꓶ ꓙꓳ ꓢꓲ ꓠꓲ ꓮ ꓠꓴꓽ ꓮ ꓑ ꓪꓴꓽ ꓠꓽ ꓮꓽ ꓘꓶꓸ ꓘꓰꓽ ꓥ꓿ ꓥꓪ ꓡꓰ ꓥ ꓟꓲ ꓮ ꓟꓶ ꓕꓯ ꓧꓪꓽ ꓒꓴ ꓕꓯ ꓠꓬ ꓠꓲ ꓮ ꓫꓵꓽ ꓡꓰ ꓙꓳ ꓓꓴ ꓟꓽ ꓥ ꓢ ꓐꓴ ꓡꓯꓽ ꓘꓳ ꓮ ꓡꓲ ꓮ ꓡꓲ ꓗꓷ ꓣꓳ ꓫꓬꓼ ꓐꓷ ꓮ ꓡꓲ ꓞꓳ ꓥ ꓟꓲ ꓢꓯꓼ ꓟ ꓑ ꓢꓲ ꓠꓲ ꓕꓱ ꓡꓱ ꓩꓴ ꓡ ꓕꓽ ꓕꓱ ꓡꓱ ꓝꓲ ꓪꓴ ꓡꓳ ꓡꓯ꓿ ꓶꓼ ꓓꓳ ꓫꓱꓹ ꓓꓳ ꓢꓯꓼ ꓟꓬ ꓪꓴ-ꓢ ꓟꓲꓽ ꓬꓰ ꓢꓴ ꓟ ꓟꓲ-ꓫꓲ-ꓠꓯ-ꓣꓲ ꓟ ꓕꓱ ꓡꓱ ꓝꓲ ꓪꓴ ꓡꓳ ꓡꓯ꓿ ꓳ ꓐꓯ ꓡꓰ ꓬꓰ ꓪꓴꓸ ꓗꓪ ꓡ ꓓꓴ ꓟ ꓙ ꓖꓴ ꓒꓵꓽ ꓟ ꓙꓳ ꓙꓳ ꓘꓴ ꓢꓴ ꓔꓳ ꓙ ꓠ ꓡꓳ꓿ ꓦ ꓐ ꓕꓲ ꓟ ꓡꓰ ꓕꓲ ꓟ ꓜꓽ ꓒꓵꓽ ꓟ ꓔꓳ ꓙ ꓠ ꓡꓳ꓿ ꓦꓲ ꓥꓪ ꓒꓵꓽ ꓟ ꓔꓳ ꓙ ꓠ ꓡꓳ꓿ ꓮ ꓔꓳ ꓚꓬ ꓒꓵꓽ ꓟ ꓔꓳ ꓙ ꓠ ꓡꓳ꓿ ꓕꓱ ꓡꓱ ꓬꓰ ꓧꓪ ꓠꓲ ꓢꓲ ꓠꓲ ꓠꓬꓲ ꓠꓹ ꓟ ꓥ ꓡ ꓟꓲ ꓫꓵ ꓕꓲ ꓜꓴ ꓟ ꓕꓱ ꓡꓱ ꓟ ꓬꓰ ꓢꓲ ꓠꓲ ꓠꓴ ꓟꓲ ꓠꓴ ꓬꓰ ꓢꓲ ꓠꓲ ꓮ ꓡꓲ ꓮ ꓡꓲ ꓢꓲ ꓠꓬꓲ ꓠꓹ ꓠꓴ ꓕꓲ ꓟ ꓡꓰ ꓠꓲꓹ ꓟ ꓠꓹ ꓖꓳ ꓡꓱ ꓙꓳ ꓚꓬꓴ ꓠꓲ ꓓꓵꓽ ꓢꓴ ꓟ ꓬꓲ ꓚꓬ ꓚꓬꓴ ꓘꓴ ꓜꓲ ꓞꓳ ꓐꓴ ꓠꓲ ꓓꓵꓽ ꓡ ꓢꓴ ꓟ ꓞꓲ ꓐꓱ ꓓꓵꓽ ꓡ ꓢꓴ ꓟ ꓓꓰꓽ ꓜꓴ ꓟ ꓠꓲ ꓕꓱ ꓡꓱ ꓬꓰ ꓠꓹ ꓪꓽ ꓫꓵ ꓥꓳ꓿ ꓮ ꓔꓯ ꓪꓴꓸ ꓟ ꓙꓽ ꓟ ꓠꓬꓲ ꓠꓯꓸ ꓗꓪ ꓚ ꓢꓴˍ ꓟꓲ ꓚ ꓠ ꓗꓹ꓾ ꓝꓲ ꓢꓴˍ ꓟꓲ ꓝꓲ꓾ ꓪꓴꓸ ꓡꓰ ꓓꓵꓽ ꓐ ꓡ ꓠꓹ ꓟ ꓟꓲꓽ ꓙ ꓟꓲꓽ ꓡꓳꓸ ꓜꓴ ꓚꓰ ꓖꓪꓽ ꓖꓪ ꓙꓱ ꓖꓪ ꓟꓴ ꓢꓴ ꓮ ꓣꓳ ꓠꓽ ꓕꓱ ꓡꓱ ꓬꓰ ꓠ ꓔ ꓟꓶ ꓥ ꓟꓯꓸ ꓟ ꓮ ꓟꓶ ꓟꓲꓽ ꓙ ꓟꓲꓽ ꓡꓳꓸ ꓢꓴ ꓠꓲ ꓖꓪ ꓙꓱˍ ꓟ ꓠꓯ ꓣꓳ ꓡꓰ ꓢꓴ ꓫꓵꓽ ꓐꓴ ꓖꓸ ꓡ ꓟꓵꓽ ꓗꓪ ꓪꓽ ꓘꓴ ꓦꓲ ꓟ ꓟꓽ ꓙꓳ ꓡꓰ ꓐꓷ ꓥ꓿ ꓪꓴꓸ ꓗꓪ ꓖꓶ ꓠꓲ ꓡꓯꓼ ꓫꓵ ꓢꓯꓼ ꓕꓵꓼ ꓡꓯ ꓐꓯ ꓕꓽ ꓢꓲ ꓠꓲ ꓠꓴ ꓪꓽ ꓖꓶ ꓟꓴꓽ ꓗꓪ ꓡꓯꓼ ꓫꓴ ꓟ ꓧꓪ ꓠꓹ ꓥꓳ ꓡꓯ꓿ ꓕꓲ ꓜꓴꓻ ꓟ ꓖꓪ ꓙꓱ ꓖꓪ ꓟꓴ ꓢꓴ ꓟꓽ ꓙꓳˍ ꓕꓽ ꓮꓸ ꓫꓵ ꓮ ꓗꓪ ꓧꓪ ꓚꓱꓹ ꓙꓳˍ ꓮ ꓗꓪ ꓬꓲꓻ ꓙ ꓚꓱꓹ ꓙꓳˍ ꓟꓽ ꓙꓳ ꓡꓯ꓿ ꓪꓴꓸ ꓕꓯ ꓖꓪ ꓙꓱ ꓖꓪ ꓟꓴˍ ꓟ ꓟꓲꓽ ꓬꓰ ꓡ ꓢꓴ ꓕꓱ ꓡꓱ ꓢꓱ ꓡꓱ ꓢꓱ ꓡꓱ ꓐꓯ ꓠꓲ ꓕꓱ ꓡꓱ ꓟꓲꓹ ꓖꓶ ꓡ ꓢꓴ ꓕꓱ ꓡꓱ ꓙꓳˍ ꓟ ꓑꓶꓸ ꓓꓴ ꓪꓴ-ꓢ ꓟꓲꓽ ꓠꓬ ꓪꓸ ꓤ ꓪꓸ ꓚ ꓔꓬ ꓟ ꓕꓲ ꓟꓲꓽ ꓬꓲ ꓢꓯꓼ ꓟꓽ ꓓꓳ ꓙꓳ ꓕꓴꓽ ꓕꓴ ꓔꓳꓹ ꓙ ꓔꓬ ꓟ ꓕꓲ ꓟꓲꓽ ꓠꓲꓹ ꓐꓯ ꓠꓲꓹ ꓗꓴ ꓟꓬ ꓗꓴ ꓪꓽ ꓘꓴ ꓙˍ ꓟ ꓮꓽ ꓟꓬꓹ ꓟꓬꓽ ꓟꓬꓹ ꓚꓱꓹ ꓗꓪ ꓙꓳ ꓠꓲ ꓪꓴ-ꓢ ꓟꓲꓽ ꓟ ꓕꓱ ꓡꓱ ꓬꓰ ꓔꓬ ꓓꓴ ꓟ ꓥ ꓪ꓿ ꓪꓴꓸ ꓟ ꓠꓬ ꓦ ꓗꓪ ꓪꓴꓽ ꓡ ꓐꓯ ꓓꓴ ꓟ ꓕꓱ ꓡꓱ ꓪꓴꓽ ꓡ ꓪꓴꓸ ꓫꓵꓽ ꓔꓯ ꓐꓯ ꓔꓬ ꓥꓳ꓿ ꓠꓬꓲ ꓟꓲ ꓪꓴꓸ ꓡꓰ ꓐꓯ ꓣꓳ ꓜꓴꓻ ꓟꓽ ꓪꓴꓽ ꓡ ꓘꓪ ꓠꓲꓹ ꓢꓲ ꓕꓱ ꓡꓱ ꓐꓯ ꓥ ꓐꓯ ꓕꓯ ꓣꓳ ꓜꓴꓻ ꓮꓽ ꓘꓶꓸ ꓪꓴꓽ ꓡ ꓪꓴꓽ ꓡ ꓟ ꓑꓶꓸ ꓓꓴ ꓥꓪ ꓠꓴꓽ ꓗꓷ ꓥꓪ ꓠꓴꓽ ꓞꓲ ꓠꓲꓹ ꓘꓳꓼ ꓫꓵꓽ ꓙꓳ ꓜꓱꓽ ꓧꓪ ꓟ ꓦ ꓐ ꓕꓲ ꓟ ꓬꓲ ꓕꓲ ꓟ ꓖꓶ ꓡ ꓟ ꓔꓯ ꓟꓽ ꓢꓪ ꓥꓪꓽ ꓟꓶꓽ ꓛꓲ ꓜꓱꓽ ꓗꓷ ꓪ ꓘꓴ ꓞꓳ ꓒꓴ ꓟ ꓪꓴꓸ ꓟ ꓥꓪ ꓠꓴꓽ ꓖꓶ ꓮꓸ ꓫꓵ ꓙꓽ ꓔꓳ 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 ꓜꓳꓽ ꓜꓳꓽ ꓢꓲ ꓠꓲ ꓥ ꓪꓴꓸ ꓟ ꓕꓱ ꓡꓱ ꓮꓽ ꓟꓬꓹ ꓫꓵꓽ ꓗꓪ ꓕꓱ ꓡꓱ ꓜꓱꓽ ꓪꓴꓸ ꓟ ꓠꓴ ꓪꓽ ꓘꓴ ꓘꓴ ꓜꓲ ꓞꓳ ꓠꓲ ꓞꓲ ꓐꓬ ꓟꓽ ꓓꓶ ꓡ ꓐꓯ ꓟꓲꓽ ꓙ ꓢꓴ ꓮ ꓗꓪ ꓙꓳ ꓧꓪ ꓬꓰ ꓥ ꓣꓱꓽ ꓙ ꓓꓴ ꓟꓽ ꓙꓳ꓿ ꓪꓴꓸ ꓡꓰ ꓗꓹ ꓟ ꓑꓶꓸ ꓓꓴ ꓟꓲꓽ ꓙ ꓢꓴ ꓥ ꓟꓲ ꓪꓴꓸ ꓡꓰ ꓓꓵꓽ ꓙꓽ ꓢꓲ ꓠꓲ ꓥꓪ ꓠꓴꓽ ꓠꓲ ꓮꓽ ꓟꓬꓹ ꓜꓱꓽ ꓗꓷ꓿ ꓪꓴꓸ ꓕꓯ ꓠꓲ ꓮꓽ ꓟꓬꓹ ꓜꓱꓽ ꓗꓷ ꓠꓽ ꓠꓲ ꓮ ꓟꓶ ꓕꓳ ꓶ ꓗꓪ ꓢꓲꓽ ꓫꓬ ꓕꓳ ꓶ ꓗꓪ ꓟꓷꓽ ꓠꓷꓹ ꓝꓸ ꓢꓴ ꓕꓳ ꓶ ꓗꓪ ꓐꓯ ꓠꓯ ꓠꓴ ꓪꓽ ꓮ ꓣꓳ ꓟꓬ ꓞꓶꓽ ꓤ ꓮ ꓠꓬꓲ ꓮ ꓣꓳ ꓮ ꓣꓳ ꓠꓴ ꓠꓴꓽ ꓓꓳ ꓚꓳ ꓚꓳ ꓢꓲ ꓠꓲ ꓮ ꓣꓳ ꓟ ꓔꓯ ꓙꓲ ꓙꓲ ꓟꓽ ꓡꓳꓸ ꓥꓳ ꓐꓯ ꓠꓯ ꓠꓲ ꓙꓲ ꓙꓲ ꓟꓸ ꓠꓲ ꓐꓯ ꓓꓴ ꓟ ꓥꓪ ꓠꓴꓽ ꓔꓯ ꓓꓰ ꓡꓰ ꓐꓯ ꓓꓰ ꓪꓴꓸ ꓗꓹ ꓟ ꓑꓶꓸ ꓓꓴ ꓐꓴ ꓠꓲ ꓠꓴ ꓪꓽ ꓕꓲ ꓜꓴꓻ ꓟ ꓔꓯ ꓐꓯ ꓟꓴ ꓘꓶꓽ ꓠ ꓗꓹ ꓡ ꓡ ꓥꓪ ꓠꓴꓽ ꓔꓯ ꓥꓪ ꓔꓯ ꓟꓶ ꓕꓲ ꓘꓶꓽ ꓡ ꓠ ꓔꓳꓸ ꓬꓰ ꓠꓯ ꓠꓴ ꓪꓽ ꓒꓵꓽ ꓟ ꓥꓪ ꓜꓽ ꓦ ꓠꓴ ꓪꓽ ꓜꓽ ꓟ ꓥꓪ ꓜꓽ ꓦ ꓠꓴ ꓪꓽ ꓬꓰ ꓖꓶ ꓡ ꓓꓴ ꓠꓴ ꓪꓽ ꓠꓲ ꓮꓸ ꓚꓵ ꓟ ꓥꓪ ꓠꓴꓽ ꓓꓳ ꓦ ꓮ ꓕꓯ ꓥꓪ ꓠꓴꓽ ꓠꓲ ꓕꓲ ꓘꓪ ꓠꓲ ꓠꓴ ꓪꓽ ꓔꓯ ꓠꓲ ꓦ ꓗꓪ ꓟꓽ ꓡꓱꓸ ꓠꓹ ꓟ ꓐꓱ ꓟ ꓠꓲ ꓕꓱ ꓔꓲ ꓟꓽ ꓠꓬꓲ ꓠꓹ ꓥꓳ ꓐꓯ ꓠꓽ ꓠꓲ ꓪꓴ-ꓢ ꓐꓯ ꓟꓴ ꓟ ꓠꓲ ꓥꓪ ꓠꓴꓽ ꓔꓯ ꓬꓯꓼ ꓡ꓿ ꓖꓳ ꓗꓹ ꓐꓶꓸ ꓓꓴ ꓕꓱ ꓗꓪ ꓬꓲ ꓐꓽ ꓢꓲ ꓗꓪ ꓙꓳ ꓡ ꓟ ꓟꓸ ꓒ ꓐꓴ ꓪꓴ-ꓢ ꓟꓲꓽ ꓬꓰ ꓢꓴ ꓪꓴꓸ ꓜꓴꓻ ꓟ ꓔꓯ ꓮꓽ ꓟ ꓬꓯꓼ ꓡ꓿ ꓐꓳ ꓠꓲꓹ ꓢꓴ ꓑꓶꓸ ꓓꓴ ꓬꓯꓼ ꓡ ꓕꓯ ꓐꓳ ꓠꓲꓹ ꓟꓬꓱ ꓟ ꓟꓯꓻ ꓢꓴ ꓟ ꓠꓽ ꓠꓲ ꓐꓳ ꓠꓲꓹ ꓗꓪ ꓟ ꓘꓴ ꓜꓲ ꓞꓳ ꓟ ꓔꓯ ꓬꓯꓼ ꓡ ꓪꓰ꓿ ꓮ ꓡꓯ ꓠꓴ ꓙꓲ ꓙꓲ ꓟꓽ ꓟ ꓠꓴ ꓮꓸ ꓫꓵ ꓬꓰ ꓥ ꓮꓸ ꓫꓵ ꓬꓰ ꓥ ꓠꓴ ꓙꓲ ꓙꓲ ꓟꓽ ꓡꓳꓸ ꓐꓯ ꓓꓴ ꓕꓱ ꓡꓱ ꓗ ꓡ ꓟ ꓑꓶꓸ ꓓꓴ ꓕꓱ ꓗꓪ ꓦ ꓗꓪ ꓪꓴꓽ ꓡ ꓟꓴ ꓡ ꓚꓱꓹ ꓥ ꓟꓲ ꓕꓱ ꓡꓱ ꓐꓰ ꓕꓲ ꓚ ꓗꓸ ꓠꓯꓸ ꓕꓲ ꓚ ꓕꓱ ꓡꓱ ꓐꓰ ꓢꓯꓼ ꓕꓵꓼ ꓠꓹ ꓟ ꓐꓱ ꓶ ꓣꓳ ꓕꓱ ꓡꓱ ꓢꓲꓽ ꓫꓬ ꓔꓳ ꓗꓪ ꓐꓰ ꓬꓲꓼ ꓠꓬꓲꓸ ꓖꓶ ꓡꓯꓽ ꓘꓳ ꓟ ꓥ ꓪ꓿ ꓖꓳ ꓠꓬꓲ ꓕꓲ ꓦꓲ ꓘꓴꓽ ꓗꓪ ꓐꓰ ꓪꓴꓸ ꓔꓴ ꓚꓲ ꓛꓬ ꓗꓪ ꓐꓰ ꓪꓴꓸ ꓔꓴ ꓢꓲ ꓠꓲ ꓗꓪ ꓟꓲ ꓠꓯ ꓑꓶꓸ ꓗꓪ ꓛꓲ ꓛꓲ ꓠꓹ ꓟ ꓕꓱ ꓟ ꓘꓶꓻ ꓣꓳ ꓚꓲ ꓥ꓿ ꓬꓰ-ꓢꓴ ꓡꓰ ꓟꓸ ꓖꓶ ꓡ ꓟ ꓕꓱ ꓡꓱ ꓟ ꓥ꓿ ꓝꓲ ꓓꓴ ꓕꓳ ꓶ 1 ꓕꓱ 8 ꓝꓲ ꓠꓯꓸꓼ ꓗꓪ ꓬꓰ-ꓢꓴ ꓟꓴꓽ ꓗꓪ ꓓꓯ ꓓꓴ ꓬꓰ ꓕꓽ ꓟꓸ ꓔ ꓥ꓿ ꓪꓽ ꓠꓬꓲˍ ꓟ ꓢꓲꓽ ꓫꓬ ꓟ ꓦ ꓠꓴ ꓪꓽ ꓔꓯ ꓬꓯꓼ ꓡ ꓕꓯ ꓠꓽ ꓠꓴ ꓪꓽ ꓠꓽ ꓪꓽ ꓠꓬꓲˍ ꓟ ꓟꓶˍ ꓥꓳ꓿ ꓖꓳ ꓡꓱ ꓢꓲ ꓠꓴ ꓪꓽ ꓠꓬ ꓕꓲ ꓙꓱ-ꓣꓴ-ꓢ-ꓡꓱ ꓗꓪ ꓟꓸ꓾ ꓬꓴ-ꓔ ꓟꓵꓽ ꓙꓵꓽ ꓗꓪ ꓟꓸ꓾ ꓪꓴꓸ ꓕꓽ ꓢꓲ ꓢ-ꓟ-ꓡꓲ ꓗꓪ ꓟꓸ ꓕꓱ ꓐꓯ ꓡꓰ ꓥ꓿ ꓬꓲ ꓚꓰꓽ ꓟ ꓗꓪ ꓚꓳ ꓪꓴꓸ ꓔꓴ ꓪꓴꓸ ꓔꓴ ꓪꓴꓸ ꓔꓴ ꓗꓪ ꓛꓲ ꓝꓲ ꓐꓯ ꓡꓰ ꓙꓱ-ꓣꓴ-ꓢ-ꓡꓱ ꓗꓪ꓾ ꓬꓴ-ꓔ ꓟꓵꓽ ꓙꓵꓽ ꓗꓪ꓾ ꓢ-ꓟ-ꓡꓲ ꓗꓪ꓾ ꓢ-ꓟ-ꓡꓲ ꓠꓬ ꓗ ꓕꓶꓻ ꓔꓬ ꓟꓵꓽ ꓐꓶꓽ ꓒ ꓐꓶꓽ ꓟ ꓔꓬ ꓟꓵꓽ ꓥ꓿ ꓟꓲ ꓠꓯ ꓑꓶꓸ ꓗꓪ ꓛꓲ ꓢ-ꓟ-ꓡꓲ ꓡ ꓞꓳ ꓠꓽ ꓠꓲ ꓞꓳ ꓚꓬꓼ ꓠꓯ ꓞꓳ ꓚꓬꓼ ꓥ꓿ ꓧꓶꓽ ꓒ ꓢꓲ ꓡꓲ ꓢꓴ ꓣꓴ ꓧꓳ꓾ ꓕꓯ ꓟ ꓢꓲ ꓕꓯ ꓟ ꓢꓲ ꓡꓲ ꓢꓴ ꓒ ꓣꓴ ꓧꓳ ꓬꓰ ꓟ ꓔꓯ ꓠꓬ ꓕꓱ ꓟ ꓗ ꓕꓶꓻ ꓢꓪꓸ ꓔꓳ ꓬꓰ ꓠꓯ ꓮꓸ ꓫꓵ ꓟ ꓮꓸ ꓫꓵ ꓔꓯ ꓢꓲ ꓐꓯ ꓟ ꓠꓺꓳ ꓬꓰ ꓠꓯ ꓳ ꓟ ꓳ ꓫꓵ ꓟ ꓔꓯ ꓟꓸ ꓳ ꓟ ꓗꓸ ꓠꓯꓸ ꓢꓯꓼ ꓕꓲ ꓟꓲ ꓠꓯ ꓡꓱꓸ ꓡꓳꓹ ꓬꓲ ꓗꓪ ꓛꓲ ꓟꓸ ꓙꓳ꓿ ꓖꓳ ꓟ ꓠꓬ ꓦ ꓗꓪ ꓪꓴꓽ ꓡ ꓟꓴ ꓡ ꓚꓱꓹ ꓕꓱ ꓟ ꓥꓳ꓿ ꓣꓳ ꓔꓯ ꓟꓲ ꓠꓯ ꓗꓪ ꓢꓯꓸ ꓔꓬ ꓝꓲˍ ꓟ ꓠꓽ ꓠꓲ ꓧꓪꓽ ꓗꓪ ꓖꓶ ꓪꓴꓽ ꓡ ꓝꓲ꓾ ꓦ ꓗꓪ ꓖꓶ ꓪꓴꓽ ꓡ ꓝꓲ ꓐꓯ ꓢꓲ ꓢꓯꓸ ꓔꓬ ꓝꓲˍ ꓟ ꓥ꓿ ꓪꓴ-ꓢ ꓡꓰ ꓢꓯꓸ ꓔꓬ ꓝꓲˍ ꓟ ꓖꓳ ꓡꓱ ꓥ ꓟꓲ ꓣꓳ ꓜꓶꓻ ꓣꓳ ꓦꓬꓼ ꓠꓬꓲ ꓠꓯꓸꓼ ꓗꓪ ꓧꓪꓽ ꓘꓴ ꓓꓵꓽ ꓕꓱ ꓟ ꓠꓬ ꓟꓴꓽ ꓖꓪꓽ ꓟꓴꓽ ꓖꓪꓽ ꓕꓳ ꓶ 90 ꓕꓱ 10 ꓝꓲ ꓐꓯ ꓠꓬ ꓥꓪ ꓠꓴꓽ ꓜꓶꓻ ꓠꓬ 70 ꓘꓳꓼ ꓮꓽ ꓘꓶꓸ ꓣꓳ ꓢꓯꓼ ꓙꓳ ꓪꓽ ꓠꓬꓲˍ ꓥꓳ ꓐꓯ 80 ꓘꓳꓼ ꓕꓯ ꓡꓯꓸ ꓡꓰ ꓥꓳ ꓙꓳ꓿ ꓕꓱ ꓟ ꓓꓯꓽ ꓢ ꓠꓬ ꓢꓯꓼ ꓐꓽ ꓡꓰ ꓪ꓿ ꓖꓳ ꓡꓱ ꓥ ꓟ ꓑꓶꓸ ꓓꓴ ꓕꓱ ꓟ ꓠꓯꓸꓼ ꓗꓪ ꓮꓽ ꓘꓶꓸ ꓣꓳ ꓚꓲˍ ꓟ ꓜꓶꓻ ꓠꓬ ꓠꓬꓲꓸ ꓟꓲ ꓣꓳ ꓧꓪꓽ ꓖꓳ ꓓꓱ ꓢꓯꓸ ꓔꓬ ꓟ ꓜꓶꓻ ꓥ꓿ ꓕꓱ ꓟ ꓗꓪ ꓫꓬꓹ ꓟꓽ ꓜꓳꓽ ꓡꓰ ꓥꓳ ꓐꓯ ꓠꓬ ꓕꓲ ꓞꓲꓼ ꓕꓲ ꓑ ꓗꓪ ꓥ ꓟꓲ ꓠꓴ ꓔꓯ ꓫꓬꓹ ꓡꓶꓸ ꓓꓴ ꓟꓽ ꓙꓳˍ ꓪ꓿ ꓠꓽ ꓬꓲ ꓓꓴ ꓥꓳ꓿ ꓖꓳ ꓡꓱ ꓠꓬꓲ ꓧꓪꓽ ꓖꓳ ꓓꓱ 70 80 ꓘꓳꓼ 60 ꓘꓳꓼ ꓕꓱ ꓟ ꓠꓯꓸꓼ ꓗꓪ ꓬꓲ ꓜꓲꓼ ꓐꓰ ꓣꓳ ꓓꓵꓽ ꓟ ꓙꓲꓽ ꓙꓲ ꓟꓳꓸ ꓡ ꓔ ꓥ꓿ ꓮꓸ ꓔꓳꓸ ꓦꓲ ꓟ ꓟꓲ ꓕ ꓟ ꓟꓳꓸ ꓡ ꓕꓽ ꓬꓰ-ꓖꓴ ꓙꓳ ꓠꓲ ꓠꓬ ꓟ-ꓓꓲ-ꓡꓲ ꓟꓳꓸ ꓩꓴ ꓥꓳ ꓐꓯ ꓠꓬ ꓮ ꓡꓲ ꓶ ꓠꓲ ꓪꓴꓸ ꓔꓯ ꓛꓱꓽ ꓛꓲ ꓡ ꓥꓳ꓿ ꓟ-ꓓꓲ-ꓡꓲ ꓙꓳ ꓬꓰ-ꓖꓴ ꓟꓳꓸ ꓩꓴ ꓥꓳ ꓐꓯ ꓠꓬ ꓮ ꓡꓲ ꓥ ꓟꓲ ꓪꓴꓸ ꓔꓯ ꓛꓱꓽ ꓟꓳꓸ ꓡ ꓥꓳ꓿ ꓬꓲ ꓓꓵꓽ ꓟ ꓡꓰ ꓔꓯ ꓛꓱꓽ ꓟꓳꓸ ꓡ ꓠꓽ ꓬꓲ ꓗꓳ ꓓꓵꓽ ꓙꓵꓽ ꓟ ꓠꓽ ꓠꓲ ꓠꓲꓽ ꓩꓴ ꓫꓳ ꓡꓰ ꓫꓳ ꓖꓼ ꓡ ꓟ ꓓꓰꓽ ꓔꓲ ꓥ ꓪ꓿ ꓖꓳ ꓟ ꓡꓰ ꓐꓰ ꓠꓬꓲꓸ ꓟꓲ ꓣꓳ ꓧꓪꓽ ꓖꓳ ꓓꓱ ꓕꓱ ꓟ ꓠꓽ ꓣꓳ ꓓꓵꓽ ꓟ ꓥ ꓟ ꓣꓳ ꓓꓵꓽ ꓠꓴ ꓮ ꓡꓲ ꓟꓬ ꓢꓴ ꓥ ꓡ꓾ ꓮ ꓡꓲ ꓕꓲ ꓣꓳ ꓟ ꓥ ꓡ ꓐꓯ ꓥ ꓟꓲ ꓣꓳ ꓓꓵꓽ ꓟ ꓥꓳ ꓫꓵꓽ꓿ ꓠꓴ ꓜꓶꓻ ꓦꓬꓼ ꓠꓬꓲ ꓟ ꓠꓽ ꓠꓲ ꓪꓴ-ꓢ ꓡꓰ ꓢꓯꓸ ꓡꓰ ꓢꓯꓸ ꓔꓬ ꓓꓴ ꓥ꓿ ꓞꓳ ꓤ ꓕꓲ ꓫꓵꓽ ꓟ ꓫꓵꓽ ꓟ ꓗꓴꓸ ꓥ꓿ ꓟꓶꓽ ꓬꓲ ꓟꓽ ꓗꓴꓸ꓿ ꓮ ꓡꓲ ꓐꓯ ꓠꓬ ꓫꓵꓽ ꓪꓴꓸ ꓠꓬꓲ ꓫꓵꓽ ꓟꓽ ꓗꓴꓸ꓿ ꓬꓲ ꓚꓰ ꓪꓴꓸ ꓕꓳ 2 ꓕꓱ 7 ꓝꓲꓸ ꓗꓪ ꓮꓸ ꓓꓯꓽ ꓔꓯ ꓒꓵꓽ ꓓꓴ ꓔꓯ ꓒꓴꓽ ꓐꓯ ꓠꓲ ꓪꓴ-ꓢ ꓢꓯꓼ ꓟꓵ ꓧꓳꓽ ꓔ ꓙꓳ꓿ ꓪꓴ-ꓢ ꓢꓯꓼ ꓟꓵ ꓧꓳꓽ ꓔ ꓕꓽ ꓪꓴ-ꓢ ꓫꓵꓻ ꓕꓲ ꓠꓬꓲ ꓟ ꓢꓲ ꓫꓵꓻ ꓟꓽ ꓥ ꓠꓬ ꓪꓴ-ꓢ ꓟꓽ ꓫꓵꓻ ꓔ ꓑꓳꓸ ꓣꓳ ꓫꓵꓻ ꓟꓽ ꓓ꓿ ꓪꓴ-ꓢ ꓡꓰ ꓙꓳ ꓠꓬ ꓖꓳ ꓡꓱ ꓙꓳ ꓔꓯ ꓡꓳ꓿ ꓢꓲꓽ ꓫꓬ ꓕꓳ ꓟ ꓔꓯ ꓪꓴ-ꓢ ꓡꓰ ꓒꓵꓽ ꓧꓳꓽ ꓔ ꓙꓳ꓿ 2 ꓕꓲ-ꓟꓳ-ꓕꓲ-ꓪꓴ ꯊꓳ 3 ꓕꓱ 16 ꓝꓲ ꓗꓪ ꓐꓯ ꓕꓯ ꓥ ꓪꓴ-ꓢ ꓒꓵꓽ ꓧꓳꓽ ꓔ ꓟ ꓟꓸ ꓟꓲ ꓑꓶ ꓕꓲ ꓑꓶ ꓟ ꓔꓯ ꓥ꓿ ꓪ ꓕꓯ ꓕꓲ ꓟ ꓥ ꓟꓲ ꓟꓴꓽ ꓗꓪ ꓟꓲ ꓠꓯ ꓓꓲꓹ ꓡꓰ ꓟꓽ ꓙꓳ ꓗꓷ ꓡꓰ ꓥ ꓟꓲ ꓟꓲꓽ ꓟꓲ ꓦ ꓐ ꓟꓽ ꓙꓳ ꓗꓷ ꓡꓰ ꓥ ꓟꓲ ꓢꓲꓽ ꓫꓬ ꓕꓳ ꓶ ꓗꓪ ꓟ ꓕꓲ ꓔꓳꓹ ꓕꓲ ꓖꓳ ꓤ ꓥ ꓟꓲ ꓬꓲ ꓖꓳ ꓟꓽ ꓗꓷ ꓡꓰ ꓐꓰ ꓟ-ꓕꓲ 5 ꓕꓱ 18 ꓝꓲ ꓗꓪ ꓐꓳ ꓔ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓣꓳ ꓠꓽ ꓞꓳ ꓤ ꓠꓽ ꓫꓵꓻ ꓠꓽ ꓡꓳꓹ ꓣꓳ ꓡꓯ ꓟꓽ ꓙꓳ ꓡꓯ꓾ ꓟꓳꓽ ꓡꓰ ꓫꓵꓻ ꓗꓪ ꓡꓱꓼ ꓙꓳ ꓔꓵꓸ ꓤ ꓓꓻ ꓡꓯ ꓖꓴ ꓡꓱ ꓡꓯ꓿ ꓳ ꓡꓱ ꓓꓳꓹ ꓡꓰ ꓔ ꓚꓰꓼ ꓐꓯ ꓫꓵꓽ ꓦ ꓡꓱ ꓟꓽ ꓦ ꓡꓱ ꓮꓸ ꓫꓵ ꓙꓲ ꓗꓴ ꓙꓳ ꓟꓽ ꓦ ꓡꓱ ꓗꓷ ꓖꓼ ꓠꓯ ꓖꓼ ꓕꓶꓻ ꓫꓵꓽ ꓓꓴ ꓥ ꓡꓰ ꓗꓷ ꓮꓸ ꓫꓵ ꓚ꓿ ꓖꓳ ꓡꓱ ꓥ ꓟꓲ ꓖꓳ ꓡꓱ ꓟꓽ ꓥ꓿ ꓞꓳ ꓤ ꓕꓱ ꓟ ꓠꓬ ꓫꓵꓻ ꓘꓶꓽ ꓡꓰ ꓥ ꓟꓲ ꓟꓸ ꓟꓲ ꓟꓵꓽ ꓙꓳ ꓢꓰꓽ ꓥ꓿ ꓒ-ꓣ-ꓓꓲ ꓙꓳ ꓢꓰꓽ ꓥ꓿ ꓦ ꓡꓱ ꓢꓴ ꓐꓱ ꓶ ꓠꓬ ꓦ ꓡꓱ ꓢꓴ ꓔꓬ ꓖꓴ ꓞꓳ ꓦ ꓔꓬ ꓖꓴ ꓙꓳ ꓥ꓿ ꓞꓳ ꓦ ꓔꓬ ꓖꓴ ꓕꓱ ꓟ ꓔꓯ ꓠꓬ ꓬꓲ ꓘꓳꓼ ꓠꓲꓹ ꓠꓲ ꓮꓽ ꓐꓽ ꓡꓰ ꓢꓷꓸ ꓟ ꓘꓳꓼ ꓥ꓿ ꓬꓰ-ꓢꓴ ꓡꓰ ꓐꓯꓳ꓾ ꓠꓴ ꓬꓲꓼ ꓡ ꓟ ꓦꓬꓼ ꓠꓬꓲ ꓠꓬ ꓮꓽ ꓟ ꓢꓷꓸ ꓡ꓿ ꓥ ꓡꓰ ꓟꓽ ꓢꓷ꓾ ꓟꓴꓽ ꓗꓪ ꓝꓲ ꓓꓴ ꓡꓰ ꓟꓽ ꓢꓷ꓾ ꓮꓽ ꓐꓽ ꓡꓰ ꓢꓷꓸ ꓥ ꓐꓯ꓿ ꓮꓸ ꓓꓯ ꓗꓪ ꓐꓰ ꓫꓵꓻ ꓪꓴꓽ ꓡ ꓓꓴ ꓟ ꓢ ꓖꓪ ꓬꓰ-ꓢꓴ ꓡ ꓢꓲ ꓠꓲ ꓐꓽ ꓡ ꓟꓵ ꓢꓲ ꓢꓯꓸ ꓡ ꓕꓲ ꓠꓬꓲ ꓗꓪ ꓛꓲ ꓞꓳ ꓦ ꓜꓶꓻ ꓟ ꓠꓲꓹ ꓪꓴꓸ ꓠꓬ ꓫꓵ ꓫꓵꓻ ꓠ ꓔꓬ ꓠ ꓔꓳꓸ ꓫꓵꓽ ꓥꓳ꓿ ꓪꓴꓸ ꓕꓽ ꓠꓬꓲꓸ ꓟꓲ ꓧꓪꓽ ꓖꓳ ꓓꓱ ꓜꓶꓻ ꓕꓱ ꓟ ꓠꓲ ꓙꓲꓻ ꓙꓲ ꓟꓽ ꓪꓴꓸ ꓓꓵ ꓟ ꓟꓽ ꓟꓳꓸ ꓦ ꓥꓳ ꓐꓯ꓿ ꓛꓬꓽ ꓟꓵꓽ ꓔꓯ ꓛꓬ ꓑ ꓟꓳꓸ ꓪꓯ ꓥꓳ ꓐꓯ ꓠꓽ ꓠꓲ ꓕꓲ ꓜꓶꓻ ꓡꓰ ꓕꓲ ꓜꓶꓻ ꓛꓬꓽ ꓟꓵꓽ ꓠꓯꓸꓼ ꓗꓪ ꓡꓱꓼ ꓗꓹ ꓟ ꓕꓲ ꓥ ꓪ꓿ ꓖꓳ ꓡꓱ ꓥ ꓟ ꓑꓶꓸ ꓓꓴ ꓧꓪꓽ ꓖꓳ ꓓꓱ ꓜꓶꓻ ꓕꓱ ꓟ ꓮꓽ ꓘꓶꓸ ꓣꓳ ꓚꓲ ꓥ꓿ ꓮꓽ ꓘꓶꓸ ꓣꓳ ꓚꓲ ꓟ ꓑꓶꓸ ꓓꓴ ꓬꓲ ꓜꓶꓻ ꓐꓰ ꓧꓪꓸ ꓛꓲꓽ ꓢꓲ ꓠꓲ ꓣꓳ ꓠꓬ ꓪꓴ-ꓢ ꓔꓬ ꓖꓴ ꓟꓵꓽ ꓗꓪ ꓟꓳꓸ ꓙꓰ ꓠꓹ ꓟ ꓕꓽ ꓟꓲ ꓡꓰ ꓝꓲ꓿ ꓪꓴꓸ ꓡꓰ ꓠꓬꓲ ꓪꓴꓽ ꓡ ꓟꓴ ꓡ ꓧꓪꓽ ꓗꓪ ꓟꓲ ꓦ ꓗꓪ ꓟꓲ ꓪꓴꓽ ꓡ ꓐꓯˍ ꓟ ꓠꓬ ꓕꓱ ꓟ ꓪꓴꓸ ꓠꓬꓲ ꓥ꓿ ꓟꓸ ꓒ ꓟꓸ ꓟꓲ ꓠꓬ ꓚ ꓐ ꓡ ꓥ ꓟꓲ ꓬꓲ ꓜꓽ ꓓꓴ ꓟꓽ ꓙꓳ꓾ ꓬꓲ ꓖꓪꓽ ꓓꓴ ꓟꓽ ꓙꓳ ꓠꓲ ꓗꓪ ꓕꓵꓼ ꓕꓵꓼ ꓔ ꓕꓽ ꓠꓽ ꓟꓸ ꓟꓲ ꓟꓲ ꓚ ꓟꓽ ꓐ ꓡ꓿ ꓬꓰ-ꓢꓴ ꓡꓰ ꓡ ꓞꓳ ꓥꓪꓽ ꓕꓴ ꓔꓯ ꓖꓶ ꓜꓽ ꓟ ꓔꓯ ꓠꓴ ꓢꓪꓸ ꓠꓬꓲ ꓦ ꓜꓽ ꓓꓴ ꓡꓰ ꓖꓶ ꓜꓽ ꓥ꓾ ꓧꓪꓽ ꓜꓽ ꓓꓴ ꓡꓰ ꓖꓶ ꓜꓽ ꓥ꓾ ꓧꓪꓽ ꓜꓽ ꓓꓴ ꓟ ꓧꓪꓸ ꓠꓲ ꓜꓰꓽ ꓓꓴ ꓡꓰ ꓞꓲ ꓠꓬꓲꓽ ꓠꓴ ꓘꓴꓽ ꓜꓰꓽ ꓗꓪ ꓛꓲ ꓧꓪꓽ ꓡꓰ ꓪꓴꓽ ꓞꓲ ꓦ ꓡꓰ ꓪꓴꓽ ꓞꓲ ꓮꓽ ꓙꓵ ꓕꓲ ꓠꓲꓹ ꓕꓲ ꓪꓺꓼ ꓕꓱ ꓡꓱ ꓪꓴꓽ ꓡ ꓕꓽ ꓢꓲ ꓠꓲ ꓟꓲ ꓠꓯ ꓗꓪ ꓢꓯꓸ ꓔꓯ ꓕꓯ ꓟꓲꓽ ꓣꓱꓽ ꓒꓬꓱꓽ ꓥ ꓐꓯˍ ꓟ ꓬꓲ ꓟꓸ ꓟꓲꓽ ꓥꓳ꓿ ꓠꓴ ꓠꓬꓲ ꓠꓲꓹ ꓡꓱꓽ ꓡꓰ ꓠꓲ ꓟꓴ ꓓꓳ ꓗꓷ ꓒꓵꓽ ꓕꓲ ꓒꓯꓹ ꓟꓽ ꓙꓳˍ ꓡ ꓠꓴ ꓮ ꓗꓪ ꓠꓲꓹ ꓡꓱꓽ ꓖꓯ ꓐꓯ ꓮ ꓗꓪ ꓩꓴ ꓖꓯ ꓐꓯ ꓙꓱ ꓜꓶꓽ ꓒꓵꓽ ꓟꓽ ꓙꓳˍ ꓡ ꓠꓴ ꓮ ꓗꓪ ꓟꓸ ꓖꓯ ꓐꓯ ꓮ ꓗꓪ ꓢꓯꓼ ꓕꓵꓼ ꓖꓯ ꓐꓯ ꓬꓲ ꓟꓽ ꓠꓺ ꓡꓯ꓿ ꓪꓴꓸ ꓠꓬꓲ ꓥ ꓟ ꓑꓶꓸ ꓓꓴ ꓦ ꓗꓪ ꓧꓪꓽ ꓗꓪ ꓪꓴꓻ ꓡ ꓠꓹ ꓟ ꓠꓬ ꓮꓽ ꓢꓳ ꓣꓳ ꓐꓯ ꓗꓷ ꓟ ꓡꓰ ꓐꓰ ꓥ ꓪ꓿ ꓖꓳ ꓡꓱ ꓠꓲ ꓠꓲꓹ ꓠꓴ ꓟ ꓪꓴ-ꓢ ꓤ ꓠꓱ ꓕꓲ ꓣꓳ ꓡꓰ ꓕꓲ ꓣꓳ ꓠꓬ ꓮꓽ ꓘꓶꓹ ꓧꓪꓸ ꓛꓲ ꓢꓲ ꓠꓲ ꓟꓲ ꓠꓯ ꓗꓪ ꓢꓯꓸ ꓔꓬ ꓕꓯ ꓮ ꓡꓲ ꓥ ꓟꓲ ꓞꓳ ꓬꓲ ꓓꓴ ꓕꓲ ꓚꓱꓽ ꓗꓪ ꓔꓲ ꓕꓽ ꓬꓰ ꓡꓯ꓾ ꓪꓴꓽ ꓡ ꓟꓴ ꓡ ꓚꓱꓽ ꓗꓪ ꓔꓲ ꓢꓯꓼ ꓕꓵꓼ ꓬꓰ ꓠꓹ ꓟ ꓮꓽ ꓘꓶꓹ ꓣꓱꓽ ꓚꓲ ꓥ꓿ ꓮ ꓡꓲ ꓟ ꓖꓶ ꓫꓸ ꓠꓲꓹ ꓠꓽ ꓟ ꓫꓵ꓿ ꓖꓳ ꓡꓱ ꓥ ꓟꓲ ꓮꓽ ꓙꓵ ꓡꓱꓸ ꓠꓬ ꓞꓳ ꓐꓴ ꓪꓽ ꓕꓲ ꓒꓬꓱꓼ ꓡ ꓥꓳ ꓐꓱ ꓫꓵꓽ ꓖꓶ ꓟꓽ ꓥ꓿ ꓪꓴ-ꓢ ꓠꓯꓸꓼ ꓗꓪ ꓔꓬ ꓕꓽ ꓠꓽ ꓠꓴ ꓮꓽ ꓙꓵ ꓜꓻ ꓓꓰꓽ ꓢꓴ ꓟꓽ ꓟꓴ ꓡ ꓠꓬꓲ ꓟꓽ ꓮ ꓡꓲ ꓥ ꓑꓶꓸ ꓓꓴ ꓪꓴ-ꓢ ꓠꓽ ꓣꓳ ꓔꓯ ꓦꓱ ꓙ ꓔꓬ ꓥ꓾ ꓠꓬꓹ ꓤ ꓔꓯ ꓟꓲ ꓦꓱ ꓙ ꓔꓬ ꓥ꓾ ꓣꓳ ꓔꓯ ꓟꓲ ꓦꓱ ꓙ ꓔꓬ꓿ ꓖꓳ ꓟ ꓔꓯ ꓢꓲ ꓗꓪ ꓥꓳ ꓐꓯ ꓥꓳ ꓐꓯ ꓠꓽ ꓠꓲ ꓮ ꓕꓯ ꓡꓰ ꓠꓲ ꓪꓴꓽ ꓠꓽ ꓬꓲ ꓠꓬꓲ ꓟꓽ ꓙꓳˍ ꓟ ꓕꓲ ꓘꓶꓽ ꓔꓯ ꓣꓳ ꓙꓻ ꓡꓯꓽ ꓘꓳˍ ꓥ꓿ ꓬꓲ ꓪꓴꓸ ꓕꓲ ꓘꓶꓽ ꓠꓬ ꓧꓪꓽ ꓗꓳ ꓓꓱ꓾ ꓠꓬꓲꓽ ꓘꓶꓽ ꓠꓬ ꓦ ꓪꓴꓽ ꓡ ꓚꓱꓹ꓾ ꓢ ꓘꓶꓽ ꓕꓲ ꓘꓶꓽ ꓠꓬ ꓮ ꓕꓯˍ ꓟꓲ ꓪꓴꓽ ꓓꓲ ꓡꓰ ꓠꓬꓲ ꓟꓽ ꓙꓳˍ ꓟ꓾ ꓪꓴꓽ ꓠꓽ ꓬꓲ ꓠꓬꓲ ꓟꓽ ꓙꓳˍ ꓟ ꓕꓲ ꓫꓵꓽ ꓙꓳˍ ꓢꓲꓽ ꓐꓷ꓿ ꓬꓲꓼ ꓤ ꓠꓬꓲ ꓤ ꓐꓴ ꓮꓸ ꓫꓵ ꓥ ꓟꓴꓽ ꓗꓪ ꓗꓪ ꓟꓴꓽ ꓗꓪ ꓗꓴꓷꓼ ꓗꓪ ꓛꓲˍ ꓕꓯ ꓪꓴꓽ ꓠꓽ ꓬꓲ ꓠꓬꓲ ꓟꓽ ꓙꓳ꓾ ꓪꓴꓽ ꓓꓲ ꓬꓲ ꓠꓬꓲ ꓟꓽ ꓙꓳ꓿ ꓬꓲ-ꓢ-ꓬ ꓕꓳ ꓶ 43 ꓕꓱ 21 ꓝꓲꓸ ꓗꓪ ꓡꓳꓸ ꓠꓬ ꓕꓯ ꓥꓪ ꓑ ꓫꓬꓼ ꓐꓴ ꓠꓬ ꓥꓪ ꓔꓯ ꓫꓱꓸ ꓖꓶ ꓡ ꓠꓹ ꓟ ꓥꓪ ꓚꓲꓸ ꓛꓬ ꓐꓱ ꓶ ꓚꓰꓼ ꓔ ꓟ ꓥ ꓡꓳ꓿ ꓫꓱꓸ ꓖꓶˍ ꓟ ꓫꓱꓸ ꓖꓶ ꓡꓳꓼ ꓬꓰꓳ ꓐꓯ ꓠꓬꓲ ꓟ ꓟꓽ ꓙꓳ꓿ ꓪꓴꓸ ꓓꓵ ꓕꓵꓼˍ ꓟ ꓪꓴꓸ ꓓꓵ ꓕꓵꓼ ꓡꓳꓼ ꓠꓬꓲ ꓐꓯ ꓓꓴ ꓟꓽ ꓙꓳ꓿ ꓓꓳꓹ ꓟꓴˍ ꓟ ꓪꓴ-ꓢ ꓔꓯ ꓮꓽ ꓢꓲꓽ ꓢꓲꓽ ꓔꓲ ꓓꓳꓹ ꓟꓴ ꓦ ꓪꓴꓸ ꓓꓳꓹ ꓟꓴ ꓡꓳꓼ ꓡꓰꓳ ꓐꓳ ꓡꓰꓳ ꓐ ꓐꓯ ꓓꓴ ꓟꓽ ꓙꓳ꓿ ꓟꓲ ꓓꓳꓽ ꓖꓶˍ ꓟ ꓪꓴꓽ ꓓꓴ ꓟꓽ ꓪꓴꓽ ꓡꓳꓼ ꓬꓰ ꓠꓬꓲ ꓟꓽ ꓙꓳ꓿ ꓪꓴ-ꓢ ꓔꓯ ꓣꓱꓽ ꓙˍ ꓟ ꓮ ꓕꓯ ꓥ ꓟꓲ ꓮ ꓣꓳ ꓣꓱꓽ ꓙ ꓟꓬꓽ ꓜꓲ ꓡꓰꓳ ꓪꓴ-ꓢꓺꓳ ꓠꓴ ꓖꓶ ꓐꓳ ꓫꓴ ꓐ ꓐꓯ ꓓꓴ ꓟꓽ ꓙꓳ꓿ ꓮ ꓕꓯ ꓥ ꓟꓲ ꓕꓲ ꓞꓲꓼ ꓕꓲ ꓑ ꓕꓲ ꓞꓲꓼ ꓕꓲ ꓑ ꓣꓳ ꓔꓯ ꓚꓰꓼ ꓔ ꓟ ꓠꓽ ꓠꓲ ꓬꓲ ꓔꓯ ꓫꓱꓸ ꓖꓶ ꓡ ꓠꓹ ꓟ ꓬꓲ ꓐꓱ ꓶ ꓚꓰꓼ ꓔ ꓥ꓿ ꓫꓱꓸ ꓖꓶ ꓪꓴꓸ ꓓꓵ ꓕꓵꓼ ꓟꓬꓱ ꓓꓳꓽ ꓖꓶ ꓓꓳꓹ ꓟꓴ ꓐꓯˍ ꓟ ꓠꓬ ꓮ ꓕꓯ ꓡꓰ ꓪꓴ-ꓢ ꓔꓯ ꓓꓰ ꓓꓳꓹ ꓟꓴ ꓠꓬꓹ ꓓꓴ ꓟ ꓓꓰ ꓳꓸ ꓟ ꓠꓬ ꓢꓴ ꓠꓬꓲ ꓟꓽ ꓙꓳ꓾ ꓪꓴꓻ ꓠꓬꓲ ꓟꓽ ꓙꓳ꓾ ꓪꓴꓽ ꓓꓰ ꓠꓬꓲ ꓟꓽ ꓙꓳˍ ꓟ ꓕꓲ ꓫꓵꓽ ꓟ ꓥ ꓪ꓿ ꓕꓱ ꓟ ꓡꓰ ꓟꓽ ꓞꓲ 1 ꓘꓳ-ꓡꓱ-ꓕꓴ ꓔꓳ 13 ꓕꓱ 8 ꓝꓲꓸ ꓗꓪ ꓠꓵꓻ ꓠꓲꓹ ꓠꓵꓻ ꓠꓲꓹ ꓕꓱ ꓟ ꓪꓴꓽ ꓓꓰ ꓠꓬꓲ ꓟꓽ ꓙꓳ꓿ ꓪꓴꓽ ꓠꓽ ꓬꓲ ꓠꓬꓲ ꓟꓽ ꓙꓳ꓿ ꓮ ꓒꓵꓽ ꓕꓲ ꓢꓶꓽ ꓠꓯꓹ ꓪꓴꓽ ꓡ ꓕꓯ ꓓꓻ ꓠꓽ ꓬꓳ ꓐꓯˍ ꓟ ꓙꓳˍ ꓥ꓿ ꓠꓵꓻ ꓠꓲꓹ ꓕꓱ ꓟ ꓪꓴꓽ ꓠꓽ ꓬꓲ ꓠꓬꓲ ꓟꓽ ꓙꓳ꓿ ꓕꓲ ꓞꓲꓼ ꓕꓲ ꓑ ꓢꓷꓸ ꓠꓲꓹ ꓣꓱꓽ ꓟꓽ ꓬꓯꓼ ꓥꓳꓽ ꓫꓵꓽ ꓥꓳꓽ ꓙꓲꓽ ꓠꓽ ꓡꓰˍ ꓥꓳ꓾ ꓟꓷꓽ ꓠꓷꓹ ꓝꓸ ꓟ ꓖꓴ ꓡꓰˍ ꓥꓳ꓾ ꓙꓵꓻ ꓠꓲꓹ ꓖꓴ ꓡꓰˍ ꓥꓳ꓿ ꓖꓳ ꓡꓱ ꓥ ꓟꓲ ꓠꓵꓻ ꓠꓲꓹ ꓠꓽ ꓮ ꓕꓯ ꓡꓰ ꓮ ꓕꓯ ꓡꓰ ꓕꓱ ꓡꓱ ꓝꓸ ꓖꓰ ꓟ ꓓꓰꓽ ꓥ ꓪ꓿ ꓬꓲ ꓤ ꓠꓬꓲ ꓤ ꓐꓴ ꓟꓴꓽ ꓗꓪ ꓕꓯꓽ ꓢꓲ ꓗꓪ ꓛꓲ ꓕꓯ ꓡꓳꓹ ꓠꓬꓲ ꓟꓽ ꓙꓳˍ ꓟ ꓪꓴꓽ ꓓꓰ ꓠꓬꓲ ꓟꓽ ꓙꓳˍ ꓟ ꓠꓬ ꓪꓴ-ꓢ ꓔꓯ ꓫꓱꓸ ꓖꓶˍ ꓟ ꓠꓲꓹ ꓠꓵ ꓡꓯꓽ ꓘꓳˍ ꓟ ꓠꓵ ꓠꓲꓹ ꓕꓱ ꓟ ꓠꓬ ꓠꓴ ꓔꓯ ꓥ ꓙꓲ ꓙꓲ ꓠꓲꓹ ꓠꓵ ꓦꓳ ꓫꓬ ꓠꓲ ꓠꓴ ꓖꓶ ꓡꓳꓼ ꓡꓰꓳ ꓐ ꓐꓯ ꓓꓴ ꓟꓽ ꓙꓳ꓿ ꓮ ꓕꓯ ꓠꓲꓹ ꓠꓲꓹ ꓠꓵ꓾ ꓮ ꓕꓯ ꓠꓲꓹ ꓠꓲꓹ ꓠꓵ ꓟꓽ ꓓꓰꓽ ꓥ ꓪ꓿ ꓳꓸ ꓟ ꓓꓯꓽ ꓢꓲ ꓗꓪ ꓝꓮꓲ ꓕꓲ ꓘꓶꓽ ꓟ ꓠꓽ ꓠꓲ ꓙ ꓣꓳꓽˍ ꓟ ꓣꓳ ꓠꓬ ꓣꓳ ꓔꓯ ꓠꓬ ꓪꓴ-ꓢ ꓡꓰ ꓬꓲ ꓒꓬꓱꓽ ꓔꓯ ꓔꓯ ꓢꓲ ꓚꓰꓼ ꓔ ꓟ ꓑꓶꓸ ꓓꓴ ꓣꓳ ꓠꓽ ꓚꓰꓼ ꓢꓴ ꓟꓲꓽ ꓙꓬ ꓗꓪ ꓮ ꓕꓯ ꓡꓰ ꓙ ꓣꓳ ꓛꓲ꓾ ꓮ ꓕꓯ ꓡꓰ ꓫꓸ ꓟꓴ ꓛꓲ꓿ ꓮ ꓡꓲꓳ ꓐꓯ ꓠꓬ ꓢꓲ ꓒꓽ ꓬꓰ-ꓢꓴ ꓪꓴ-ꓢ ꓕꓱ ꓟ ꓟꓲꓽ ꓙꓬ ꓗꓪ ꓣꓳ ꓘꓶꓽ ꓘꓹ ꓓꓴ ꓠꓬ ꓪꓴꓸ ꓞꓱꓹ ꓑꓶꓸ ꓕꓲ ꓑꓶꓸ ꓡꓰ ꓙꓳ ꓟꓽ ꓠ꓿ ꓮꓸ ꓫꓵ ꓪꓴꓸ ꓠꓬꓲ ꓥ ꓡ꓿ ꓠꓴ ꓔꓯ ꓠꓱꓸ ꓦꓱꓽ ꓚꓰꓼ ꓡꓰ ꓥ ꓠꓲ ꓚꓰꓼ꓾ ꓢꓯꓼ ꓟꓵ ꓧꓳꓽ ꓡꓰ ꓥ ꓠꓲ ꓧꓳꓽ꓿ ꓖꓳ ꓟ ꓕꓯꓽ ꓢꓲ ꓗꓪ ꓠꓽ ꓠꓴ ꓑꓴꓽ ꓗꓰꓽ ꓢꓲ ꓢ-ꓓꓯ ꓐꓯ ꓘꓶꓽ ꓠ ꓠꓹ ꓙꓰ꓾ ꓘꓶꓽ ꓘꓹ ꓢꓲ ꓢ-ꓓꓯ ꓐꓯ ꓘꓶꓽ ꓠ ꓠꓹ ꓙꓰ꓿ ꓥꓪ ꓜꓽ ꓕꓲ ꓬꓰ-ꓢꓴ ꓡꓯꓼ ꓐꓳ ꓔꓶꓸ ꓓꓴ ꓗꓪ ꓫꓸ ꓙꓵ ꓜꓲꓽ ꓡꓰ ꓥꓪ ꓜꓲꓽ꓿ ꓠꓴ ꓪꓽ ꓜꓴ ꓟ ꓓꓻ ꓢꓲ ꓠꓲ ꓟꓴꓽ ꓗꓪ ꓛꓲ ꓡ ꓚꓵ ꓫꓬꓹ ꓥ꓿ ꓮ ꓡꓲ ꓥ ꓟꓲ ꓥꓪ ꓑꓶꓸ ꓓꓴ ꓥꓳ ꓐꓯˍ ꓟ ꓬꓰ-ꓢꓴ ꓪꓴꓸ ꓠꓬꓲ꓾ ꓬꓰ-ꓢꓴ ꓫꓵꓽ ꓓꓳ ꓪꓴꓸ ꓠꓬꓲ꓾ ꓬꓰ-ꓢꓴ ꓢꓯꓼ ꓟꓬ ꓖꓶ ꓗꓷ ꓪꓴꓸ ꓠꓬꓲ ꓣꓳ ꓟꓴꓽ ꓗꓪ ꓛꓲ ꓥ꓿ ꓬꓰ-ꓢꓴ ꓑꓶꓸ ꓓꓴ ꓡꓰ ꓥ꓿ ꓖꓳ ꓡꓱ ꓥ ꓟ ꓑꓶꓸ ꓓꓴ ꓣꓳ ꓟꓴꓽ ꓗꓪ ꓛꓲ ꓕꓽ ꓕꓲ ꓞꓲꓼ ꓕꓲ ꓑ ꓟ ꓗꓪ ꓛꓲ ꓕꓽ ꓥ ꓜꓽ ꓘꓹ ꓠꓲ ꓥ ꓛꓳ ꓗꓴꓸ ꓠꓲ ꓥꓪ ꓠꓲꓹ ꓟ ꓡꓶꓸ ꓗꓴꓸ ꓠꓲ ꓕꓲ ꓘꓶꓽ ꓡꓰ ꓐꓯ ꓓꓴ ꓟ ꓙꓳ꓿ ꓬꓰ-ꓢꓴ ꓠꓵꓻ ꓠꓲꓹ ꓪꓴꓸ ꓠꓬꓲ꓾ ꓬꓰ-ꓢꓴ ꓢꓯꓼ ꓟꓬ ꓪꓴꓸ ꓠꓬꓲ꓾ ꓬꓰ-ꓢꓴ ꓫꓵꓽ ꓓꓳ ꓪꓴꓸ ꓠꓬꓲ꓿ ꓮ ꓠꓬꓲ ꓣꓳ ꓠꓽ ꓮ ꓕꓯ ꓥ ꓟꓲ ꓪꓴ-ꓢ ꓟꓲꓽ ꓙꓬ ꓗꓪ ꓠꓽ ꓬ-ꓗꓴ ꓡꓲ ꓕꓱ ꓛꓳꓼ ꓞꓲ ꓗꓪ ꓐꓯˍ ꓟ ꓡꓰ ꓐꓰ ꓙ ꓣꓳ꓾ ꓙ ꓣꓳ꓿ ꓣꓳ ꓔꓯ ꓬꓲ ꓠꓲ ꓚꓰꓼ ꓔ ꓥ꓾ ꓬꓲ ꓠꓽ ꓣꓳ ꓔꓯ ꓚꓰꓼ ꓢꓴ ꓥ꓾ ꓣꓳ ꓠꓽ ꓚꓰꓼ ꓫꓵꓽ ꓥ꓾ ꓚꓰꓼ ꓫꓵꓽ ꓔꓯ ꓠꓴ ꓬꓲ ꓒ ꓕꓲ ꓗꓪ ꓛꓵꓽ ꓔꓴ ꓩꓴ ꓡ ꓕꓽ ꓪ ꓔꓲ ꓙꓵꓽ ꓠꓬꓲꓸ ꓕꓲ ꓗꓪ ꓠꓬꓲꓸ ꓠꓸ ꓠꓹ ꓟ ꓛꓵꓽ ꓔꓴ ꓩꓴ ꓡ ꓕꓽ ꓮꓽ ꓘꓶꓸ ꓠꓽ ꓘꓶꓸ ꓙ ꓣꓳ ꓠ ꓔ꓿ ꓬꓲ ꓟꓯꓸ ꓡꓰ ꓟ ꓛꓵꓽ ꓔꓴ ꓩꓴ ꓡ ꓕꓽ ꓮꓽ ꓘꓶꓸ ꓙ ꓣꓳ ꓠ ꓔ ꓟ꓿ ꓙ ꓣꓳˍ ꓟ ꓟꓲ ꓐꓳ ꓡꓰ ꓠꓬꓲ ꓟꓽ ꓙꓳ꓾ ꓪꓴꓽ ꓓꓰ ꓡꓰ ꓠꓬꓲ ꓟꓽ ꓙꓳ꓿ ꓖꓳ ꓡꓱ ꓠꓬꓲ ꓪꓴꓸ ꓟ ꓠꓬ ꓕꓲ ꓞꓲꓼ ꓕꓲ ꓑ ꓟ ꓠꓯꓸꓼ ꓗꓪ ꓠꓽ ꓠꓲ ꓖꓳ ꓡꓱ ꓥ ꓪ꓿ ꓖꓳ ꓡꓱ ꓥ ꓪ ꓑꓶꓸ ꓓꓴ ꓪꓴ-ꓢ ꓤ ꓠꓱ ꓐ ꓡꓲ ꓕꓲ ꓣꓳ ꓥ ꓟꓲ ꓣꓳ ꓧꓪꓸ ꓛꓲ ꓢꓲ ꓠꓲ ꓣꓳ ꓠꓬ ꓟꓲ ꓠꓯ ꓗꓪ ꓢꓯꓸ ꓔꓯ ꓕꓯ ꓧꓪꓽ ꓗꓪ ꓪꓴꓽ ꓡ ꓠꓹ ꓟ ꓠꓬ ꓚꓲ ꓛꓬ ꓜꓽ ꓖꓴ ꓜꓽ ꓟꓶ ꓥ ꓠꓬ ꓚꓲ ꓛꓬ ꓕꓲ ꓦꓲ ꓡ ꓞꓳ ꓐꓰ ꓕꓲ ꓠꓲꓹ ꓕꓲ ꓪꓺꓼ ꓪꓴ-ꓢ ꓔꓯ ꓪꓽ ꓡꓯꓽ ꓘꓳ ꓢꓲ ꓪꓽ ꓘꓳ ꓶꓻ ꓓꓰꓽˍ ꓟ ꓐꓰ ꓤ ꓠꓱ ꓞꓳ ꓟꓳꓽ ꓠ ꓡꓳꓹ ꓡꓯꓽ ꓘꓳˍ ꓟ ꓐꓰ ꓥ ꓠꓬ ꓫꓵꓽ ꓕꓲ ꓧꓪ ꓕꓲ ꓢꓴ ꓗꓳꓸ ꓡꓳ ꓗꓪ ꓣꓱꓽ ꓙ ꓟꓳ ꓙ ꓡꓯꓽ ꓘꓳˍ ꓟ ꓕꓱ ꓡꓱ ꓐꓰ ꓪꓴꓽ ꓝꓸ ꓙꓰ꓿ ꓚꓲ ꓛꓬ ꓗꓪ ꓐꓰ ꓪꓴꓽ ꓝꓸ ꓙꓰ꓿ ꓦ ꓥ ꓟꓲ ꓚꓲ ꓛꓬ ꓗꓪ ꓐꓰ ꓕꓱ ꓡꓱ ꓪꓴꓽ ꓝꓸ ꓙꓰ ꓕꓯ ꓠꓬ ꓮ ꓡꓲ ꓥ ꓟꓲ ꓢꓯꓼ ꓙꓳˍ ꓟ ꓪꓴ-ꓢ ꓤ ꓠꓱ ꓒꓬꓱꓼ ꓡꓺꓳ꓿ ꓠꓲꓹ ꓘꓪ ꓫꓵˍ ꓟ ꓪꓴ-ꓢ ꓤ ꓠꓱ ꓒꓬꓱꓼ ꓡ ꓓꓻ ꓥ꓿ ꓖꓳ ꓕꓯ ꓠꓬ ꓟꓲ ꓠꓯ ꓔꓬ ꓡꓰ ꓠꓲ ꓠꓲꓹ ꓘꓪ ꓫꓵ ꓥ꓿ ꓟꓲ ꓠꓯ ꓖꓶ ꓜꓽ ꓢ ꓔꓬ ꓢ ꓗꓹ ꓛꓲ ꓛꓲ ꓠꓲꓹ ꓢ ꓢ ꓔꓬ ꓕꓯ ꓠꓲꓹ ꓘꓪ ꓫꓵˍ ꓥꓳ ꓡꓯ ꓥ꓿ ꓟꓴꓽ ꓗꓪ ꓛꓲˍ ꓟꓲ ꓟꓴꓽ ꓗꓪˍ ꓟꓲ ꓞꓳ ꓡꓰ ꓓꓴ ꓟꓽ ꓙꓳ꓿ ꓦ ꓗꓪˍ ꓟꓲ ꓪꓴꓽ ꓡ꓾ ꓧꓪꓽ ꓗꓪˍ ꓟꓲ ꓪꓴꓽ ꓡ꓿ ꓣꓳ ꓠꓬ ꓕꓱ ꓡꓱ ꓐꓰ ꓦ ꓗꓪ ꓧꓪꓽ ꓗꓪ ꓪꓴꓽ ꓡ ꓢꓴ ꓣꓳ ꓬꓰ ꓡꓯ꓿ ꓕꓱ ꓟ ꓠꓽ ꓠꓲ ꓪꓴ-ꓢ ꓬꓲ ꓪꓲ ꓕꓲ ꓟ ꓬꓲ ꓙꓲ ꓒꓲꓼ ꓟ ꓬꓲ ꓠꓲꓹ ꓟ ꓠꓯ ꓕꓱ ꓡꓱ ꓐꓰ ꓕꓲ ꓞꓳ ꓗꓸ ꓠꓯꓸ ꓕꓲ ꓞꓳ ꓕꓳ ꓪ ꓡꓰ ꓕꓯ ꓢꓲ ꓠꓲ ꓪꓴꓽ ꓡ ꓓꓻ ꓥ꓿ ꓟꓽ ꓥ ꓕꓯ ꓠꓲ ꓕꓲ ꓗꓪ ꓬꓲ ꓚꓰ ꓟ ꓙꓲ ꓙꓲ ꓟꓽ ꓕꓶꓻ ꓥ ꓣꓳ ꓠꓬ ꓬꓲ ꓛꓬ ꓠꓬ ꓣꓳ ꓠꓲ ꓐꓶꓽ ꓡꓶꓽ ꓤ ꓐꓶꓽ ꓡꓶꓽ ꓩꓴ ꓔꓬ ꓥ ꓟꓲ ꓕꓲ ꓗꓪ ꓬꓲ ꓚꓰ ꓟ ꓐꓶꓽ ꓟ ꓩꓴ ꓟ ꓤꓹ ꓕꓽ ꓬꓲ ꓛꓬ ꓟ ꓪꓰ ꓡꓲ ꓗꓹ ꓤ ꓖꓽ ꓞꓳ ꓡꓰ ꓡꓽ ꓪ ꓫꓵꓽ ꓥ ꓪ꓿ ꓪꓴꓽ ꓠꓬꓹ ꓫꓵꓽ ꓗꓪ ꓥ ꓟꓲ ꓬꓲ ꓪꓴꓽ ꓝꓲ ꓬꓲ ꓪꓴꓽ ꓙꓶ ꓠꓯꓸꓼ ꓗꓪ ꓮꓽ ꓙ ꓕꓲ ꓡꓰ ꓬꓲ ꓚꓰ ꓟ ꓙꓲ ꓙꓲ ꓕꓳ ꓥ ꓢꓲ ꓕꓲ ꓡꓰ ꓕꓳ ꓖꓰ ꓠꓹ ꓟ ꓐꓱ ꓣꓳ ꓕꓱ ꓡꓱ ꓙꓽ ꓖꓶ ꓧꓪꓸ ꓛꓲ ꓓꓴ ꓬꓲ ꓡꓯ꓿ ꓪꓴꓸ ꓠꓬꓲ ꓕꓱ ꓡꓱ ꓐ ꓡ ꓠꓹ ꓟ ꓠꓬ ꓚꓲ ꓛꓬ ꓢꓯꓼ ꓪꓽ ꓗꓪ ꓐꓰ ꓟꓲ ꓟꓽ ꓐ ꓡ꓿ ꓪꓴ-ꓢ ꓔꓯ ꓟꓲ ꓪꓽ ꓘꓴ ꓐꓹ ꓐ ꓪꓴ-ꓢꓺꓳ꓾ ꓥꓪ ꓠꓴꓽ ꓕꓱ ꓡꓱ ꓬꓰ ꓠꓲꓹ ꓫꓵˍ ꓥ꓾ ꓠꓴ ꓥꓪ ꓠꓴꓽ ꓔꓯ ꓢꓯꓼ ꓪꓽ ꓧꓳꓽ ꓖꓶ ꓡꓯ꓿ ꓪꓴ-ꓢ ꓢꓯꓼ ꓔ ꓙ ꓡ ꓝꓲ ꓠꓴ ꓚꓲ ꓛꓬ ꓟꓲ ꓢꓯꓼ ꓐ ꓢꓯꓼ ꓢꓯꓼ ꓕꓵꓼ ꓐ ꓡ꓾ ꓠꓴ ꓡꓰ ꓢꓯꓼ ꓕꓵꓼ꓾ ꓪꓴ-ꓢ ꓡꓰ ꓢꓯꓼ ꓕꓵꓼ ꓢꓲ ꓕꓱ ꓡꓱ ꓐꓰ ꓕꓲ ꓛꓳꓺꓼ ꓪꓴ-ꓢ ꓐꓰ ꓣꓳ ꓕꓲ ꓛꓳꓺꓼ ꓬꓰ ꓕꓽ ꓠꓽ ꓠꓲ ꓮꓸ ꓫꓵ ꓗꓪˍ ꓟꓲ ꓕꓴ ꓖꓰ ꓓꓴ ꓟꓽ ꓓꓰꓽ ꓥꓳ꓾ ꓓꓯ ꓖꓰ ꓓꓴ ꓟꓽ ꓓꓰꓽ ꓥꓳ꓿ ꓖꓳ ꓡꓱ ꓠꓬꓲ ꓣꓳ ꓞꓳ ꓡꓯꓸ ꓪꓽ ꓡꓯꓸ ꓐꓴˍ ꓡꓰ ꓕꓲ ꓪꓽ ꓥ ꓟꓲ ꓕꓱ ꓡꓱ ꓓꓯ ꓖꓰ ꓚꓱꓹ ꓒꓬꓱꓼ ꓡ ꓠꓹ ꓟ ꓪꓴ-ꓢ ꓔꓯ ꓡꓯꓼ ꓙꓱ ꓢꓲ ꓠꓲ ꓬꓲ ꓡꓯ ꓐꓯ ꓢꓲ ꓠꓲ ꓠꓬꓲꓸ ꓟꓲ ꓟꓳꓼ ꓡꓳ ꓙꓵꓹ ꓗꓪ ꓪꓴ-ꓢ ꓐꓯ ꓘꓶꓽ ꓗꓪ ꓐꓰ ꓪꓴꓽ ꓓꓯ ꓖꓰ ꓠꓹ ꓟ ꓔꓯ ꓢꓲ ꓢꓯꓼ ꓖꓶ ꓡꓯꓽ ꓘꓳˍ ꓟ ꓕꓱ ꓗꓪ ꓛꓲ ꓥ ꓪ꓿